ꓮꓽ ꓙꓵ ꓢꓴ ꓔꓯ ꓧꓪꓸ ꓧꓪ꓿ ꓢ ꓦ ꓟ ꓔꓲ ꓫꓵ ꓗꓪ ꓕꓱ ꓡꓱ ꓛꓲ ꓬꓰ ꓕꓯ ꓪꓴ-ꓢ ꓐꓯ ꓘꓶ ꓗꓪ ꓐꓰ ꓙꓻ ꓡꓯꓽ ꓘꓳ ꓠꓹ ꓟ ꓬꓲ ꓙꓵꓻ ꓟꓶ ꓠꓬꓲ ꓪꓴ-ꓢ ꓔꓯ ꓗꓷ ꓫꓸ ꓟꓳ꓿ ꓬꓲ ꓙꓵꓻ ꓐꓱ ꓖꓶ ꓢꓴ ꓔꓯ ꓥ ꓟꓲ ꓮꓽ ꓘꓶ ꓫꓸ ꓟꓳ ꓟꓳ꓿ ꓠꓬꓲ ꓟꓲ ꓠꓴ ꓪꓽ ꓔꓯ ꓕꓲ ꓘꓶꓽ ꓠ ꓠꓬꓲ ꓠꓲ ꓫꓸ ꓠꓴ ꓚꓲ ꓛꓬ ꓗꓳ ꓓꓵꓽ ꓠꓬ ꓙꓵꓻ ꓠꓲꓹ ꓙꓳ ꓢꓴ ꓕꓲ ꓣꓳ ꓥ ꓡꓳ ꓐꓰ ꓓꓴꓽ ꓙ ꓡ꓿ ꓥ ꓠꓬ ꓥꓪ ꓠꓬ ꓙꓵꓻ ꓠꓲꓹ ꓢꓯꓼ ꓐꓽ ꓓꓴꓽ ꓙ ꓬꓲ ꓙꓵꓻ ꓠꓲꓹ ꓙꓳ ꓬꓲ꓿ ꓕꓱ ꓟ ꓠꓬ ꓣꓳ ꓕꓲ ꓣꓳ ꓡꓰ ꓕꓲ ꓣꓳ ꓚꓲ ꓛꓬ ꓔꓯ ꓠ ꓠꓬꓲ ꓠ ꓔ ꓟ ꓠꓬ ꓒꓳꓹ ꓖꓶ ꓒꓳꓹ ꓖꓶ ꓟ ꓠ ꓠ ꓣꓳ ꓔꓳ ꓫꓵ ꓕꓲ ꓘꓶꓽ ꓕꓲ ꓡꓰ ꓔ ꓥ꓿ ꓮꓸ ꓫꓵ ꓑꓶꓸ ꓓꓴ ꓐꓯ ꓠꓬ ꓙꓵꓻ ꓠꓲꓹ ꓠꓽ ꓠꓲ ꓙꓳ ꓙꓳ ꓠ ꓔ꓿ ꓳ ꓡꓱ ꓖꓶ ꓜꓲꓽ ꓜꓲꓽ ꓕꓲ ꓑꓹ ꓟ ꓗꓪ ꓙꓳ ꓥ ꓢꓶ ꓟꓳꓻ ꓓꓳ ꓟ ꓫꓵꓸ ꓔꓬ ꓕꓯ ꓬꓲ ꓟꓲꓽ ꓦꓲ ꓟꓽ ꓙꓵꓽ ꓐꓲ ꓓꓳ ꓬꓲ ꓢꓲ ꓠꓲ ꓙꓳ ꓗꓲ ꓘꓶꓽ ꓗꓲ ꓘꓶꓽ ꓗꓷ ꓕꓽ ꓕꓲ ꓑꓹ ꓠꓽ ꓢꓲ ꓠꓲ ꓛꓲ ꓒꓯꓹ ꓟ ꓑ ꓠ ꓔ ꓐꓷ ꓢꓷ ꓡꓰ ꓪ꓿ ꓪꓴꓸ ꓕꓲ ꓑꓹ ꓠꓬ ꓬꓲ ꓛꓲ ꓪꓴꓽ ꓟ ꓑ ꓓꓴ ꓟ ꓬꓲ ꓙꓲ ꓛꓲ ꓢꓲ ꓠꓲ ꓠꓬꓲ ꓠꓹ ꓕꓽ ꓠꓲ ꓪꓴꓸ ꓕꓱ ꓮꓽ ꓟꓲ ꓫꓵ ꓟꓲ ꓣꓴ ꓞꓰꓻ ꓗꓷ ꓓꓴ ꓟ ꓟꓽ ꓗꓷ ꓡ ꓦ ꓟ ꓑꓶꓸ ꓓꓴ ꓬꓲ ꓮ ꓡꓲ ꓟ ꓟꓽ ꓙꓳ ꓡꓳ ꓪ꓿ ꓜꓲꓽ ꓜꓲꓽ ꓕꓲ ꓑꓹ ꓟ ꓟꓽ ꓙꓳ ꓡꓳ ꓕꓯ ꓣꓳ ꓐꓱ ꓠꓬ ꓪꓴꓸ ꓕꓱ ꓛꓰꓻ ꓓꓴ ꓗꓷ ꓡꓰ ꓥ꓿ ꓥꓪ ꓣꓳ ꓙꓲ ꓔꓯ ꓔꓱꓹ ꓠꓬꓲ ꓝꓲ ꓠꓲꓹ ꓫꓵ ꓟ ꓠꓬ ꓬꓲ ꓪꓴꓸ ꓕꓲ ꓟ ꓟꓸ ꓟꓲ ꓠꓬ ꓦꓲ-ꓐꓱ-ꓣꓴ ꓕꓳ ꓶ 9 ꓕꓱ 11 ꓕꓱ 6 ꓝꓲ ꓗꓪ ꓕꓲ ꓡꓰ ꓐꓯ꓾ 11 ꓕꓱ 6 ꓝꓲ ꓗꓪ ꓕꓲ ꓡꓰ ꓐꓯ꓾ ꓙꓵꓻ ꓠꓲꓹ ꓟꓽ ꓙꓳ ꓙꓳ ꓪꓴ-ꓢ ꓔꓯ ꓠꓲꓹ ꓒꓴ ꓡꓰ ꓝꓲ ꓟꓽ ꓐ ꓡ꓿ ꓮ ꓡꓲꓳ ꓐꓯ ꓠꓬ ꓪꓴ-ꓢ ꓔꓯ ꓕꓲ ꓡ ꓢꓴ ꓠꓬ ꓪꓴ-ꓢ ꓙꓳ ꓔꓬ ꓟ ꓐꓰ ꓬꓲ ꓔꓯ ꓧꓪ ꓢꓴ ꓔꓯ ꓡꓯꓼ ꓫꓴ ꓖꓶ ꓢꓴ ꓥ ꓟ ꓙꓵꓻ ꓠ ꓗꓹ ꓡꓳ꓿ ꓪꓴ-ꓢ ꓙꓳ ꓓꓴ ꓟ ꓔꓯ ꓙꓵꓻ ꓠ ꓔ꓿ ꓠꓬꓲ ꓟ ꓕꓲ ꓟ ꓠꓽ ꓠꓲ ꓪꓴ-ꓢ ꓔꓯ ꓧꓪ ꓡ ꓢꓴ ꓬꓲ ꓔꓯ ꓕꓲ ꓡ ꓢꓴ ꓔꓯ ꓬꓲ ꓠꓬ ꓡꓯꓼ ꓫꓴ ꓖꓶ ꓢꓴ ꓥ ꓟ ꓣꓳ ꓙꓵꓻ ꓠ ꓗꓹ ꓕꓱ ꓡꓰ ꓐꓯ꓿ ꓪꓴꓸ ꓡꓰ ꓐꓯ ꓬꓲ ꓓꓽ ꓟ ꓠꓬ ꓙꓵꓻ ꓠꓲꓹ ꓟꓽ ꓙꓳ ꓠꓬ ꓪꓴ-ꓢ ꓔꓯ ꓠꓲꓹ ꓒꓴ ꓡꓰ ꓝꓲ ꓟꓽ ꓐ ꓡ꓿ ꓪꓽ ꓘꓴ ꓥ ꓟꓲ ꓕꓱ ꓡꓱ ꓥꓳ꓿ ꓢꓲ ꓒꓽ ꓬꓰ-ꓢꓴ ꓖꓼ ꓙꓰ ꓗꓪ ꓞꓳ ꓤ ꓧꓪ ꓡ ꓕꓯ ꓙꓵꓻ ꓠꓲꓹ ꓙꓳ ꓢꓴ ꓕꓲ ꓐꓱ꓾ ꓙꓵꓻ ꓠꓲꓹ ꓟꓽ ꓙꓳ ꓢꓴ ꓖꓶ ꓔꓳꓹ ꓜꓳꓽ꓿ ꓖꓳ ꓡꓱ ꓠꓬꓲ ꓠꓬꓲꓸ ꓟꓲ ꓟꓸ ꓟꓲ ꓕꓱ ꓗꓪ ꓕꓲ ꓟ ꓙ ꓡꓯꓽ ꓘꓳ ꓠꓲꓹ ꓫꓵˍ ꓟ ꓠꓬ ꓥꓪ ꓐꓯ ꓠꓬ ꓣꓳ ꓮꓽ ꓙꓵ ꓢꓴ ꓠꓬ ꓙꓵꓻ ꓠꓲꓹ ꓙꓳˍ ꓥ꓿ ꓕꓲ ꓠꓬꓲ ꓠꓯꓸꓼ ꓗꓪ ꓬꓲ ꓞꓲ ꓧꓪꓸ ꓬꓲ ꓦꓬꓼ ꓧꓪꓸ ꓡꓰ ꓔꓳꓹ ꓜꓳꓽˍ ꓡꓰ ꓟꓽ ꓢꓷ꓿ ꓠꓴ ꓢꓯꓼ ꓗꓷ ꓟ ꓟꓳ-ꓔꓳ-ꓢꓯꓼ ꓟ ꓗꓪ ꓗꓸ ꓗꓷ ꓕꓽ ꓓꓳ ꓡ ꓥ ꓐꓯ ꓓ ꓠꓴ ꓡꓰ ꓢꓲ ꓢꓷꓸˍ ꓐꓯꓳ ꓫꓵ꓿ ꓙꓵꓻ ꓠꓲꓹ ꓗꓪ ꓚꓳꓸ ꓠꓲ ꓬꓲ ꓐꓯ-ꓔꓷ-ꓣꓲ ꓟ ꓟꓽ ꓫꓵꓻ ꓢꓲꓽ ꓐꓯ ꓢꓲ ꓠꓴ ꓕꓱ ꓡꓰ ꓗꓸ ꓢꓲ ꓠꓲ ꓒꓴ ꓠꓬꓲꓸ ꓫꓵꓽ ꓥꓳ꓿ ꓠꓴ ꓦꓳ-ꓕꓯ ꓕꓲ ꓟ ꓗꓪ ꓖꓰ ꓖꓶ ꓬꓲ ꓪꓽ ꓮꓽ ꓟ ꓡꓲ-ꓩ ꓟ ꓗꓪ ꓙꓰ ꓕꓽ ꓗꓸ ꓘꓶꓽ ꓟ ꓠꓽ ꓒꓴ ꓡ ꓪ꓿ ꓪꓴꓸ ꓡꓰ ꓖꓶ ꓘꓶꓽ ꓗꓪ ꓜꓶꓽ ꓬꓲ ꓕꓽ ꓠꓬꓲ ꓓꓯ ꓡ ꓟꓽ ꓓꓯ ꓡ ꓠꓴ ꓟꓽ ꓢꓷꓸ꓿ ꓪꓴꓸ ꓡꓰ ꓟꓲ ꓬꓲ ꓚꓰꓼ ꓢꓴ ꓬꓲ ꓫꓬꓹ ꓢꓴ ꓟ ꓠꓲ ꓕꓱ ꓡꓰ ꓫꓬꓹ ꓦꓴ ꓫꓬꓹ ꓠꓲ ꓐꓯ ꓢꓲ ꓢꓴ ꓔꓯ ꓪꓽ ꓪꓴꓽ ꓘꓴˍ ꓟ ꓢꓴ ꓠꓲ ꓬꓰ ꓓꓴ ꓟ ꓠꓴ ꓙꓵꓻ ꓢꓲ ꓠꓲ ꓖꓳ ꓟ ꓔꓯ ꓠꓬꓲꓸ ꓕꓯ ꓙꓳ ꓠꓬꓲꓽ ꓝꓸ ꓢ ꓝꓸ ꓡꓲ ꓝꓸ ꓗꓪ ꓓꓯ ꓛꓲ ꓪ꓿ ꓠꓯ ꓞꓲꓼ ꓦꓲ ꓗꓪ ꓖꓰ ꓪ꓿ ꓠꓯ ꓞꓲꓼ ꓢꓲ ꓒꓽ ꓠꓬ ꓠꓴ ꓔꓯ ꓠꓻ ꓫꓬꓹ ꓡ ꓓꓴ ꓟ ꓠꓴ ꓙꓵꓻ꓿ ꓖꓳ ꓡꓱ ꓟꓲ ꓮ ꓝꓮꓲ ꓟꓽ ꓥ ꓪ ꓫꓵꓽ ꓠꓯ ꓞꓲꓼ ꓖꓴ ꓡ ꓕꓽ ꓠꓴ ꓮ ꓡꓲ ꓬꓰ ꓐꓯ꓿ ꓫꓵꓻ ꓔꓬ ꓟꓽ ꓫꓵꓻ ꓡ ꓝꓲ ꓓꓳ ꓐꓯ ꓓꓴ ꓟ ꓬꓲ ꓖꓶ ꓥ ꓐꓱ ꓙꓵꓻ ꓫꓵꓽ ꓓꓵꓽ ꓙꓽ ꓔ ꓥ ꓐꓯ ꓢꓲ ꓠꓲ ꓠꓯ ꓞꓲꓼ ꓢꓲ ꓒꓽ ꓔꓯ ꓥ ꓟꓲ ꓣꓳ ꓦ ꓡꓱ ꓐꓳ ꓢꓲ ꓙꓵꓻ ꓠꓲꓹ ꓙꓳˍ ꓥ꓿ ꓕꓲ ꓧꓪꓹ ꓪ ꓠꓬ ꓙꓵꓻ ꓞꓳ ꓬꓰˍ ꓟ ꓙꓳˍ ꓜꓽ ꓠ ꓔ ꓟ ꓟꓽ ꓥ꓿ ꓠꓱꓸ ꓐꓯꓼ ꓕꓲ ꓣꓳ ꓔꓯ ꓖꓶ ꓠ ꓔ ꓓꓴ ꓟ ꓑ ꓬꓲ ꓮ ꓔꓲꓸ ꓜꓲꓽ ꓓ ꓢꓶꓽ ꓥ ꓠꓴ ꓧꓪꓸ ꓟꓽ ꓛꓵꓽ ꓛꓵꓽ ꓔ ꓓꓴꓽ ꓠꓬꓲˍ ꓟ ꓗꓪ ꓠꓴ ꓔꓯ ꓟꓽ ꓠ ꓠꓯ ꓞꓲꓼ ꓗꓸ ꓠ ꓔ ꓓꓴ ꓟ ꓗꓪ ꓢꓲꓽ ꓟ ꓟꓽ ꓔꓶ ꓔ ꓟꓲ ꓔꓶ ꓡ ꓝꓲ ꓐꓯ ꓢꓲ ꓠꓲ ꓠꓬꓲˍ ꓟ ꓗꓪ ꓔꓶ ꓠꓬꓲ ꓜꓲꓽ ꓢꓲ ꓔꓶ ꓫꓵꓽ ꓟ ꓖꓶ ꓠꓲ ꓠꓯ ꓞꓲꓼ ꓟ ꓮꓽ ꓡ ꓮꓽ ꓡ ꓑ ꓣꓳ ꓫꓵꓽ ꓖꓶ ꓙꓳˍ꓿ ꓧꓪ ꓒꓴ ꓟꓵꓽ ꓗꓪ ꓠꓯ ꓞꓲꓼ ꓢꓲ ꓒꓽ ꓡꓯꓼ ꓒꓯꓹ ꓗꓪ ꓐꓰ ꓕꓲ ꓘꓳꓼ ꓡꓰ ꓕꓲ ꓘꓳꓼ ꓗꓸ ꓞꓳ ꓡꓰ ꓟ ꓠꓯ ꓞꓲꓼ ꓖꓶ ꓞꓳ ꓡꓰ ꓟ ꓗꓪ ꓚꓳ ꓫꓵꓻ ꓢꓴ ꓮ ꓟꓶ ꓠꓽ ꓟꓽ ꓢꓷꓸ ꓧꓶꓸ ꓔꓯ ꓓꓽ ꓢ ꓢꓯꓹ ꓙꓳˍ ꓐꓯ ꓥ꓿ ꓕꓲ ꓘꓳꓼ ꓗꓪ ꓫꓵꓻ ꓢꓴ ꓮ ꓡꓲ ꓟ ꓡꓰ ꓜꓲ ꓞꓳ ꓟꓽ ꓑꓶꓸ꓿ ꓠꓯ ꓞꓲꓼ ꓢꓲ ꓒꓽ ꓠꓲ ꓖꓶ ꓜꓽ ꓞꓳ ꓬꓲ ꓢꓲ ꓠꓲ ꓫꓵꓻ ꓫꓵꓽ ꓥ ꓓꓴ ꓟ ꓖꓶ ꓬꓲ ꓪꓽ ꓖꓶ ꓟꓽ ꓣꓱꓸ ꓝꓸ꓿ ꓟꓽ ꓐꓯ ꓠꓯ ꓞꓲꓼ ꓢꓲ ꓒꓽ ꓔꓯ ꓚꓬꓹ ꓠꓯ ꓞꓲꓼ ꓦꓲ ꓪꓴ ꓔꓯ ꓚꓬꓹ ꓗꓷ ꓡꓰ ꓖꓴ ꓡꓯ ꓗꓷ꓿ ꓢꓴ ꓠꓲ ꓜꓲ ꓞꓳ ꓫꓵꓻ ꓢꓲ ꓠꓲ ꓖꓪ ꓑꓲꓸ ꓩꓴ ꓠ ꓗꓷ ꓡꓰ ꓫꓵꓽ ꓢ ꓢꓯꓹ ꓢꓪ ꓠꓬꓲ ꓥ꓿ ꓕꓲ ꓘꓳꓼ ꓠꓯꓸꓼ ꓗꓪ ꓫꓵꓻ ꓢꓴ ꓠꓬ 23 ꓢꓯꓹ ꓟꓽ ꓞꓲ ꓙꓳˍ꓿ ꓖꓳ ꓠꓬꓲ ꓕꓲ ꓒꓵꓽ ꓟ ꓠꓯ ꓞꓲꓼ ꓢꓲ ꓒꓽ ꓔꓯ ꓦ ꓡꓱ ꓟꓽ ꓐꓳ ꓢꓲ ꓜꓽ ꓠꓬꓲ ꓫꓵꓽ ꓟꓽ ꓥ꓿ ꓖꓳ ꓡꓱ ꓟꓲ ꓮꓽ ꓧꓪꓹ ꓠꓯꓸ ꓞꓲꓼ ꓢꓲ ꓒꓽ ꓥ ꓟꓲ ꓖ ꓟꓽ ꓙꓳ ꓢꓲ ꓠꓲ ꓔꓱꓹ ꓠꓬꓲ ꓟꓽ ꓪ ꓢꓲ ꓠꓲ ꓞꓲꓼ ꓦꓶꓽ ꓝꓲꓸ ꓠ ꓔ ꓓꓴ ꓟ ꓔꓯ ꓓꓻ ꓠꓯ ꓞꓲꓼ ꓟ ꓟꓽ ꓥ ꓢꓲ ꓠꓲ ꓦꓲ ꓛꓲ ꓧꓳꓹ ꓠꓯ ꓞꓲꓼ ꓟ ꓢꓲ ꓖꓶ ꓬꓲ ꓐꓶ ꓕꓱ ꓖꓪ ꓦꓲ ꓘꓴꓽ ꓗ ꓔꓷꓹ ꓟꓶ ꓟꓽ ꓑꓶ ꓟꓶ ꓮ ꓡꓲ ꓗ ꓬꓰ ꓢꓯꓸ ꓜꓽ ꓟꓽ ꓕꓽ ꓛꓲ ꓐꓯꓳ꓿ ꓜꓽ ꓟꓽ ꓕꓽ ꓟꓽ ꓢꓷꓸ ꓜꓽ ꓞꓳ ꓣꓳ ꓫꓵꓽ ꓥꓳ ꓡꓯ ꓗꓷ ꓕꓱ ꓟ ꓪꓴꓸ ꓡꓰ ꓖꓶ ꓙꓳ ꓠ ꓐꓶ ꓙꓵꓻ ꓠꓲ ꓙꓳˍ꓿ ꓖꓳ ꓡꓱ ꓥ ꓟꓲ ꓟꓲ ꓠꓯ ꓕꓲ ꓒꓳꓹ ꓗꓪ ꓠꓬ ꓙꓵꓻ ꓞꓳ ꓡꓰ ꓟ ꓖꓶ ꓙꓳ ꓠ ꓙꓱ ꓦꓲ ꓜꓶꓽ ꓥ ꓟꓲ ꓙꓱ ꓦꓲ ꓟ ꓠꓬꓲ ꓓꓯ ꓡ ꓟꓽ ꓓꓯ ꓡ ꓠꓴ ꓮ ꓡꓲ ꓢꓲ ꓢꓷꓸ ꓦꓬꓼ ꓙꓳ ꓙꓰ ꓞꓰꓻ ꓫꓵꓽ ꓡ ꓠꓴ ꓔꓱꓹ ꓠꓬ ꓥꓪ ꓙꓱ ꓦꓲ ꓟ ꓠꓽ ꓡ ꓟ ꓗꓪ ꓟꓬꓸ ꓗꓪ ꓥꓪ ꓕꓱ ꓡꓰ ꓮꓽ ꓗꓶꓸ ꓒꓲ ꓩꓴ ꓢꓲ ꓔꓱꓹ ꓠꓬꓲ ꓕꓱ ꓡꓰ ꓙꓱ ꓗꓳꓸ ꓬꓰ ꓟ ꓔꓱꓹ ꓠꓬꓲ ꓔꓬ ꓟ ꓫꓵꓽ ꓥ ꓐꓯ꓿ ꓕꓱ ꓟ ꓠꓬ ꓬꓲ ꓟꓶꓽ ꓗꓲꓸ ꓡꓳꓸ ꓡꓰ ꓣꓳ ꓫꓵꓽ ꓥ꓿ ꓬꓲ ꓓꓵꓽ ꓡꓯꓼ ꓕꓱ ꓡꓱ ꓬꓰ ꓫꓵꓽ ꓕꓲ ꓟ ꓬꓰ ꓟꓽ ꓟꓳꓸ꓿ ꓮꓸ ꓫꓵ ꓟ ꓠꓬꓲ ꓠꓬꓲ ꓬꓲ ꓟꓶꓽ ꓗꓲꓸ ꓡꓳꓸ ꓡꓰ ꓓꓴ ꓟ ꓠꓬꓲ ꓮꓽ ꓟ ꓔꓳ ꓡꓳ ꓔꓳ ꓛꓲ ꓢꓲ ꓕꓱ ꓡꓱ ꓔꓷꓹ ꓚꓳ ꓡꓰ ꓗꓹ ꓔ ꓙꓳ ꓐꓯ꓿ ꓕꓱ ꓟ ꓖꓶ ꓙꓵꓻ ꓠꓲꓹ ꓓꓽ ꓟ ꓙꓳ ꓟꓽ ꓥ ꓠꓬ ꓕꓲ ꓐꓱ ꓠꓬ ꓜꓶꓽ ꓟꓽ ꓑꓶꓸ ꓥ꓿ ꓙꓵꓻ ꓠꓲꓹ ꓙꓱ ꓫꓵꓸ ꓒ ꓕꓯ ꓖꓶ ꓙꓵꓻ ꓗꓴꓸ ꓠꓹ ꓔ꓾ ꓙꓱ ꓫꓸ ꓒ ꓕꓯ ꓖꓶ ꓠꓴ ꓙꓵꓻ ꓠꓹ ꓔ꓿ ꓪꓴꓸ ꓕꓽ ꓢꓲ ꓠꓲ ꓠꓴ ꓙꓱ ꓟ ꓗꓪ ꓔꓷꓹ ꓜꓶꓽ ꓢꓲ ꓠꓲ ꓜꓶꓽ ꓑꓶꓸ ꓪꓴꓽ ꓫꓵꓽ ꓥꓳ꓿ ꓕꓲ ꓠꓬꓲ ꓠꓯꓸꓼ ꓗꓪ ꓣꓳ ꓠꓽ ꓬꓲ ꓞꓲ ꓧꓪꓹ ꓬꓲ ꓦ ꓧꓪꓹ ꓕꓱ ꓡꓱ ꓦ ꓡꓱ ꓐꓳ ꓢꓲ ꓠꓲ ꓢꓯꓸ ꓠꓬꓲ ꓣꓳ ꓫꓵꓽ ꓙꓳ ꓙꓳ ꓥ ꓪ꓿ ꓕꓲ ꓐꓱ ꓟ ꓠꓬ ꓣꓳ ꓙꓵꓻ ꓠꓲ ꓠꓬ ꓣꓳ ꓟꓽ ꓚ ꓚ ꓙ ꓟꓶ ꓡꓰ ꓟꓽ ꓙꓳ ꓟ ꓕꓲ ꓡꓯꓼ ꓟꓲ ꓠꓬꓲ ꓟ ꓙꓳ꓿ ꓠꓬꓲ ꓟꓲ ꓕꓱ ꓟ ꓕꓲ ꓗꓪ ꓬꓲ ꓚꓱꓹ ꓚ ꓦ ꓠꓴ ꓟ ꓥ ꓟꓲ ꓬꓲ ꓢꓯꓼ ꓠꓬ ꓔꓷꓹ ꓬꓲ ꓕꓱ ꓟ ꓠꓯ ꓪ ꓬꓲ ꓚ ꓢꓲ ꓟ ꓔꓯ ꓦ ꓡꓱ ꓐꓳ꓿ ꓕꓲ ꓗꓪ ꓬꓲ ꓐꓯ-ꓓ-ꓣꓲ ꓟ ꓙꓳ ꓟꓽ ꓙꓳ ꓟ ꓔꓯ ꓦ ꓡꓱ ꓐꓳ ꓢꓲ ꓠꓲ ꓢꓴ ꓬꓰ ꓫꓵꓽ ꓟ ꓬꓲ ꓬꓰ ꓥꓳ ꓐꓯ ꓢꓲ ꓣꓳ ꓖꓶ ꓢꓴ ꓔꓯ ꓦ ꓡꓱ ꓐꓳ ꓟ꓿ ꓠꓬꓲ ꓟꓲ ꓪꓴ-ꓢ ꓬꓲ ꓬꓰ ꓫꓵꓽ ꓟ ꓔꓯ ꓬꓲ ꓚꓰꓼ ꓔ ꓟ ꓬꓲ ꓜꓯꓻ ꓔ ꓓꓴ ꓟ ꓔꓯ ꓣꓳ ꓦ ꓡꓱ ꓐꓳ ꓢꓲ ꓠꓲ ꓬꓲ ꓙ ꓟꓳ ꓘꓶꓽ ꓔꓯ ꓣꓳ ꓪꓴꓸ ꓟ ꓐꓰ ꓕꓲ ꓡꓰ ꓙꓵꓻ ꓡꓯ꓾ ꓪꓴꓸ ꓠꓬꓲ ꓡꓰ ꓟꓽ ꓞꓲ ꓙꓵꓻ ꓡꓯ ꓐꓯ꓾ ꓟꓽ ꓟꓳꓻ ꓟ ꓗꓪ ꓙꓵꓻ ꓡꓯ ꓐꓯ ꓪꓴꓽ ꓫꓵ꓿ ꓖꓳ ꓡꓱ ꓟꓲ ꓟꓽ ꓢꓷꓸ ꓟ ꓗꓪ ꓙꓵꓻ ꓡꓯ ꓐꓯ ꓟꓽ ꓥ꓿ ꓚꓳ ꓡꓳ ꓡꓳ ꓙꓳ ꓓꓴ ꓟ ꓔꓯ ꓔꓱꓹ ꓠꓬꓲ ꓕꓯ ꓠꓬ ꓦ ꓡꓱ ꓐꓳ ꓓꓻ ꓥ ꓐꓯ ꓢꓲ ꓣꓳ ꓣꓳ ꓔꓯ ꓗꓸ ꓚꓵ ꓖꓶ ꓔ ꓥ ꓐꓰ ꓕꓳ ꓗꓪ ꓐꓯ ꓥ꓿ ꓦꓲ-ꓐꓱ-ꓣꓴ ꓕꓳ ꓶ ꓠꓬꓲ ꓕꓱ ꓗꓪ ꓐꓯ ꓕꓯ ꓖꓳ ꓡꓱ ꓠꓬꓲ ꓮꓽ ꓢꓳ ꓣꓳ ꓦꓲ-ꓐꓱ-ꓣꓴ ꓕꓳ ꓗꓪ ꓟꓸ ꓟꓲ ꓝꓲꓸ ꓐꓱ ꓓꓴ ꓟ ꓔꓯ ꓟꓸ ꓟꓲ ꓪꓴꓸ ꓓꓵ ꓠꓬꓲꓸ ꓟꓲ ꓢꓳ ꓙ ꓡꓯꓽ ꓘꓳ ꓠꓯꓹ ꓫꓵ ꓟ ꓠꓬ ꓬꓰ-ꓢꓴ ꓔꓯ ꓫꓱꓹ ꓟꓶˍ ꓟ ꓥ꓿ ꓬꓰ-ꓢꓴ ꓔꓯ ꓫꓱꓹ ꓟꓶˍ ꓟ ꓠꓬꓲꓸ ꓠꓬꓲ ꓠꓴ ꓠꓬ ꓬꓰ-ꓢꓴ ꓔꓯ ꓫꓱꓹ ꓟꓶ ꓢꓴ ꓥ ꓐꓰ ꓥꓪ ꓦ ꓡꓱ ꓐꓳˍ꓿ ꓖꓳ ꓡꓱ ꓥ ꓟꓲ ꓬꓰ-ꓢꓴ ꓔꓯ ꓫꓱꓹ ꓟꓶ ꓢꓴ ꓐꓴ ꓗꓳ ꓡꓳ ꓗꓪ ꓕꓲ ꓧꓪ ꓧꓪ ꓠꓬ ꓦꓯꓸ ꓟ ꓘꓶꓽ ꓖꓶ ꓫꓱꓹ ꓠꓬꓲ ꓠꓽ ꓔ ꓬꓰ-ꓢꓴ ꓔꓯ ꓢꓲ ꓒꓽꓳ ꓠꓴ ꓔꓬ ꓥꓪ ꓮ ꓡꓲ ꓥ꓾ ꓢꓲ ꓒꓽꓳ ꓠꓴ ꓒ ꓕꓲ ꓔꓲ ꓥ꓾ ꓢꓲ ꓒꓽꓳ ꓠꓴ ꓛꓳ ꓠꓬꓹ ꓥꓪ ꓮ ꓐꓶ ꓢꓲ ꓒꓽꓳ ꓮ ꓡꓲ ꓥ ꓮ ꓡꓲ ꓥ ꓐꓯ ꓠꓲ ꓬꓳ-ꓠ ꓕꓲ ꓠꓬꓲ ꓡꓰ ꓔꓯ ꓪꓽ ꓪꓴꓽ ꓘꓴˍ ꓟ ꓬꓲ ꓔꓯ ꓫꓱꓹ ꓢꓲ ꓬꓲ ꓡꓯꓼ ꓒꓯꓹ ꓜꓱꓽ ꓠꓹ ꓟ ꓐꓱ ꓶ ꓜꓱꓽ ꓜꓰˍ ꓐꓯ ꓓꓴ ꓟ ꓔꓯ ꓢꓲꓽ ꓫꓬ ꓕꓳ ꓶ ꓗꓪ ꓠꓬꓲ ꓟꓲ ꓢꓳ ꓙ ꓡꓯꓽ ꓘꓳ ꓠꓲꓹ ꓫꓵˍ ꓟ ꓟꓸ ꓟꓲ ꓕꓱ ꓟ ꓬꓲ ꓕꓲ ꓟꓳꓽ ꓠꓬ ꓢꓲꓽ ꓫꓬ ꓕꓳ ꓶ ꓘꓶꓽ ꓫꓵꓽ ꓫꓵꓽ ꓗꓪ ꓠꓱꓸ ꓐꓯꓼ ꓗꓪ ꓕꓱ ꓟ ꓡꓰ ꓐꓰ ꓟꓽ ꓙꓳˍ꓿ ꓠꓴ ꓪꓽ ꓧꓪ ꓠꓬꓲ ꓥ ꓙꓳˍ ꓠꓬꓲ ꓥꓪ ꓔꓯ ꓟꓸ ꓪꓴꓽ ꓡꓯ꓿ ꓠꓴ ꓪꓽ ꓧꓪ ꓟꓳꓻ ꓥꓳ ꓟꓯꓸ ꓠꓬ ꓟ-ꓘꓳ ꓕꓳ ꓶ 5 ꓕꓱ꓾ ꓟ-ꓘꓳ ꓕꓳ ꓶ 5 ꓕꓱ ꓗꓪ ꓟꓸ ꓟꓲ ꓕꓲ ꓟ ꓙꓳˍ ꓓꓴ ꓟ ꓠꓯꓼ ꓠꓲ ꓢꓲ ꓒꓽ ꓬꓰ-ꓢꓴ ꓠꓬ ꓖ-ꓡꓲ-ꓡꓲ ꓬꓲ ꓡꓳꓽ ꓐꓱ ꓘꓶꓽ ꓗꓪ ꓔꓬ ꓢꓲ ꓠꓲ ꓗꓳꓸ ꓐꓽ ꓗꓪ ꓖꓰ ꓐꓷˍ꓿ ꓗꓳꓸ ꓐꓽ ꓗꓪ ꓖꓰ ꓕꓽ ꓠꓽ ꓠꓲ ꓖꓪ ꓠꓲꓽ ꓜꓲꓽ ꓞꓹ ꓢꓴ ꓕꓲ ꓟ ꓙꓳˍ꓿ ꓬꓲ ꓪꓽ ꓡꓲꓽ ꓙꓳ ꓐꓬꓼ ꓗꓪ ꓧꓳ ꓚ ꓞꓳꓹ ꓢꓲ ꓠꓲ ꓕꓱ ꓡꓱ ꓞꓳꓹ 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 ꓟꓽ ꓘꓪ ꓚꓵ ꓞꓷꓹ ꓗꓷ ꓫꓵꓽ ꓮ ꓠꓬꓲ ꓢꓯꓼ ꓙꓳˍ ꓡꓰ ꓟꓽ ꓢꓷ꓿ ꓠꓲꓽ ꓕꓲ ꓟ ꓓꓵꓽˍ ꓕꓯ ꓠꓽ ꓠꓲ ꓠꓲꓽ ꓟ ꓠꓽ ꓠꓲ ꓬꓲ ꓦ ꓟ ꓬꓲ ꓜꓴꓻ ꓓꓵꓽˍ ꓐꓯˍ ꓥ꓾ ꓡꓲ-ꓙꓲ ꓐꓯˍ ꓥ꓾ ꓬꓲ ꓔꓯ ꓠꓲꓽ ꓓꓵꓽˍ ꓓꓴ ꓟ꓿ ꓮ ꓕꓯ ꓬꓰ-ꓢꓴ ꓠꓬ ꓖꓳ ꓟ ꓛꓲ ꓟꓽ ꓕꓲ ꓖꓳ ꓟ ꓔꓷꓹ ꓩꓴ ꓡ ꓢꓲ ꓬꓰ-ꓢꓴ ꓪꓴ-ꓢ ꓬꓲ ꓤꓹ ꓠꓴ ꓠꓬ ꓥꓪ ꓔꓯ ꓫꓸ ꓙꓵ ꓝꓲ ꓠꓹ ꓟ ꓐꓱ ꓕꓲ ꓗꓪ ꓠꓴ ꓡ ꓥ꓿ ꓕꓱ ꓡꓱ ꓠ ꓠꓬꓲ ꓗꓴ ꓔ ꓢ ꓟ ꓠꓲꓽ ꓕꓱ ꓟ ꓞꓳ ꓤ ꓗꓪ ꓐꓰ ꓠ ꓠꓬꓲ ꓠꓯ ꓗꓪ ꓠ ꓠꓬꓲ ꓢꓴ ꓪꓰ ꓘꓴ ꓠꓬꓲ ꓢꓴ ꓟ ꓠꓯ ꓠꓲꓽ ꓟ ꓥ ꓪ ꓫꓵ꓿ ꓠꓲꓽ ꓓꓵꓽ ꓢꓴ ꓠꓬ ꓕꓱ ꓡꓱ ꓗꓹ ꓕꓲ ꓪꓽ ꓪ ꓠꓬ ꓠꓲꓽ ꓓꓵꓽ ꓟ ꓫꓬꓼ ꓫꓬꓹ ꓖꓶ ꓟꓽ ꓟꓳꓻ ꓟꓽ ꓟꓳꓻ ꓓꓳ ꓡ ꓬꓲ ꓕꓯꓽ ꓢꓲ ꓗꓪ ꓠꓲꓽ ꓟ ꓖꓼ ꓓꓳ ꓩꓴ ꓗꓷ꓾ ꓠꓲꓽ ꓟ ꓖꓼ ꓕꓯ ꓠꓽ ꓠꓲ ꓥꓪ ꓠꓴꓽ ꓮ ꓪꓰꓼ ꓟ ꓗꓪ ꓖꓪ ꓮ ꓪꓰꓼ ꓟ ꓗꓪ ꓠꓬꓹ ꓝꓲ ꓡꓯ ꓐꓯ ꓠꓲ ꓓꓰꓽ ꓠꓯ ꓙꓳ ꓛꓬꓽ ꓟꓵꓽ ꓗꓪ ꓔꓲ ꓡꓯ ꓕꓽ ꓡ ꓬꓲ ꓝꓲ ꓡꓯ ꓐꓯ ꓠꓯ ꓠꓲꓽ ꓥ ꓟꓲ ꓛꓬꓽ ꓟꓵꓽ ꓗꓪ ꓠꓬ ꓖꓰ ꓠꓲꓹ ꓟꓽ ꓫꓸ ꓐꓷˍ ꓬꓲ ꓦ ꓥ ꓐꓯ ꓟꓽ ꓗꓪ ꓫꓸ ꓙꓵ ꓟ ꓟꓵꓽ ꓥ ꓟ ꓬꓲ ꓢꓷꓸ ꓫꓵ꓿ ꓟꓲ ꓠꓯ ꓞꓳ ꓤ ꓠꓬ ꓠꓲꓽ ꓔꓯ ꓮꓽ ꓘꓶꓸ ꓟꓽ ꓙꓳ꓿ ꓙꓳ ꓢꓴ ꓙꓳˍ ꓥ꓿ ꓣꓱꓽ ꓠꓬ ꓙꓳ ꓟꓽ ꓛꓵ꓿ ꓬꓰ-ꓢꓴ ꓠꓲ ꓧꓪꓸ ꓡꓰꓳ꓿ ꓠꓲꓽ ꓠꓬ ꓬꓰ-ꓢꓴ ꓔꓯ ꓙꓳ ꓔꓬ꓿ ꓣꓱꓽ ꓠꓬ ꓠꓲꓽ ꓔꓯ ꓙꓳ ꓟꓽ ꓛꓵ꓿ ꓖꓳ ꓡꓱ ꓟꓲ ꓠꓲꓽ ꓕꓱ ꓟ ꓠꓬ ꓬꓲ ꓮꓸ ꓫꓵ ꓙꓳˍ ꓟ ꓐꓯ ꓬꓰ-ꓢꓴ ꓔꓯ ꓙꓳˍ ꓟ ꓠꓬ ꓣꓳ ꓫꓬꓹ ꓖꓶ ꓐꓯ ꓟꓴ ꓘꓶꓽ ꓟ ꓬꓲꓼ ꓠꓬꓲ ꓗꓪ ꓛꓬꓼ ꓟꓵꓽ ꓗꓪ ꓖꓼ ꓩꓴ ꓡ ꓟ ꓔꓯ ꓬꓲ ꓖꓶ ꓢꓷꓸ ꓢꓷꓸ ꓙꓳ ꓔꓬ ꓫꓵ꓿ ꓠꓲꓽ ꓟ ꓕꓱ ꓟ ꓖꓪ ꓔꓬ ꓕꓽ ꓙꓰ ꓝꓲ ꓢꓲꓽ ꓡꓯꓹ ꓙꓵꓻ ꓟ ꓟꓽ ꓛꓵꓽ ꓢꓲꓽ ꓡꓰ ꓐꓯ ꓟꓴ ꓘꓶꓽ ꓟ ꓙꓵꓻ ꓠꓽ ꓟꓽ ꓛꓵꓽ ꓡꓰ ꓐꓯꓳ ꓫꓵꓽ꓿ ꓠꓲꓽ ꓖꓶ ꓕꓱ ꓟ ꓔꓯ ꓠꓽ ꓙꓽ ꓜꓲꓼ ꓢꓲꓽ ꓐꓷ꓿ ꓐꓯ ꓟꓴ ꓘꓶꓽ ꓢꓲꓽ ꓒ ꓥ ꓟ ꓬꓰ-ꓢꓴ ꓔꓯ ꓖꓶ ꓣꓴ ꓔꓬ꓿ ꓬꓰ-ꓢꓴ ꓠꓬ ꓫꓵꓻ ꓗꓪ ꓐꓰ ꓠꓬ ꓟꓽ ꓢꓯꓸ ꓬꓲꓼ ꓡ ꓢꓰꓽ꓿ ꓠꓲꓽ ꓔꓯ ꓧꓪꓸ ꓡꓰ ꓟ ꓠꓬ ꓖꓳ ꓕꓲ ꓕꓳꓼ ꓟ ꓠꓬ ꓟꓽ ꓬꓰ ꓖꓴ ꓡꓰ ꓢꓰꓽ꓿ ꓖꓳ ꓡꓱ ꓟꓲ ꓣꓴ ꓔꓬ ꓟ ꓔꓱꓹ ꓠꓬꓲ ꓟ ꓮꓸ ꓫꓵ ꓓꓴ ꓥꓪ ꓠꓴ ꓕꓲ ꓘꓶꓻ ꓡꓶꓽ ꓡ ꓥ ꓕꓲ ꓠ ꓠꓬꓲ꓿ ꓬꓰ-ꓢꓴ ꓠꓬ ꓠꓲꓽ ꓟ ꓔꓯ ꓓꓵꓽ ꓬꓰ ꓡꓰ ꓐꓯ꓾ ꓮ ꓐꓯ ꓟ ꓔꓯ ꓓꓵꓽ ꓬꓰ ꓐꓯ ꓖꓶ ꓕꓯ꓾ ꓮ ꓐꓯ ꓟ ꓔꓯ ꓓꓵꓽ ꓬꓰ ꓕꓽ ꓡꓰ ꓗꓷ ꓬꓰ ꓥ ꓟꓯꓼ ꓢ ꓠꓬꓲ ꓟ ꓮ ꓐꓯ ꓟ ꓖꓪ ꓕꓲ ꓒꓵꓹ ꓓꓯ ꓟ ꓠꓬꓲꓽ ꓔꓴ ꓘꓹ ꓛꓲ ꓫꓳ ꓦ ꓐꓷ꓿ ꓬꓲ ꓡꓳꓸ ꓢꓴ ꓠꓲ ꓡꓳꓸ ꓠꓬ ꓟꓵꓽ ꓤ ꓢꓯꓹ ꓤ ꓕꓲ ꓡꓰ ꓖꓼ ꓐꓱꓽ ꓖꓼ ꓮ ꓡꓲ ꓥ ꓬꓲ ꓮ ꓡꓲ ꓥ ꓬꓲ ꓟꓽ ꓢꓷꓸ ꓙ ꓧꓪ ꓙ ꓟ ꓠꓬ ꓮ ꓡꓲ ꓛꓲ ꓟꓳ ꓓꓵ ꓚꓳ ꓔꓷꓹ ꓛꓲ ꓫꓵꓽ ꓟ ꓙꓳ꓿ ꓬꓲ ꓡꓳ ꓐꓱ ꓟ ꓗꓪ ꓔꓷꓹ ꓔꓯ ꓖꓪ ꓙꓰ ꓔꓲ ꓫꓴ ꓠꓬꓲ ꓔꓴ ꓘꓹ ꓟ ꓙꓰ꓿ ꓙꓲ ꓙꓲ ꓕꓲ ꓒꓵꓽ ꓟ ꓥ ꓮ ꓐꓯ ꓕꓲ ꓘꓹ ꓟ ꓠꓬ ꓒꓵꓽ꓿ ꓥꓪ ꓛꓳ ꓔꓴ ꓒꓵꓽ ꓠꓴ ꓠꓬꓲ ꓔꓴ ꓟ ꓫꓬ ꓬꓯꓼ ꓕꓯ ꓒꓵꓽ ꓢꓪ ꓡꓰ ꓠꓬꓲ ꓢ ꓡ ꓫꓴ ꓖꓪ ꓖꓴ ꓡꓰ ꓡꓯ ꓕꓲ ꓡꓯꓼ ꓡꓰ꓿ ꓬꓲ ꓢꓲ ꓒꓽ ꓕꓲ ꓠꓬ ꓠꓲꓹ ꓟ ꓫꓸ ꓫꓴ꓿ ꓮ ꓕꓯ ꓠꓲꓹ ꓕꓲ ꓟ ꓠꓲꓹ ꓓꓵꓽ ꓢꓴ ꓟ ꓖꓶ ꓓꓻ ꓬꓲ ꓓꓴ ꓟ ꓟꓳꓻ ꓬꓲ꓿ ꓮ ꓐꓯ ꓟ ꓖꓶ ꓫꓵꓻ ꓓꓴ ꓟ ꓕꓽ ꓕꓲ ꓟ ꓠꓽ ꓠꓲ ꓣꓳ ꓕꓲ ꓟꓵꓽ ꓗꓪ ꓠꓽ ꓠꓲ ꓮꓸ ꓫꓵ ꓕꓲ ꓟ ꓛꓱꓼ ꓡ ꓡꓰ ꓟꓽ ꓢꓷ ꓐꓯ꓿ ꓬꓰ-ꓢꓴ ꓔꓯ ꓡꓽ ꓬꓹ ꓡꓽ ꓬꓹ ꓥꓪ ꓠꓴꓽ ꓟꓵꓽ ꓗꓪ ꓠꓴ ꓔꓯ ꓘꓳ ꓣꓴ ꓟꓽ ꓑꓶꓸ ꓐꓯ ꓫꓵ꓿ ꓳꓸ ꓟ ꓬꓲ ꓓꓳꓸ ꓟꓶ ꓕꓱ ꓢꓲ ꓒꓽ ꓬꓰ-ꓢꓴ ꓠꓬ ꓟꓽ ꓐꓯ ꓔꓳ ꓠꓲꓽ ꓜꓲꓽ ꓞꓹ ꓢꓴ ꓟ ꓔꓯ ꓖꓶ ꓠꓲ ꓬꓲ ꓟꓵ ꓠꓴ ꓡꓽ ꓬꓲ ꓢꓲ ꓠꓲ ꓪꓴ-ꓢ ꓠꓲ ꓠꓴ ꓔꓯ ꓮ ꓡꓲ ꓚꓬꓴ ꓙ ꓟ ꓠꓴ ꓫꓵꓽ ꓠꓴ ꓧꓪ ꓔꓯ ꓢꓷꓸ ꓙ ꓟꓳ ꓙ ꓖꓰ ꓐꓯ ꓢꓲ ꓠꓲ ꓡꓽ ꓬꓲ ꓝꓲ ꓫꓵ꓿ ꓟꓽ ꓐꓯ ꓬꓲ ꓐꓯ ꓟ ꓠꓽ ꓠꓲ ꓢꓲ ꓒꓽꓳ ꓥ ꓖꓶ ꓠꓴ ꓗꓸ ꓠꓯꓸ ꓖꓼ ꓡ ꓟꓽ ꓓ ꓐꓯ ꓫꓵ꓿ ꓕꓽ ꓡꓱ ꓢꓲ ꓠꓴ ꓫꓵꓽ ꓠꓴ ꓧꓪ ꓚ ꓖꓰ ꓢꓲ ꓠꓲ ꓪꓴ-ꓢ ꓡꓰ ꓠꓴ ꓐꓱ ꓮ ꓡꓲ ꓪꓴ ꓛꓲ ꓚꓬꓴ ꓙ ꓟ ꓟꓲꓽ ꓬꓰ ꓗꓷ ꓟ ꓬꓲ ꓪꓽ ꓔꓯ ꓢꓷꓸ ꓙ ꓟꓳ ꓙ ꓐꓯ꓿ ꓖꓰ ꓗꓷꓳ꓿ ꓮꓽ ꓞꓲ ꓞꓲ ꓖꓶ ꓢꓷꓸ ꓙ ꓟꓳ ꓙ ꓐꓴ ꓗꓸ ꓠꓯꓸ ꓬꓰ-ꓢꓴ ꓕꓲ ꓪꓺꓼ ꓙꓰ ꓕꓯ ꓮꓸ ꓙꓵ ꓢꓴ ꓘꓳ ꓣꓴ ꓮ ꓠꓯꓸ ꓟꓸ ꓒ ꓠꓬꓲ ꓕꓲ ꓪꓺꓼ ꓥꓪ ꓠꓴ ꓠꓴ ꓡ ꓕꓽ ꓥꓪ ꓠꓴ ꓟꓽ ꓢꓷꓸ ꓠꓲ ꓙꓬ ꓖꓴ ꓠꓲꓹ ꓟꓽ ꓓꓻꓳ꓿ ꓠꓴ ꓔꓯꓹ ꓖꓯ ꓙꓳ ꓓꓴ ꓢꓲ ꓙꓽ ꓟꓶ ꓠꓬ ꓓꓴ ꓟ ꓮꓽ ꓗꓶꓸ ꓢꓲ ꓘꓳ ꓣꓴ ꓠ ꓔ ꓐꓴ ꓫꓵꓽ ꓐꓯˍ ꓟ ꓠꓲꓹ ꓟ ꓟ ꓬꓲ ꓔꓱꓹ ꓕꓲ ꓫꓵꓽ ꓕꓱ ꓡꓰ ꓑ ꓡ ꓥ꓿ ꓠꓲꓽ ꓜꓲꓽ ꓞꓹ ꓢꓴ ꓟ ꓓꓻ ꓬꓲ ꓓꓴ ꓟ ꓢꓴ ꓟꓳꓻ ꓬꓲ ꓢꓲ ꓙꓽ ꓟꓳ ꓙ ꓘꓶꓽ ꓕꓲ ꓟ ꓗꓪ ꓚꓴ ꓠꓲ ꓥ ꓡꓳ ꓐꓰ ꓕꓱ ꓡꓱ ꓒꓶꓻ ꓠꓹ ꓟ ꓐꓯ ꓢꓴ ꓙꓳˍ ꓥ꓿ ꓖꓳ ꓡꓱ ꓠꓬꓲ ꓣꓳ ꓕꓱ ꓟ ꓔꓯ ꓔꓱꓹ ꓠꓬꓲ ꓕꓯ ꓠꓬꓲꓸ ꓟꓲ ꓣꓳ ꓦꓬꓼ ꓠꓬꓲ ꓗꓪ ꓙꓵꓻ ꓠꓲꓹ ꓕꓱ ꓟ ꓠꓽ ꓠꓲ ꓬꓰ-ꓢꓴ ꓔꓯ ꓔꓳꓹ ꓜꓳꓽˍ ꓟ ꓟꓶ ꓕꓲ ꓑꓹ ꓕꓱ ꓟ ꓔꓳꓹ ꓜꓳꓽˍ ꓟ ꓠꓬ ꓖꓪ ꓒ ꓛꓲ ꓟꓽ ꓕꓱ ꓡ ꓛꓲ ꓟꓽ ꓕꓱ ꓞꓳ ꓤ ꓬꓲ ꓜꓴꓻ ꓬꓲ ꓟꓬꓽ ꓠꓬ ꓬꓰ-ꓢꓴ ꓔꓯ ꓚꓳꓸ ꓡ ꓢꓲ ꓠꓲ ꓕꓱ ꓡꓱ ꓐꓯˍ ꓙꓳ꓿ ꓠꓯ ꓟꓸ ꓒꓽꓳ ꓥꓪ ꓠꓴꓽ ꓖꓶ ꓕꓱ ꓗꓪ ꓕꓱ ꓡꓱ ꓠꓻ ꓙꓳˍ ꓖꓳ ꓡꓱ ꓠꓻ ꓙꓳˍ ꓐꓯ ꓬꓰ-ꓢꓴ ꓔꓯ ꓕꓱ ꓡꓱ ꓟꓵ ꓢꓰꓼ ꓪ ꓡꓰ ꓙꓬ ꓟ ꓣꓱꓻ ꓡ ꓪ ꓡꓰ ꓞꓳ ꓜꓴꓻ ꓞꓳ ꓟꓯꓼ ꓠꓬ ꓬꓲ ꓔꓯ ꓣꓱꓻ ꓡ ꓐꓷ꓿ ꓟ-ꓘꓳ ꓕꓳ 5 ꓕꓱ 21 ꓞꓲ ꓗꓪ ꓕꓱ ꓠꓬꓲ ꓡꓰ ꓥ꓿ ꓬꓰ-ꓢꓴ ꓠꓬ ꓝꓮꓲ ꓕꓲ ꓧꓪꓹ ꓡꓲ ꓗꓪ ꓐꓰ ꓗꓳ ꓐꓽ ꓢꓲ ꓗꓳꓸ ꓙꓰ ꓢꓲ ꓬꓲ ꓡꓳ ꓐꓱ ꓘꓶꓽ ꓗꓪ ꓔꓬ ꓕꓯ ꓞꓳ ꓜꓴꓻ ꓞꓳ ꓟꓯꓼ ꓠꓬ ꓬꓲ ꓔꓬ ꓗꓪ ꓜꓲꓼ ꓡ ꓡꓳ꓿ ꓟ-ꓘꓳ ꯊꓳ 5 ꓕꓱ 21 ꓝꓲꓸ ꓥ ꓐꓰ 34 ꓝꓲꓸ ꓗꓪ ꓛꓲ ꓥꓳ꓿ ꓙꓵꓽ ꓣꓳ ꓟꓲ ꓔ ꓟ ꓜꓲꓼ ꓦꓲ ꓙꓵꓽ ꓢꓴ ꓗꓪ ꓟ ꓕꓲ ꓣꓳˍ ꓟꓲ ꓬꓲ ꓔꓯ ꓡ ꓢꓲ ꓬꓲ ꓟꓲꓽ ꓕꓯꓽ ꓢꓲ ꓗꓪ ꓟꓳꓼ ꓔ ꓢꓲ ꓠꓬꓲ ꓥꓪ ꓮꓸ ꓟꓲꓽ ꓠꓬ ꓫꓵꓻ ꓐꓰ ꓗꓹ ꓡꓳ꓿ ꓬꓲ ꓓꓻ ꓡꓰ ꓢꓲ ꓢꓯꓸ ꓔꓬ ꓟꓶ ꓠꓹ ꓟ ꓠꓴ ꓬꓲ ꓔꓯ ꓡꓯꓼ ꓒꓯꓹ ꓚꓰꓹ ꓖꓶ ꓡꓯ ꓐꓰ ꓮꓽ ꓘꓶꓸ ꓓꓰꓽˍ ꓡꓳ꓿ ꓔꓱꓹ ꓠꓬꓲ ꓕꓱ ꓟ ꓜꓲꓼ ꓦꓲ ꓙꓵꓽ ꓒ ꓥꓳ꓿ ꓜꓲꓼ ꓦꓲ ꓙꓵꓽ ꓢꓴ ꓕꓲ ꓣꓳ ꓟ ꓠꓬ ꓬꓰ-ꓢꓴ ꓔꓯ ꓮꓽ ꓘꓶꓸ ꓘꓳ ꓣꓴˍ ꓟ ꓟꓽ ꓙꓳ ꓟ꓿ ꓕꓲ ꓕꓲ ꓣꓳ ꓟ ꓠꓬ ꓙꓵꓽ ꓣꓳ ꓐꓯ ꓢꓴ ꓟ ꓠꓽ ꓠꓲ ꓮ ꓡ ꓕꓱ ꓟ ꓘꓹ ꓒꓵꓽ ꓠꓴ ꓗꓪ ꓥ ꓠꓹ ꓬꓲ ꓡꓳ ꓐꓱ ꓖ-ꓡꓲ-ꓡꓲ ꓬꓲ ꓡꓳ ꓐꓱ ꓘꓶꓽ ꓗꓪ ꓥ ꓠꓲ ꓮ ꓕꓯ ꓬꓰ-ꓢꓴ ꓖꓶ ꓟꓽ ꓥ ꓟꓽ ꓐꓯ ꓮ ꓐꓯ ꓙꓰ ꓡꓯ ꓟ ꓐꓯ ꓢꓲ ꓠꓲ ꓙꓰꓳ꓿ ꓮꓸ ꓫꓵ ꓓꓰꓽˍ ꓥꓪ ꓮꓸ ꓟꓲꓽ ꓟꓽ ꓫꓵ ꓠꓹ ꓟ ꓥꓪ ꓮꓸ ꓟꓲꓽ ꓓꓻ ꓡꓰ ꓠꓹ ꓟ ꓥꓪ ꓦꓲ ꓗꓪ ꓡ ꓢꓲ ꓮꓸ ꓫꓵ ꓡꓯ ꓐꓯˍ ꓡꓯꓼ ꓒꓯꓹ ꓚꓰꓹ ꓖꓶ ꓡꓯ ꓐꓯ ꓫꓵ꓿ ꓡꓯꓼ ꓒꓯꓹ ꓚꓰꓹ ꓖꓶ ꓠꓹ ꓟ ꓐꓱ ꓓꓰꓽˍ ꓢ ꓟ ꓕꓲ ꓧꓪꓹ ꓪ ꓠꓬ ꓟꓯꓼ ꓢꓲꓽ ꓒ ꓔꓯ ꓠꓽ ꓠꓲ ꓟꓸ ꓒ ꓠꓴ ꓕꓲ ꓘꓶꓽ ꓕꓱ ꓖꓶ ꓓꓻ ꓥꓳ ꓠꓴ ꓡ ꓟꓽ ꓛꓲ ꓐꓯ꓿ ꓕꓲ ꓣꓳ ꓟ ꓠꓽ ꓠꓲ ꓥ ꓦꓬꓼ ꓔꓲ ꓡꓯ ꓐꓯ ꓫꓵ꓿ ꓮ ꓕꓯ ꓙꓵꓻ ꓠꓲꓹ ꓖꓶ ꓟꓽ ꓫꓱ ꓡꓯꓽ ꓘꓳ ꓡ ꓟꓽ ꓛꓲ ꓢꓲ ꓒ ꓠꓴ ꓠꓽ ꓙꓵꓽ ꓪ ꓙꓳ ꓫꓵ ꓠꓲ ꓕꓲ ꓘꓶꓽ ꓕꓱ ꓕꓽ ꓪꓴꓸ ꓡꓯ ꓥꓳ ꓥ ꓓꓻ ꓬꓲ ꓥꓳ ꓐꓯ ꓓꓴ ꓟ ꓥ ꓚꓳ ꓑꓸ ꓟ ꓓꓻ ꓬꓲ ꓡ ꓥꓳ ꓐꓯ ꓓꓴ ꓟ ꓥꓪ ꓦ ꓡꓱ ꓐꓳ ꓐꓯ꓿ ꓕꓲ ꓕꓲ ꓣꓳ ꓟ ꓠꓽ ꓠꓲ ꓙꓵꓻ ꓠꓲꓹ ꓪꓴꓸ ꓕꓲ ꓙꓶꓻ ꓟ ꓟꓽ ꓙꓳ ꓢꓲ ꓐꓷ꓿ ꓪꓴꓸ ꓡꓰ ꓗꓷ ꓬꓰ-ꓢꓴ ꓬꓲ ꓔꓯ ꓕꓻ ꓪꓴꓸ ꓫꓵꓽ ꓕꓲ ꓟ ꓡꓰ ꓟꓽ ꓙꓳ꓿ ꓠꓴ ꓙꓵꓻ ꓠꓲꓹ ꓣꓳ ꓥ ꓟꓲ ꓠꓴ ꓙꓵꓻ ꓠꓲꓹ ꓪꓴꓽ ꓥ ꓟꓲ ꓢꓲ ꓒꓽ ꓬꓰ-ꓢꓴ ꓠꓬ ꓠꓴ ꓙꓵꓻ ꓠꓲꓹ ꓔꓯ ꓛꓳ ꓢꓲ ꓠꓴ ꓐꓱ ꓶ ꓙꓽ ꓖꓶˍ ꓟ ꓬꓲ ꓚꓱꓹ ꓙꓳˍ ꓥ ꓐꓰ ꓣꓳ ꓕꓱ ꓗꓪ ꓢꓳ ꓟꓶ ꓓꓴ ꓙꓳˍ꓿ ꓙꓲ ꓣꓳ ꓗꓸ ꓠꓯꓸ ꓕꓱ ꓡꓰ ꓖꓼ ꓬꓰ ꓕꓲ ꓑꓹ ꓗꓪ ꓞꓳ ꓜꓴꓻ ꓠꓬ ꓕꓱ ꓡꓰ ꓞꓱꓹ ꓓꓳꓽˍ ꓓꓰ ꓖꓼ ꓖꓼ ꓡ ꓬꓰ-ꓢꓴ ꓔꓯ ꓖꓼ ꓔꓬ ꓟ ꓔꓱꓹ ꓠꓬꓲ ꓥ 22 ꓝꓲ ꓗꓪ 23 ꓝꓲ ꓡꓳ ꓣꓳ ꓥ꓿ ꓥꓪ ꓮꓸ ꓟꓲ ꓫꓵꓻ ꓐꓰ ꓗꓹ ꓡꓳ꓿ ꓬꓲ ꓓꓻ ꓡꓰ ꓢꓲ ꓢꓯꓸ ꓟꓶ ꓢꓯꓸ ꓔꓬ ꓟꓶ ꓠꓹ ꓟ ꓬꓲ ꓡꓯꓼ ꓒꓯꓹ ꓚꓰꓹ ꓖꓶ ꓡꓯ꓾ ꓠꓴ ꓡꓯꓼ ꓒꓯꓹ ꓚꓰꓹ ꓖꓶ ꓡꓯ꓿ ꓮꓽ ꓘꓶꓸ ꓓꓰꓽˍ ꓡꓳ꓿ 24 ꓝꓲ ꓖꓳ ꓕꓯ ꓬꓰ-ꓢꓴ ꓠꓬ ꓬꓲ ꓔꓯ ꓛꓳ ꓙꓰˍ ꓡꓳ꓿ ꓞꓳ ꓜꓴꓻ ꓞꓳ ꓟꓯꓼ ꓟꓲ ꓬꓰ-ꓢꓴ ꓔꓯ ꓛꓳ ꓙꓰ ꓢꓲ ꓬꓲ ꓔꓯ ꓕꓳꓽ ꓡ ꓡꓳ꓿ ꓡꓲ ꓢꓴ ꓥꓳ ꓕꓯ ꓟ ꓣꓳ ꓮꓽ ꓘꓶꓸ ꓟꓽ ꓜꓳꓽ ꓫꓱꓹ ꓚꓬꓴ ꓫꓵꓽ ꓕꓲ ꓘꓶꓽ ꓥꓳ꓿ ꓬꓲ ꓔꓯ ꓕꓳꓽ ꓡ ꓡꓳ ꓐꓯ ꓕꓯ ꓮ ꓡꓲ ꓐꓯˍ ꓞꓱꓸ ꓡ ꓓꓴ ꓟ ꓐꓯˍ ꓕꓲ ꓘꓶꓽ ꓬꓲ ꓔꓯ ꓙꓬ ꓟ ꓠꓲ ꓕꓱ ꓡꓱ ꓣꓱꓻ ꓡ ꓪ ꓡꓰ ꓬꓲ ꓚꓳ ꓡꓳ ꓡ ꓕꓱ ꓡꓱ ꓙꓬ ꓟ ꓕꓱ ꓡꓱ ꓬꓲ ꓘꓶꓻ ꓕꓲ ꓟ ꓬꓲ ꓔꓯ ꓖꓼ ꓠꓬ ꓪ ꓡꓰ ꓮ ꓟꓳ ꓚꓳ ꓛꓳꓽ ꓐꓯ ꓠꓽ ꓞꓳ ꓤ ꓟ ꓠꓽ ꓙꓬ ꓜꓲꓽ ꓟ ꓟ ꓖꓪ ꓖꓲ ꓬꓰ ꓟ ꓑꓶꓸ ꓓꓴ ꓠꓲ ꓙꓬ ꓜꓽ ꓜꓽ ꓪꓴꓽ ꓕꓲ ꓔꓯ ꓖꓼ ꓟ ꓡꓰ ꓐꓰ ꓬꓰ-ꓢꓴ ꓔꓯ ꓕꓱ ꓡꓱ ꓖꓼ ꓐꓷˍ꓿ ꓳ ꓡꓰ ꓔ ꓟ ꓞꓳ ꓜꓴꓻ ꓞꓳ ꓟꓯꓼ ꓘꓴꓽ ꓗꓪ ꓕꓲ ꓣꓳ ꓙꓳˍ꓿ ꓬꓲ ꓟꓬꓱ ꓖꓶ ꓣꓳ ꓟꓽ ꓢꓷꓸ꓿ ꓧꓶꓸ ꓕꓯ ꓬꓲ ꓔꓯ ꓟꓳꓸ ꓖꓶ ꓬꓲ ꓟꓲ ꓟꓽ ꓚ ꓠꓬꓲꓸ ꓟꓲ ꓢꓳ ꓠꓲꓹ ꓫꓵˍ ꓟ ꓠꓬ ꓕꓱ ꓕꓲ ꓣꓳ ꓔꓯ ꓟꓳꓸ ꓥ ꓪ ꓫꓵ꓿ ꓠꓽ ꓠꓹ ꓥ꓿ ꓫꓵꓽ ꓜꓲ ꓓꓳ ꓠꓬꓲ ꓞꓲ ꓠꓬꓲ ꓘꓳꓽ ꓠ ꓔꓬ ꓢꓴ ꓤ ꓟꓶ ꓤ ꓕꓲ ꓣꓳ ꓙꓳˍ ꓡꓳ꓿ ꓬꓲ ꓟꓬꓱ ꓟꓽ ꓞꓷꓹ ꓔ ꓤ ꓟꓶ ꓤ ꓕꓲ ꓣꓳ ꓬꓲ ꓠꓻ ꓓꓴ ꓟ ꓠꓯꓼ ꓠꓲ ꓫꓵꓽ ꓜꓲ ꓢꓲ ꓠꓲ ꓮ ꓡꓲ ꓡꓲ ꓠꓲ ꓓꓻ ꓡꓰ ꓟꓽ ꓓ ꓟ ꓞꓲ ꓠꓬꓲ ꓘꓳꓽ ꓠ ꓗꓷ ꓫꓵꓽ ꓕꓲ ꓣꓳ ꓙꓳˍ ꓐꓷ꓿ ꓠꓻ ꓫꓬꓹ ꓢꓴ ꓮꓽ ꓟꓬꓹ ꓣꓳ ꓡꓯꓼ ꓒꓯꓹ ꓗꓪ ꓫꓸ ꓙꓵˍ ꓟ ꓮꓽ ꓟꓬꓹ ꓜꓲꓽ ꓢꓲ ꓠꓻ ꓫꓬꓹ ꓖꓶˍ ꓟ ꓠꓽ ꓟꓽ ꓢꓷꓸ ꓕꓯ ꓗꓪ ꓠꓻ ꓫꓬꓹ ꓢꓴ ꓡꓯꓼ ꓒꓯꓹ ꓗꓪ ꓡꓰ ꓐꓯˍ ꓡ ꓢꓲ ꓔꓱꓹ ꓠꓬꓲ ꓥ꓿ ꓮ ꓛꓲ ꓐꓰ ꓔꓱꓹ ꓠꓬꓲ ꓟ ꓠꓯ ꓞꓲ ꓢꓲ ꓒ ꓡꓯꓼ ꓒꓯꓹ ꓗꓪ ꓓ ꓢ ꓢ ꓓꓻ ꓬꓰ ꓓꓴ ꓟ ꓓꓰ ꓖꓶ ꓟ ꓥ꓿ ꓕꓲ ꓗꓪ ꓪ ꓠꓹ ꓕꓽ ꓡꓰ ꓬꓰ ꓘꓶꓽ ꓠ ꓔ ꓠꓯ ꓞꓲ ꓗꓸ ꓠ ꓔ ꓕꓱ ꓡꓱ ꓫꓵꓸ ꓠ ꓔ ꓖꓳ ꓡꓱ ꓫꓵꓸ ꓠ ꓔ ꓚꓵꓹ ꓙꓱ ꓠ ꓔ ꓑꓱꓽ ꓤ ꓑꓱꓽ ꓪꓵꓽ ꓔꓳ ꓟ ꓗꓪ ꓑꓷꓹ ꓬꓰ ꓐꓯ ꓑꓷꓹ ꓡ ꓡ ꓠꓹ ꓟ ꓐꓱ ꓕꓱ ꓡꓱ ꓠꓬꓲꓸ ꓡ ꓠꓹ ꓔ ꓮ ꓡ ꓠꓹ ꓮ ꓡ ꓐꓯ ꓓꓴ ꓟ ꓠꓯꓸ ꓞꓲꓼ ꓢꓲ ꓒꓽ ꓮꓽ ꓟꓬꓹ ꓣꓳ ꓡꓯꓼ ꓒꓯꓹ ꓗꓪ ꓫꓸ ꓙꓵˍ ꓟ ꓮꓽ ꓟꓬꓹ ꓜꓲꓽ ꓢꓲ ꓐꓯ ꓕꓱ ꓠꓯꓸ ꓞꓲꓼ ꓢꓲ ꓒꓽ ꓮ ꓡꓲ ꓣꓳ ꓫꓵꓽ ꓠꓯꓸ ꓞꓲꓼ ꓢꓲ ꓒꓽ ꓠꓽ ꓣꓳ ꓟꓽ ꓢꓷꓸ ꓕꓱ ꓗꓪ ꓫꓸ ꓙꓵ ꓢꓲ ꓬꓲ ꓙꓳˍ ꓟ ꓮꓽ ꓙꓵ ꓣꓱꓽ ꓖꓴ ꓡꓰ ꓣꓱꓽ ꓖꓴ ꓡꓰ ꓗꓪ ꓛꓲ ꓠꓻ ꓫꓬꓹ ꓗꓷˍ ꓟꓲ ꓟꓽ ꓓ ꓡꓰ ꓕꓱ ꓟꓽ ꓓ ꓡꓰ ꓒꓴ ꓫꓵꓻ ꓮꓽ ꓙꓵ ꓠꓬ ꓢꓴ ꓠꓯ ꓞꓲꓼ ꓢꓲ ꓒꓽ ꓪꓴꓻ ꓠꓲꓹ ꓗꓱꓸ ꓬꓲ ꓖꓴ ꓪ꓿ ꓮ ꓐꓽ ꓠꓲꓹ ꓟꓲ ꓣꓳ ꓖꓴ ꓪꓴꓸ ꓡꓰ ꓟꓽ ꓔ ꓬꓲ꓿ ꓠꓯ ꓞꓲꓼ ꓢꓲ ꓒꓽ ꓪꓴꓻ ꓠꓬ ꓕꓲ ꓫꓵꓽ ꓜꓽ ꓖꓴ ꓫꓵꓽ ꓜꓽ ꓕꓱ ꓟ ꓪꓴꓻ ꓤ ꓠꓬꓲ ꓟ ꓪꓴꓻ ꓤ ꓔꓳꓸ ꓟꓽ ꓖꓴ ꓡ ꓟ ꓙꓳ ꓪꓴꓻ ꓤ ꓬꓲ ꓐꓯ ꓪ꓿ ꓮ ꓠꓬ ꓪꓴꓻ ꓖꓶ ꓟꓽ ꓓ ꓡꓰ ꓮ ꓠꓬ ꓪꓴꓻ ꓤ ꓖꓶ ꓟꓽ ꓓ ꓡꓰ ꓟ ꓠꓬꓲ ꓟꓲ ꓟ ꓦꓬꓼ ꓠꓬꓲ ꓗꓪ ꓥ ꓟꓲ ꓕꓱ ꓡꓱ ꓗꓹ ꓠꓯ ꓞꓲꓼ ꓗꓸ ꓥ ꓟꓲ ꓮ ꓠꓬꓲ ꓪꓽ ꓕꓲ ꓣꓳ ꓐꓯ ꓖꓶ ꓡ ꓟ ꓠꓬ ꓪꓯꓸ ꓢꓲ ꓕꓲ ꓕꓶꓻ ꓗꓸ ꓟ ꓫꓱꓹ ꓕꓯ ꓕꓽ ꓘꓳ ꓪꓰ ꓠꓹ ꓟ ꓢ ꓔꓴ ꓐ ꓐꓷˍ ꓙꓳ ꓢ ꓔꓴ ꓐ ꓥꓪ ꓘꓶꓸ ꓕꓯ ꓣꓳ ꓡꓰ ꓢꓴ ꓠꓬ ꓝꓮꓲ ꓝꓲ ꓗꓪ ꓐꓯ ꓔꓯ ꓮꓽ ꓔꓳ ꓗꓸ ꓖꓶ ꓟ ꓬꓲ ꓓꓳꓽ ꓐꓯ ꓙ ꓡꓯ ꓠꓽ ꓮꓽ ꓔꓳ ꓗꓸ ꓪ ꓡꓰ ꓪꓯ꓿ ꓬꓲ ꓒꓵꓽ ꓐꓶ ꓠ ꓗꓷ ꓡꓰ ꓢꓴ ꓡꓯꓼ ꓒꓯꓹ ꓕꓯ ꓠꓬ ꓬꓲ ꓒꓵꓽ ꓐꓶ ꓥ꓿ ꓮ ꓡꓲ ꓗꓷ ꓡꓰ ꓠꓬꓲ ꓣꓳ ꓠꓽ ꓕꓲ ꓗꓷ ꓶ ꓛꓳ ꓥ ꓐꓯ꓿ ꓶ ꓛꓳ ꓟꓽ ꓢꓷ ꓐꓯ ꓥꓳ ꓕꓯ ꓟ ꓮ ꓟꓶ ꓢꓪꓽ ꓠꓬꓲ ꓐꓯ ꓠꓽ ꓠꓲ ꓠꓲꓹ ꓞꓲ ꓢꓲ ꓠꓲ ꓟꓶꓽ ꓬꓲ ꓝꓲ ꓐꓯ ꓬꓲ ꓟꓽ ꓢꓷ ꓩꓵꓻ ꓩꓵꓻ ꓣꓳ ꓔꓲ ꓣꓳ ꓗꓹ ꓪꓽ ꓧꓪ ꓓꓴ ꓟ ꓖꓪ ꓢꓴ ꓠꓽ ꓠꓲ ꓒꓴ ꓒꓴ ꓐꓶ ꓢꓲ ꓠꓲ ꓗꓸ ꓔꓬ ꓢꓲ ꓐꓶ ꓕꓱ ꓕꓲ ꓕꓶꓻ ꓟ ꓢ ꓔꓴ ꓐ ꓠꓬꓲ ꓔꓴ ꓐ ꓕꓲ ꓕꓶꓻ ꓡꓰ ꓡꓰ ꓟ ꓥ ꓠꓬꓲ ꓢ ꓕꓶꓻ ꓥꓪ ꓕꓶꓻ ꓞꓲ ꓕꓶꓻ ꓗꓸ ꓢꓴ ꓖꓶ ꓙꓳ ꓙꓳ꓿ ꓢꓴ ꓠꓲ ꓗꓱꓺ ꓬꓲ ꓖꓴ ꓐꓶ ꓕꓲ ꓣꓳ ꓟ ꓖꓶ ꓒꓴ ꓬꓲ ꓟꓽ ꓙꓳ ꓠꓻ ꓬꓲ ꓟꓽ ꓓ ꓡꓰ ꓕꓱ ꓟ ꓔꓯ ꓣꓳ ꓓꓵꓽ ꓙ ꓓꓴ ꓙꓳ꓿ ꓠꓻ ꓫꓬ ꓗꓷ ꓟꓲ ꓟꓽ ꓓ ꓡꓰ ꓐꓯˍ ꓟ ꓕꓲ ꓘꓶꓽ ꓚ ꓡ ꓢꓶ ꓥ꓿ ꓟꓬꓽ ꓠꓬꓲ ꓠꓻ ꓡ ꓔꓬ ꓪꓳ ꓐꓯˍ ꓫꓵ꓿ ꓟꓬꓽ ꓠꓬꓲ ꓠꓻ ꓡ ꓡꓳ ꓕꓱ ꓬꓲ ꓐꓶ ꓢꓲ ꓠꓲ ꓠꓻ ꓟ ꓪꓴꓽ ꓡ ꓐꓷ꓿ ꓮꓸ ꓫꓵ ꓠꓯ ꓞꓲ ꓫꓬ ꓢꓲ ꓚꓰ ꓠꓯ ꓞꓲ ꓫꓬ ꓥ ꓬꓲ ꓟꓽ ꓢꓲ ꓮꓸ ꓫꓵ ꓗꓪ ꓚꓳ ꓧꓪ ꓜꓽ ꓧꓪ ꓓꓳˍ ꓟꓽ ꓢꓲ ꓖꓳ ꓡꓱ ꓟꓲ ꓟꓽ ꓓ ꓡꓰ ꓟ ꓡꓯꓼ ꓢꓲ ꓒꓴ ꓡꓰ ꓖꓴ ꓡꓰ ꓟ ꓠꓯ ꓠꓲ ꓬꓲ ꓐꓶ ꓡꓰ ꓠꓻ ꓡ ꓐꓷ꓿ ꓬꓰ-ꓢꓴ ꓓꓳꓽ ꓬꓲ ꓑ ꓙꓽ ꓗꓷ ꓠꓬ ꓡ ꓞꓳ ꓬꓲ ꓜꓴ ꓗꓳ ꓡꓳ ꓗꓪ ꓬꓰ-ꓢꓴ ꓗꓸ ꓠꓯꓸ ꓢꓲ ꓡ ꓢꓲ ꓡ ꓞꓳ ꓬꓲ ꓒꓵꓽ ꓘꓴꓽ ꓗꓪ ꓡ ꓢꓲ ꓠꓲ ꓮꓸ ꓫꓵ ꓑꓶꓸ ꓓꓴ ꓬꓲ ꓒꓵꓽ ꓘꓴꓽ ꓗꓪ ꓡ ꓠ ꓔ ꓚꓲ ꓐꓲ ꓓꓴꓽ ꓙ ꓠꓬꓲ ꓡꓯ ꓥ ꓟꓶ ꓕꓲ ꓑꓹ ꓔ ꓬꓲ ꓐꓵ ꓞꓶꓽ ꓔꓯ ꓫꓱꓹ ꓡ ꓡꓳ꓿ ꓮ ꓡꓲꓳ ꓐꓯ ꓠꓬ ꓬꓲ ꓕꓱ ꓡꓱ ꓓꓴꓽ ꓙ ꓐꓴ ꓫꓵ ꓬꓰ-ꓢꓴ ꓓꓳꓽ ꓖꓶ ꓑ ꓙꓽˍ ꓟ ꓣꓳ ꓢꓷꓸˍ꓿ ꓮꓸ ꓫꓵ ꓑꓶꓸ ꓓꓴ ꓬꓰ-ꓢꓴ ꓗꓸ ꓠꓯꓸ ꓖꓼ ꓡ ꓬꓲ ꓖꓯ ꓢꓴ ꓒꓵꓽ ꓖꓼ ꓓꓴ ꓟ ꓔꓯ ꓠ ꓠꓹ ꓠꓬꓲ ꓕꓯ ꓬꓲ ꓥ ꓟꓲ ꓬꓰ-ꓢꓴ ꓓꓳꓽ ꓠꓽ ꓠꓲ ꓑ ꓙꓽˍ꓿ ꓖꓳ ꓡꓱ ꓟꓲ ꓬꓰ-ꓢꓴ ꓖꓼ ꓛꓲ ꓡ ꓟꓽ ꓑꓶꓸ꓿ ꓛꓲ ꓔꓴ ꓠꓻ ꓢꓴ ꓠꓬ ꓬꓰ-ꓢꓴ ꓖꓼ ꓛꓲ ꓡ ꓟꓽ ꓑꓶꓸ ꓞꓳ ꓣꓳ ꓞꓳ ꓒꓵꓽ ꓘꓴꓽ ꓗꓪ ꓡ ꓟꓽ ꓑꓶꓸ ꓟ ꓶꓼ ꓤ ꓠꓬꓲ ꓠꓹ ꓔ ꓟ ꓠꓴ ꓒ ꓕꓲ ꓡ ꓐꓯˍ꓿ ꓛꓲ ꓔꓴ ꓓꓰ ꓢꓴ ꓥ ꓢꓷꓸ ꓡꓳ ꓓꓰ ꓡꓳ ꓡ ꓬꓲ ꓠꓴ ꓒ ꓕꓲ ꓮꓸ ꓫꓵ ꓧꓪ ꓡ ꓐꓯ꓿ ꓠꓴ ꓠꓻ ꓟ ꓥꓪ ꓔꓯ ꓚꓵꓸ ꓡ ꓢꓲ ꓐꓯˍ ꓥ ꓐꓯ ꓠꓲ ꓟꓽ ꓫꓬꓻ ꓟꓽ ꓫꓬꓻ ꓕꓱ ꓡꓱ ꓗꓪ ꓫꓵ ꓥꓪ ꓠꓴ ꓠꓬ ꓟꓽ ꓫꓬꓻ ꓟ ꓡ ꓞꓳ ꓥ ꓮꓸ ꓫꓵ ꓑꓶꓸ ꓓꓴ ꓟꓽ ꓫꓬꓻ ꓗꓳ ꓓꓱ ꓟꓽ ꓞꓲ ꓠꓲ ꓟꓽ ꓫꓬꓻ ꓐꓱ ꓫꓵ ꓟ ꓥ꓿ ꓥꓪ ꓠꓴ ꓠꓬ ꓠꓻ ꓓꓽ ꓟ ꓕꓲ ꓟ ꓙꓳ ꓢꓲ ꓠꓲ ꓟꓽ ꓫꓬꓻ ꓟ ꓢꓪꓸ ꓔ ꓟ ꓪꓴꓸ ꓕꓲ ꓒꓵꓹ ꓘꓴꓽ ꓗꓪ ꓥꓪ ꓠꓴ ꓔꓯ ꓕꓱ ꓡꓱ ꓢꓲ ꓡꓳ ꓗꓷ ꓡ ꓪ꓿ ꓑꓶꓸ ꓛꓲ ꓒꓵꓹ ꓡꓰ ꓐꓰ ꓥꓳ꓿ ꓤ ꓟꓶ ꓤ ꓕꓱ ꓟ ꓖꓶ ꓪꓴꓸ ꓟ ꓡꓰ ꓐꓰ ꓔꓳꓸ ꓫꓵꓽ ꓠꓻ ꓕꓲ ꓟ ꓕꓱ ꓡꓱ ꓙꓳˍ ꓕꓯ ꓟꓳ-ꓫꓲ ꓙꓵꓽ ꓗ ꓗꓪ ꓐꓯ ꓕꓯ ꓠꓽ ꓠꓲ ꓢꓲꓽ ꓜꓲˍ ꓟ ꓕꓱ ꓡꓱ ꓙꓳˍ ꓐꓯ ꓕꓯ ꓠꓬ ꓟꓽ ꓠꓽ ꓡꓰ ꓕ ꓑꓳꓸ ꓠꓬ ꓪꓽ ꓘꓴ ꓠꓬ ꓡꓰ ꓖꓰ ꓟꓽ ꓓ꓾ ꓜꓴ ꓒꓵꓹ ꓘꓴꓽ ꓗꓪ ꓡꓰ ꓙꓰ ꓟꓽ ꓓ꓾ ꓛꓳꓽ ꓒꓯꓹ ꓔꓯ ꓡꓰ ꓡꓯꓼ ꓒꓯꓹ ꓧꓪ ꓟꓽ ꓓ꓾ ꓡꓯꓼ ꓒꓯꓹ ꓧꓪ ꓠꓬ ꓠꓴ ꓠꓻ ꓟ ꓠꓬ ꓢꓴ ꓔꓯ ꓖꓶ ꓫꓵꓻ ꓟꓳ ꓔꓯ ꓠꓶˍ ꓕꓯ ꓕꓲ ꓠꓬꓲ ꓡꓱꓸꓼ ꓫꓵꓻ ꓟꓳ ꓔꓯ ꓗꓪꓽ ꓫꓵꓽ ꓠ ꓗꓷ ꓡꓰ ꓕꓯ ꓟꓶꓼ ꓘꓶꓽ ꓟꓲ ꓜꓲꓼ ꓕꓯ ꓗꓳ ꓓꓱ ꓞꓲ ꓓꓳ ꓕꓯ ꓢꓲ ꓫꓬꓻ ꓬꓰ ꓥ ꓐꓯˍ ꓥ꓿ ꓠꓴ ꓕꓲ ꓑ ꓞꓲ ꓕꓲ ꓑ ꓟꓽ ꓥ ꓟꓶ ꓞꓹ ꓖꓳ ꓓꓱ ꓡꓰ ꓗꓪ ꓛꓲ ꓩꓴ ꓠꓬꓹ ꓠ ꓔ ꓬꓲ ꓙꓵꓻ ꓕꓲ ꓟ ꓠꓬ ꓟ ꓗꓳꓸ ꓬꓲ ꓕꓯ ꓢꓲ ꓠꓲ ꓠꓴ ꓟꓽ ꓫꓬꓻ ꓟ ꓫꓬꓻ ꓡꓰ ꓠꓹ ꓟ ꓐꓱ ꓶ ꓬꓲ ꓚꓱꓹ ꓣꓳ ꓫꓵ꓿ ꓤ ꓟꓶ ꓤ ꓕꓱ ꓟ ꓠꓬ 12 ꓘꓳꓼ ꓠꓻ ꓔꓬ ꓟ ꓠꓬ ꓕꓲ ꓧꓪꓹ ꓡꓰ ꓟꓽ ꓓ ꓡꓰ ꓠꓬꓲ꓾ ꓕꓲ ꓧꓪꓹ ꓡꓰ ꓟꓽ ꓫꓬꓻ ꓡꓰ ꓠꓬꓲ ꓠꓴ ꓢꓪꓽ ꓠꓬꓲ꓾ ꓪꓽ ꓕꓲ ꓧꓪꓹ ꓡꓰ ꓘꓴ ꓟꓽ ꓪ꓾ ꓪꓽ ꓘꓴ ꓬꓰ ꓕꓲ ꓧꓪꓹ ꓡꓰ ꓖꓰ ꓟꓽ ꓠ 12 ꓘꓳꓼ꓿ ꓒꓴ ꓙꓳˍ ꓟ ꓬꓲ ꓜꓱꓽ ꓖꓴ ꓡꓰ ꓮ ꓔꓲ ꓒꓴ ꓙꓳ ꓫꓵꓽ ꓥ ꓛꓲ ꓬꓲ ꓖꓶ ꓖꓳ ꓡꓱ ꓟꓬ ꓟꓶ ꓠ ꓖꓴ ꓡꓰꓳ꓿ ꓠꓻ ꓬꓲ ꓟꓽ ꓓ ꓡꓰ ꓬꓲ ꓫꓵꓽ ꓬꓲ ꓪꓴꓽ ꓤ ꓥ ꓟꓲ ꓬꓲ ꓔꓯ ꓗꓪ ꓫꓵꓽ ꓟꓽ ꓐ ꓡ ꓫꓵꓽ ꓑꓶꓸ ꓓꓴ ꓬꓲ ꓔꓯ ꓗꓪ ꓫꓵꓽ ꓔꓯ ꓔꓬ ꓠꓬ ꓬꓲ ꓪꓽ ꓡꓰ ꓪꓽ ꓘꓴ ꓦꓬꓼ ꓖꓰ ꓟꓽ ꓠ꓿ ꓬꓲ ꓠꓻ ꓠꓬ ꓬꓲ ꓪꓽ ꓔꓯ ꓥ ꓟꓲ ꓪꓴꓸ ꓡꓰ ꓠꓻ ꓟ ꓠꓽ ꓟꓽ ꓚꓵꓸ ꓐꓯ ꓥ ꓟꓲ ꓬꓲ ꓔꓯ ꓐꓱ ꓔ ꓟ ꓖꓳ ꓕꓲ ꓩꓴ ꓝꓴꓲ ꓐꓯ ꓠꓽ ꓔ ꓟ ꓗꓪ ꓝꓴꓲ ꓪꓽ ꓒꓵꓽ ꓥ ꓠꓬ ꓟꓽ ꓫꓬꓻ ꓐꓯ ꓟ ꓖꓳ ꓕꓲ ꓩꓴ ꓟ ꓗꓴꓽ ꓗꓪ ꓬꓲ ꓪꓽ ꓔꓯ ꓥ ꓟꓲ ꓝꓸ ꓬꓰ ꓥ ꓐꓯ ꓫꓵ꓿ ꓬꓲ ꓪꓽ ꓔꓯ ꓟꓲ ꓠꓷꓼ ꓬꓰ ꓥ ꓐꓯ ꓫꓵ꓿ ꓫꓵꓽ ꓟꓳ ꓔꓯ ꓠꓷꓼ ꓠꓬ ꓪꓽ ꓘꓴ ꓬꓰ ꓙꓰ ꓟꓽ ꓓ꓿ ꓕꓲ ꓫꓵꓽ ꓖꓳ ꓫꓵꓽ ꓬꓰ ꓟꓽ ꓓ꓿ ꓫꓬꓻ ꓡꓰ ꓗꓪ ꓛꓲ ꓟꓶꓽ ꓗꓷ ꓖꓳ ꓓꓱ ꓞꓲ ꓟꓶꓽ ꓞꓹ ꓖꓳ ꓓꓱ ꓡꓰ ꓗꓪ ꓛꓲ ꓐꓯˍ ꓟ ꓕꓲ ꓫꓵꓽ ꓡꓰ ꓐꓰ ꓠꓱꓸ ꓐꓯ ꓠꓻ ꓫꓵꓽ ꓠꓻ ꓙꓵꓽ ꓔꓯ ꓟꓳꓸ ꓖꓼ ꓟꓬꓸ ꓫꓵꓽ ꓖꓳ ꓡꓰ ꓙꓳˍ꓿ ꓢꓲ ꓒꓽ ꓬꓰ-ꓢꓴ ꓠꓲ ꓛꓲ ꓔꓴ ꓓꓰ ꓢꓴ 12 ꓣꓳ ꓟ ꓔꓯ ꓓꓻ ꓡꓰ ꓝꓲ ꓕꓯ ꓮ ꓡꓲ ꓐꓯ ꓖꓶ ꓬꓲ ꓪꓽ ꓔꓯ ꓠꓴ ꓪꓽ ꓗꓳꓸ ꓓꓵꓽ ꓡꓰ ꓐꓯˍ꓿ ꓮ ꓡꓲ ꓟ ꓔꓯ ꓟꓳꓸ ꓖꓶ ꓬꓲ ꓐꓯˍ꓿ ꓔꓲ ꓒ ꓐꓴ ꓔꓯ ꓮꓸ ꓫꓵ ꓑꓶꓸ ꓓꓴ ꓟꓳꓸ ꓖꓶ ꓛꓲ ꓠꓴ ꓓꓻ ꓬꓲ ꓔ ꓕꓯ ꓡꓯꓼ ꓥꓳ ꓡꓯ ꓥ꓿ ꓮꓸ ꓫꓵ ꓟꓸ ꓟꓲ ꓥ ꓕꓱ ꓟ ꓣꓳ ꓗꓳ ꓡꓳ ꓗꓪ ꓕꓱ ꓡꓱ ꓟꓽ ꓮ ꓘꓶꓸ ꓟꓽ ꓙꓳ ꓟ ꓑꓶꓸ ꓓꓴ ꓣꓳ ꓠꓬ ꓕꓱ ꓟ ꓔꓯ ꓮ ꓘꓶꓸ ꓟꓽ ꓓꓴ ꓙꓽ ꓫꓵ꓿ ꓛꓲ ꓔꓴ ꓓꓰ ꓢꓴ ꓕꓱ ꓟ ꓠꓬ ꓛꓲ ꓔꓴ ꓓꓰꓽ ꓥ ꓐꓯ ꓕꓽ ꓠꓽ ꓠꓲ ꓕꓲ ꓙꓳ ꓪꓽ ꓘꓴ ꓬꓲ ꓗꓪ ꓚꓳ ꓐꓯ ꓛꓱ ꓩꓴ ꓢꓲ ꓠꓲ ꓪꓽ ꓘꓴ ꓬꓲ ꓗꓪ ꓚꓳ ꓗ ꓩꓴ ꓟ ꓪꓴꓸ ꓙꓴ ꓬꓲ ꓪꓽ ꓔꓯ ꓥ ꓟꓲ ꓜꓴ ꓒꓵꓽ ꓗꓪ ꓚꓳ ꓗ ꓩꓴ ꓔ ꓪꓳ ꓫꓵ꓿ ꓬꓲ ꓐꓽ ꓗꓪ ꓠꓬ ꓝꓲ ꓫꓵ꓿ ꓦꓲ ꓘꓪ ꓬꓲ ꓡ ꓟꓽ ꓓ꓿ ꓦꓲ ꓢꓲ ꓟ ꓜꓽ ꓠꓱ ꓔꓯ ꓟꓳꓻ ꓟꓳꓻ ꓠꓬ ꓟꓳꓻ ꓓ ꓖꓶ ꓤ ꓗꓪ ꓚꓳ ꓠꓽ ꓠꓲ ꓜꓽ ꓟ ꓦ ꓪꓴꓽ ꓩꓴ ꓗꓪ ꓛꓬꓳ ꓦꓲ ꓬꓲ ꓪꓽ ꓠꓬ ꓡꓽ ꓡ ꓦꓯꓸ ꓑꓸ ꓖꓳ ꓟ ꓬꓲ ꓪꓽ ꓡ ꓕꓱ ꓡꓱ ꓬꓰ ꓠ ꓔꓳ ꓫꓵ꓿ ꓢꓲ ꓣꓳ ꓟ ꓓꓻ ꓬꓲ ꓕꓯ ꓢꓲ ꓒꓽ ꓬꓰ-ꓢꓴ ꓠꓲ ꓬꓲ ꓪꓽ ꓔꓯ ꓐꓯ ꓖꓶ ꓠꓴ ꓗꓳ ꓓꓱ ꓠꓬ ꓗꓪ ꓢꓲꓽ ꓫꓬ ꓦꓲ ꓗꓪ ꓔꓲ ꓒ ꓐꓴ ꓔꓯ ꓟꓳꓸ ꓖꓶ ꓬꓰ꓿ ꓬꓲ ꓪꓽ ꓠꓬꓲ ꓠꓴ ꓪꓽ ꓗꓳ ꓓꓱ ꓔꓯ ꓕꓱ ꓕꓯ ꓥꓪ ꓠꓴꓽ ꓠꓬ ꓓꓻ ꓡꓰ ꓕꓱ ꓮꓸ ꓫꓵ ꓟꓽ ꓠꓹ ꓠꓬꓲ ꓐꓯ ꓕꓯ ꓮꓽ ꓚꓵ ꓐꓰ ꓚꓳ ꓡꓳ ꓚꓳ ꓡꓳ ꓖꓴ ꓢ ꓙꓳ ꓚꓳ ꓛꓳꓽ ꓢꓲ ꓠꓲ ꓚꓳ ꓡꓳ ꓚꓳ ꓡꓳ ꓕꓱ ꓡꓱ ꓛꓳꓽ ꓓꓳ ꓢꓲ ꓠꓲ ꓳ ꓘꓰ ꓐꓯ ꓕꓯ ꓢꓲ ꓠꓲ ꓡꓽ ꓬꓲ ꓓꓳ ꓐꓯ ꓕꓯ ꓠꓽ ꓠꓲ ꓐꓯ ꓡ ꓡꓳ ꓕꓲ ꓟ ꓐꓳ ꓖꓶ ꓟ ꓪꓴꓸ ꓙꓴ ꓬꓲ ꓪꓽ ꓔꓯ ꓢꓷꓸ ꓙ ꓟꓳ ꓙ ꓖꓶ ꓟ ꓙꓳ ꓠ ꓔ ꓫꓵ ꓟꓽ ꓥ ꓠꓬ ꓬꓲ ꓦꓲ ꓢꓲ ꓟ ꓡꓰ ꓬꓲ ꓔꓯ ꓘꓳ ꓣꓴ ꓟꓽ ꓑꓶꓸ꓾ ꓬꓲ ꓤ ꓠꓱ ꓡꓰ ꓔꓯ ꓬꓲ ꓒ ꓔꓯ ꓪꓳꓻ ꓟꓽ ꓑꓶꓸ ꓕꓲ ꓔꓳ ꓫꓵ꓿ ꓕꓱ ꓗꓪ ꓛꓲ ꓣꓳ ꓓꓱ ꓬꓲ ꓪꓽ ꓔꓳꓹ ꓜꓳꓽ ꓔꓬ ꓟ ꓔꓯ ꓣꓳ ꓓꓱ ꓙ ꓠꓬꓲ ꓕꓯ ꓠꓬꓲ ꓟꓲ ꓣꓳ ꓕꓱ ꓗꓪ ꓔꓱꓹ ꓠꓬ ꓤ ꓟꓶ ꓤ ꓕꓱ ꓟ ꓠꓬ ꓥꓳ ꓡꓳꓸ ꓓꓴ ꓟꓽ ꓙꓳ꓿ ꓕꓲ ꓦ ꓕꓲ ꓒꓳꓹ ꓗꓪ ꓬꓲ ꓔꓯ ꓓꓶ ꓡꓳ ꓩꓴ ꓗꓷ ꓪꓽ ꓘꓴ ꓬꓰ ꓖꓰ ꓟꓽ ꓠ꓿ ꓕꓲ ꓦꓲ ꓡ ꓞꓳ ꓠꓬ ꓬꓲ ꓔꓯ ꓓꓶ ꓩꓴ ꓡ ꓦꓲ ꓘꓴꓽ ꓗꓪ ꓡ ꓬꓲ ꓟꓽ ꓠ꓿ ꓣꓳ ꓓꓴꓽ ꓙ ꓐꓯ ꓠꓽ ꓠꓲ ꓞꓳ ꓘꓹ ꓘꓴꓽ ꓗꓪ ꓚꓳ ꓠꓲ ꓣꓳ ꓕꓯ ꓫꓵꓽ ꓟꓬꓱꓽ ꓗꓪ ꓐꓯ ꓠꓬ ꓢ ꓘꓳ ꓐꓯ ꓖꓳ ꓟ ꓥ꓿ ꓣꓳ ꓬꓰ ꓗꓴꓷꓼ ꓘꓴꓽ ꓗꓪ ꓚꓳ ꓠꓲ ꓣꓳ ꓟꓬꓱꓸ ꓠꓯ ꓘꓴꓽ ꓗꓪ ꓚꓳ ꓠꓲ ꓮ ꓡꓲ ꓟ ꓡꓲ ꓣꓳ ꓔꓯ ꓙ ꓡꓯꓽ ꓘꓳ ꓟꓽ ꓗꓸ ꓘꓳ꓿ ꓕꓱ ꓠꓽ ꓕꓱ ꓮꓽ ꓘꓳ ꓠꓸ ꓥ ꓟꓬꓽ ꓘꓶꓸ ꓠꓬ ꓕꓲ ꓟꓽ ꓓ ꓫꓵ꓿ ꓞꓳ ꓘꓹ ꓗꓪ ꓚꓳ ꓥ ꓟꓲ ꓬꓲ ꓔꓯ ꓓꓶ ꓡꓳ ꓩꓴ꓿ ꓒꓴ ꓤ ꓫꓵꓻ ꓤ ꓗꓪ ꓚꓳ ꓥ ꓟꓲ ꓬꓲ ꓔꓯ ꓠꓽ ꓠꓲ ꓓꓶ ꓞꓰꓹ ꓗꓷ꓿ ꓕꓱ ꓟ ꓓꓶ ꓞꓰꓹ ꓗꓷ ꓕꓯ ꓬꓲ ꓐꓬꓱꓽ ꓥꓳ ꓡꓳꓸ ꓓꓴ ꓮꓸ ꓫꓵ ꓙꓳ ꓪ꓿ ꓮꓸ ꓙꓬ ꓔꓷꓹ ꓫꓵꓽ ꓟ ꓧꓪꓸ ꓟꓽ ꓓꓳ ꓡꓯ ꓗꓷ꓿ ꓠꓯ ꓞꓲꓼ ꓜꓽ ꓫꓵꓽ ꓟ ꓧꓪꓸ ꓟꓽ ꓓꓳ ꓡꓯ ꓗꓷ꓿ ꓐꓯ ꓠ ꓔꓳꓸ ꓫꓵꓽ ꓗꓪ ꓑꓲ ꓣꓳ ꓫꓵꓽ ꓕꓲ ꓣꓳ ꓟ ꓠꓬ꓿ ꓖꓳ ꓡꓱ ꓥ ꓟꓲ ꓬꓲ ꓠꓬ ꓬꓲ ꓢꓯꓼ ꓟꓬ ꓣꓴ ꓠꓹ ꓟ ꓠꓬ ꓟꓽ ꓓꓵꓽ ꓙ ꓛꓳ ꓒꓯꓹ ꓐꓴ꓿ ꓠꓬꓲ ꓟꓬꓽ ꓧꓪ ꓣꓳ ꓗꓳ ꓡꓳ ꓗꓪ ꓥ ꓟꓲ ꓥꓪ ꓐꓱ ꓠꓬ ꓖꓴ ꓡꓰ ꓒꓴ ꓬꓲ ꓖꓴ ꓡꓰ ꓞꓳ ꓤ ꓬꓲ ꓙ ꓢꓴ ꓟꓽ ꓙꓳ ꓢꓲ ꓒꓽ ꓥꓪ ꓔꓯ ꓠꓬꓲ ꓐꓴ ꓥꓪ ꓔꓯ ꓖꓼ ꓢꓰꓼ ꓔꓬ ꓥꓪ ꓔꓯ ꓮ ꓡꓲ ꓮ ꓡꓲ ꓐꓯ ꓡꓰ ꓐꓯ ꓠꓴ ꓔꓯ ꓮꓸ ꓫꓵ ꓔꓳ ꓜꓳꓽ ꓔꓬ ꓥꓪ ꓔꓯ ꓮꓸ ꓫꓵ ꓔꓳ ꓜꓳꓽ ꓔꓬ꓿ ꓤ ꓟꓶ ꓤ ꓕꓲ ꓣꓳ ꓟ ꓠꓬ ꓮꓽ ꓘꓶꓸ ꓟꓽ ꓐꓯ ꓖꓶ ꓡꓲ ꓫꓵꓽ ꓛꓲ ꓠꓬ ꓬꓲ ꓔꓯ ꓔꓳ ꓜꓳꓽ ꓔꓬ ꓟ ꓬꓰ ꓕꓱ ꓡꓱ ꓟꓳꓻ ꓥ꓿ ꓕꓱ ꓡꓱ ꓟꓳꓻ ꓕꓽ ꓠꓽ ꓠꓲ ꓬꓲ ꓐꓱ ꓶ ꓟ ꓠꓬ ꓥꓳ ꓡꓳꓸ ꓓꓴ ꓠꓬ ꓦ ꓕꓲ ꓒꓳꓹ ꓗꓪ ꓡꓰ ꓠꓲ ꓒꓴ ꓫꓵ ꓕꓲ ꓒꓳꓹ ꓗꓪ ꓡꓰ ꓠꓲ ꓞꓳ ꓘꓹ ꓕꓲ ꓒꓳꓹ ꓗꓪ ꓡꓰ ꓠꓲ ꓫꓵꓽ ꓤ ꓪꓴꓽ ꓤ ꓗꓳ ꓡꓳ ꓗꓪ ꓟꓽ ꓓ ꓟ ꓕꓱ ꓟ ꓘꓴꓽ ꓗꓪ ꓣꓳ ꓢꓯꓸ ꓠꓬꓲ ꓟ ꓗꓪ ꓬꓲ ꓟꓸ ꓟꓲ ꓓꓵꓽ ꓟ ꓠꓬꓲ ꓕꓱ ꓟ ꓠꓲ ꓕꓱ ꓡꓱ ꓜꓱꓽ ꓡꓯꓽ ꓗꓪ ꓣꓳ ꓞꓳ ꓤ ꓒꓵꓹ ꓗꓳ ꓗꓪ ꓶꓹ ꓠꓷꓼ ꓟ ꓠꓽ ꓕꓱ ꓟ ꓥꓳ ꓡꓰ ꓟꓽ ꓦ ꓡꓱ ꓢꓴ ꓡꓰ ꓠꓲ ꓠꓲꓽ ꓔꓯ ꓔꓲ ꓔꓬ ꓟ ꓠꓬ ꓟꓶ ꓟꓶ ꓒ ꓔꓯ ꓙ ꓡꓯꓽ ꓘꓳ ꓬꓲ ꓠꓲꓽ ꓒ ꓟ ꓔꓯ ꓝꓸ ꓡꓯꓽ ꓘꓳ ꓬꓲ ꓦ ꓚꓱꓹ ꓗꓪ ꓠꓲꓽ ꓔꓲ ꓠ ꓔ ꓬꓲ ꓔꓲ ꓮ ꓡꓲ ꓔꓲ ꓠꓹ ꓟ ꓕꓱ ꓟ ꓬꓲ ꓘꓴꓽ ꓗꓪ ꓬꓲ ꓒꓵꓹ ꓘꓴꓽ ꓗꓪ ꓢꓯꓸ ꓠꓬꓲ ꓫꓵ ꓠꓲꓽ ꓒ ꓟꓽ ꓙꓳ ꓟꓶ ꓟꓶ ꓒ ꓟꓽ ꓙꓳ ꓠꓬ ꓬꓴ-ꓕꓯ ꓟꓵꓽ ꓡꓰ ꓢꓴ ꓠꓬ ꓔꓬ ꓟꓽ ꓕꓶꓻ ꓐꓯꓳ ꓫꓵꓽ ꓪꓴꓸ ꓫꓵꓽ ꓙꓳ ꓫꓵꓽ ꓞꓳ ꓘꓹ ꓗꓪ ꓙꓰ ꓢꓲ ꓠꓲ ꓝꓮꓲ ꓞꓲ ꓗꓪ ꓙꓰ ꓢꓲ ꓠꓲ ꓖꓳ ꓗꓪ ꓪꓽ ꓘꓴ ꓠꓽ ꓔ ꓫꓵꓽ ꓣꓳ ꓠꓲ ꓐꓯ ꓪꓽ ꓘꓴ ꓐꓯ ꓠꓯ ꓪꓽ ꓖꓯ ꓜꓲꓼ ꓠꓽ ꓔ ꓣꓳ ꓔꓯ ꓔꓱꓹ ꓠꓬꓲ ꓢꓴ ꓗꓪ ꓫꓵꓽ ꓙ ꓢꓴ ꓪꓴꓸ ꓟ ꓬꓲ ꓡꓯꓼ ꓛꓲ ꓗꓪ ꓕꓱ ꓡꓱ ꓟꓵ ꓠꓬꓲ ꓟ ꓙꓵꓽ ꓘꓪ ꓠꓬꓲ ꓠꓽ ꓔ ꓐꓯꓳ ꓫꓵꓽ꓿ ꓕꓱ ꓟ ꓟꓽ ꓙꓳ ꓕꓽ ꓠꓬꓲ ꓠꓬꓲ ꓟꓽ ꓕꓶꓻ ꓔꓬ ꓟꓽ ꓕꓶꓻ ꓠꓲꓹ ꓟ ꓕꓶꓻ ꓖꓴ ꓟꓽ ꓙꓳ꓿ ꓖꓳ ꓡꓱ ꓗꓷ ꓕꓯ ꓤ ꓟꓶ ꓤ ꓕꓱ ꓟ ꓠꓽ ꓠꓲ ꓮ ꓡꓲ ꓥ ꓟꓲ ꓬꓰ-ꓢꓴ ꓔꓯ ꓥꓪ ꓫꓷꓹ ꓓꓴ ꓥꓳ꓿ ꓬꓰ-ꓢꓴ ꓠꓬ ꓠꓻ ꓫꓬꓻ ꓟ ꓥꓪ ꓟꓳꓻ ꓠꓬꓹ ꓐꓯ ꓙꓽ ꓠꓬꓹ ꓶꓽ ꓤ ꓗꓪ ꓚꓳ ꓒ ꓕꓯ ꓙꓰ ꓟꓽ ꓑꓶꓸ ꓖꓯ꓿ ꓠꓴ ꓢꓪꓸ ꓠꓬꓲ ꓮꓸ ꓫꓵ ꓑꓶꓸ ꓓꓴ ꓬꓰ-ꓢꓴ ꓖꓽ ꓙꓬ ꓢꓴ ꓡꓰ ꓐꓰ ꓖꓰ ꓢꓲ ꓠꓲ ꓟꓸ ꓒꓽꓳ ꓢꓴ ꓙꓲ-ꓣꓴ ꓡꓰ ꓓꓰꓽ ꓠꓬꓹ ꓟꓸ ꓑꓳ ꓥꓪ ꓟꓲꓽ ꓟ ꓠꓹ ꓟꓽ ꓓꓳ ꓥꓪ ꓦꓬꓼ ꓡ ꓡꓯꓼ ꓒꓯꓹ ꓚꓰꓳ ꓡꓯ꓿ ꓳ ꓣꓳ ꓟ ꓡꓰ ꓓꓰꓽ ꓓꓻ ꓫꓵꓽ ꓠꓬ ꓤ ꓟꓶ ꓤ ꓕꓱ ꓟ ꓖꓶ ꓓꓰꓽ ꓠꓯ ꓮꓸ ꓫꓵ ꓑꓶꓸ ꓓꓴ ꓟꓽ ꓙꓰ ꓓꓰꓽ꓿ ꓒ ꓕꓲ ꓡ ꓟꓽ ꓑꓶꓸ꓿ ꓮ ꓠꓱ ꓟ ꓠꓬ ꓤ ꓟꓶ ꓤ ꓐꓴ ꓥ ꓟꓲ ꓕꓲ ꓗꓷ ꓫꓸ ꓪ ꓕꓱ ꓟ ꓗꓪ ꓘꓶꓸ ꓠꓲꓹ ꓪꓴꓽ ꓟ ꓠꓲꓹ ꓟ ꓕꓱ ꓟ ꓙꓵꓽ ꓪ ꓘꓶꓸ ꓟꓽ ꓙꓳ꓿ ꓪ ꓜꓲ ꓠꓻ ꓒꓬꓽ ꓙꓳ ꓢꓴ ꓢꓷꓸ ꓕꓯ ꓠꓬ ꓬꓲ ꓠꓬ ꓕꓲ ꓫꓵꓽ ꓠꓻ ꓙꓳ ꓐꓯ ꓕꓽ ꓟꓸ ꓒ ꓕꓱ ꓟ ꓔꓯ ꓤ ꓟꓳ ꓥ ꓕꓱ ꓟ ꓠꓬ ꓖꓶ ꓟꓽ ꓙꓳ ꓥ ꓠꓴ꓿ ꓛꓲ ꓔꓴ ꓓꓰ ꓢꓴ ꓡꓰ ꓐꓰ ꓬꓲ ꓔꓯ ꓥ ꓟꓲ ꓮꓽ ꓡ ꓖꓳ ꓡꓱ ꓢꓪꓸ ꓔ ꓖꓳ ꓠꓯꓸ ꓛꓲ ꓠꓬ ꓟꓽ ꓠꓯꓸ ꓬꓲ ꓝꓴꓲ ꓠꓬ ꓬꓲ ꓔꓯ ꓘꓶꓻ ꓡ ꓟ ꓠꓬ ꓖꓳ ꓠꓯꓸ ꓠꓬ ꓟꓽ ꓪꓴꓽ ꓥ ꓟꓲ ꓙꓻ ꓡꓯꓽ ꓘꓳ ꓠꓹ ꓟ ꓗꓪ ꓬꓲ ꓐꓱ ꓗꓽ ꓔ ꓓꓴ ꓙꓳ ꓫꓵꓽ꓿ ꓬꓲꓼ ꓤ ꓠꓬꓲ ꓤ ꓐꓴ ꓖꓳ ꓡꓱ ꓗꓷ ꓡꓰ ꓕꓯ ꓬꓲ ꓕꓲ ꓡꓰ ꓐꓯ ꓥꓪ ꓠꓬ ꓬꓰ-ꓢꓴ ꓔꓯ ꓫꓱꓽ ꓠꓲꓹ ꓫꓵˍ ꓬꓲ ꓐꓯ ꓞꓶꓽ ꓟꓶꓽ ꓤ ꓟ ꓔꓯ ꓘꓳꓽ ꓠ ꓥꓪ ꓠꓽ ꓓꓻ ꓡꓰˍ ꓥꓳ ꓐꓰ ꓓꓵꓽ ꓙꓽ ꓡꓳ꓿ ꓬꓰ-ꓢꓴ ꓐꓯ ꓞꓶꓽ ꓟꓶꓽ ꓤ ꓟ ꓔꓯ ꓙꓳˍ ꓬꓲ ꓔꓯ ꓫꓸ ꓪ ꓕꓱ ꓓꓴ ꓟ ꓠꓬ ꓟꓽ ꓛꓵ꓿ ꓥ ꓔꓯ ꓡꓯꓼ ꓒꓯꓹ ꓚꓰꓳ ꓓꓴ ꓟ ꓖꓶ ꓟꓽ ꓛꓵ꓾ ꓟꓽ ꓚꓰꓳ ꓖꓶ ꓟꓽ ꓛꓵ꓿ ꓪꓴꓸ ꓡꓰ ꓖꓶ ꓖꓪ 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 ꓔꓯ ꓬꓲ ꓛꓲ ꓟꓶ ꓓꓴ ꓤ ꓟ ꓔꓯ ꓐꓰ ꓞꓳ ꓕꓲ ꓡꓰ ꓤ ꓘꓳ ꓠ ꓫꓵꓻ ꓪ ꓐꓯ ꓖꓶ ꓠꓲ ꓕꓲ ꓡꓰ ꓕꓲ ꓟ ꓤ ꓫꓵꓻ ꓪ ꓐꓯ ꓥꓪ ꓠꓽ ꓓꓻ ꓡꓰ ꓥꓳ ꓐꓰ ꓬꓲ ꓓꓵꓽ ꓙꓽ ꓡꓳ꓿ ꓓꓵꓽ ꓙꓽ ꓡꓳ ꓐꓯ ꓕꓯ ꓠꓬ ꓬꓲ ꓙꓵꓻ ꓡꓳ ꓐꓯ ꓠꓽ ꓔ ꓞꓳ ꓤ ꓠꓬ ꓞꓳ ꓜꓴꓻ ꓞꓳ ꓒꓵꓽ ꓘꓴꓽ ꓗꓪ ꓖꓳ ꓡꓰ ꓟꓽ ꓓ ꓟꓽ ꓢ ꓑꓱꓸ ꓓꓵꓽ ꓬꓲ ꓢꓲ ꓠꓲ ꓬꓰ-ꓢꓴ ꓔꓯ ꓐꓯ ꓞꓲꓽ ꓟꓶꓽ ꓟ ꓔꓯ ꓫꓱꓹ ꓠꓹ ꓟ ꓠꓴ ꓖꓳ ꓡꓱ ꓗꓪ ꓛꓲ ꓔꓲ ꓢꓯꓼ ꓕꓵꓼ ꓕꓽ ꓙꓵꓻ ꓠꓲꓹ ꓟꓽ ꓙꓳ ꓠꓽ ꓟꓽ ꓥ ꓟ ꓓꓵꓽ ꓙꓽ ꓕꓲ ꓖꓼ ꓖꓶ ꓟꓽ ꓥ ꓟ ꓬꓲ ꓓꓵꓽ ꓙꓽ ꓟ ꓠꓬ ꓬꓲ ꓐꓱ ꓙꓵꓻ ꓟ ꓕꓲ ꓚꓱꓹ ꓗꓪ ꓙꓵꓻ ꓠꓲꓹ ꓥ ꓢꓲ ꓪꓴꓸ ꓕꓯ ꓮ ꓡꓲ ꓟ ꓔꓯ ꓙꓵꓻ ꓐꓯ ꓕꓯ ꓠꓬ ꓐꓯ ꓞꓲꓽ ꓔꓯ ꓙꓵꓻ ꓟꓽ ꓥ꓿ ꓥ ꓐꓯ ꓞꓲꓽ ꓕꓲ ꓘꓱꓽ ꓟ ꓔꓯ ꓮꓽ ꓘꓶꓸ ꓙꓵꓻ ꓠꓲꓹ ꓙꓳ ꓟꓲ ꓛꓬ ꓖꓳ ꓟ ꓟꓽ ꓥ꓿ ꓬꓰ-ꓢꓴ ꓔꓯ ꓙꓵꓻ ꓫꓵ ꓖꓳ ꓡꓱ ꓟꓲ ꓬꓰ-ꓢꓴ ꓬꓲ ꓗꓳ ꓓꓵꓽ ꓔꓯ ꓠꓬ ꓫꓵꓻ ꓠꓹ ꓟ ꓠꓬ ꓮ ꓝꓮꓲ ꓥꓪ ꓠꓹ ꓠꓬ ꓬꓰ-ꓢꓴ ꓔꓯ ꓟꓽ ꓫꓬꓼ ꓗꓷ ꓡꓰ ꓟꓽ ꓢꓷꓸ ꓐꓰ ꓬꓲ ꓟꓲ ꓙꓽ ꓫꓸ ꓠꓬꓹ ꓗꓳ ꓔꓯ ꓥꓪ ꓔꓯ ꓑꓱꓹ ꓡ ꓥꓪ ꓔꓯ ꓕꓼ ꓡ ꓪꓴꓸ ꓡꓰ ꓖꓶ ꓐꓯ ꓞꓲꓼ ꓤ ꓟ ꓔꓯ ꓔꓲ ꓠꓽ ꓡꓰ ꓟ ꓖꓶ ꓟꓽ ꓟꓳꓻ ꓫꓬ ꓠꓲ ꓢꓴ ꓡꓰ ꓢꓴ ꓕꓱ ꓡꓰ ꓖꓳ ꓢꓷꓹ ꓠꓲ ꓖꓳ ꓑꓳ ꓔ ꓑꓳ ꓓꓱꓽ ꓡꓯꓽ ꓘꓳ ꓠꓲ ꓬꓰ-ꓢꓴ ꓗꓳ ꓓꓱꓽ ꓟ ꓠꓽ ꓖꓳ ꓑꓳ ꓔ ꓑꓳ ꓕꓱ ꓡꓰ ꓮ ꓡꓲ ꓛꓲ ꓓꓱꓽ ꓠꓬ ꓡꓰ ꓟꓽ ꓢꓷ ꓖꓳ ꓡꓱ ꓕꓲ ꓑꓹ ꓟ ꓗꓪ ꓬꓲ ꓠꓬ ꓖꓳ ꓒ ꓕꓯ ꓢꓴ ꓔꓲ ꓡ ꓢꓲ ꓕꓲ ꓕꓲ ꓫꓱꓹ ꓫꓱ ꓠꓲ ꓮ ꓡꓲ ꓮ ꓡꓲ ꓗꓷ ꓡꓰ ꓐꓷˍ꓿ ꓖꓳ ꓕꓯ ꓬꓲ ꓫꓵꓽ ꓓꓳꓸ ꓟ ꓞꓼ ꓐꓰ ꓠꓽ ꓡꓰ ꓢꓲ ꓬꓲ ꓗꓳ ꓓꓱꓽ ꓗꓪ ꓬꓲ ꓠꓻ ꓓꓻ ꓡꓰ ꓟ ꓔꓯ ꓚꓬꓹ ꓪ ꓡꓰꓳ꓿ ꓬꓲ ꓠ ꓖꓳ ꓕꓲ ꓑ ꓓꓻ ꓡꓰ ꓓꓴ ꓟ ꓔꓯ ꓬꓲ ꓔꓱꓹ ꓮ ꓡꓲ ꓢꓲ ꓚꓬꓹ ꓪꓳ ꓫꓵꓽ ꓠ ꓕꓲ ꓟ ꓥ ꓬꓲ ꓟꓽ ꓢꓷ꓿ ꓓꓵꓽ ꓙ ꓠꓬꓲ ꓥ꓿ ꓠꓴ ꓓꓵ ꓠꓹ ꓓꓴ ꓟ ꓞꓼ ꓢꓴ ꓠꓲ ꓚꓵ ꓧꓹ ꓩꓴ ꓐ ꓡꓰ ꓕꓱ ꓡꓯ ꓓꓻ ꓡꓰ ꓥ ꓟ ꓠꓽ ꓠꓲ ꓓꓻ ꓡꓰ ꓐꓯ ꓠꓴ ꓢꓷ ꓪꓽ ꓫꓵ꓿ ꓙ ꓖꓴ ꓫꓱꓽ ꓟꓽ ꓠ ꓞꓲ ꓝꓲꓸ ꓘꓳꓼ ꓠ ꓠꓲ ꓠꓴ ꓒꓴꓽ ꓠ ꓝꓲꓸ ꓟ ꓘꓳꓼ ꓠ ꓠꓲ ꓙ ꓖꓴ ꓫꓱꓽ ꓟꓽ ꓐ ꓡ ꓕꓲ ꓔ ꓕꓲ ꓑ ꓫꓱꓽ ꓠ ꓡ ꓕꓯ ꓠꓽ ꓠꓲ ꓠꓴ ꓢꓷ ꓪꓽ ꓫꓵ꓿ ꓓꓻ ꓡꓰ ꓐꓯ ꓓꓴ ꓟ ꓠꓬ ꓢꓶꓽ ꓟꓽ ꓟꓳꓻ ꓟ ꓠꓬ ꓢꓶꓽ ꓟꓳꓻ ꓡ ꓠꓸ ꓑꓳ ꓟꓽ ꓑ ꓙꓽ ꓟ ꓠꓸ ꓑꓳ ꓑ ꓙꓽ ꓡ ꓕꓯ ꓠꓴ ꓢꓷꓸ ꓪꓽ ꓫꓵ꓿ ꓕꓲ ꓕꓲ ꓣꓳ ꓐꓬꓱꓽ ꓠꓬ ꓮ ꓡꓲ ꓥ ꓓꓴ ꓟ ꓕꓱ ꓗꓪ ꓟꓽ ꓐꓯ ꓔ꓿ ꓮ ꓡꓲ ꓢꓲ ꓢꓷꓸ ꓔ ꓓꓴ ꓟ ꓣꓳ ꓔꓯ ꓟꓽ ꓒꓶꓻ ꓟꓸ ꓖꓶ꓿ ꓥꓪ ꓖꓶ ꓐꓯ ꓟꓽ ꓗꓴꓸ꓿ ꓖꓳ ꓡꓱ ꓟꓲ ꓬꓲ ꓗꓳ ꓓꓵꓽ ꓐꓯ ꓓꓴ ꓟ ꓠꓽ ꓠꓲ ꓟ-ꓗꓴ ꓕꓳ ꓗꓪ ꓐꓯ ꓕꓯ ꓠꓽ ꓠꓲ ꓬꓲ ꓓꓻ ꓡꓰ ꓟ ꓬꓲ ꓢꓷꓸ ꓡꓳ ꓐꓯ ꓫꓵ꓾ ꓬꓲ ꓚꓬꓹ ꓪ ꓡꓰꓳ ꓐꓯ ꓫꓵ꓿ ꓥꓪ ꓠꓽ ꓓꓻ ꓡꓰ ꓥꓳ ꓐꓰ ꓓꓵꓽ ꓙꓽ ꓡꓳ꓿ ꓓꓵꓽ ꓙꓽ ꓓꓰ ꓟ ꓓꓰꓽ ꓟꓽ ꓞꓲ ꓫꓱꓹ ꓪ ꓡꓰ ꓐꓷ꓿ ꓪꓴꓸ ꓡꓰ ꓮꓽ ꓔꓲ ꓡꓽ ꓢꓲ ꓗꓽ ꓔꓬ ꓥ꓿ ꓬꓰ-ꓢꓴ ꓓꓳꓽ ꓬꓲ ꓑ ꓙꓽ ꓗꓷ ꓡꓰ ꓠꓬ ꓬꓰ-ꓢꓴ ꓡꓽ ꓞꓳ ꓬꓲ ꓜꓳ ꓗꓳ ꓡꓳ ꓗꓪ ꓬꓰ-ꓢꓴ ꓗꓸ ꓠꓯꓸ ꓢꓲ ꓡ ꓢꓲ ꓬꓲ ꓐꓵ ꓞꓶꓽ ꓔꓯ ꓫꓱꓹ ꓡ ꓡꓳ꓿ ꓗꓽ ꓔꓬ ꓠꓽ ꓠꓲ ꓫꓱꓹ ꓗꓷ ꓐꓯ꓿ ꓮ ꓡꓲ ꓙꓽ ꓟꓶ ꓢꓲ ꓫꓱꓹ ꓥ ꓪ ꓗꓪ ꓒꓶꓻ ꓟ ꓡ꓿ ꓮ ꓡꓲꓳ ꓐꓯ ꓠꓬ ꓐꓯ ꓪꓰ ꓒꓶꓻ ꓘꓶꓽ ꓥ ꓫꓵ꓿ ꓬꓲ ꓠꓽ ꓬꓰ-ꓢꓴ ꓐꓵ ꓞꓶꓽ ꓟꓶꓽ ꓗꓪ ꓡꓰ ꓪꓴꓸ ꓗꓪ ꓡꓰ ꓫꓱꓹ ꓪ ꓐꓯ ꓡꓰ ꓠꓲ ꓪꓴꓸ ꓡꓰ ꓞꓲ ꓡꓰ ꓗꓷ ꓡꓰ ꓐꓯ ꓘꓶ ꓥꓪ ꓐꓱ ꓶ ꓙꓲ ꓖꓴ ꓙꓳˍ ꓥꓳ ꓐꓰ ꓬꓲ ꓙꓵꓽ꓿ ꓮ ꓢꓳ ꓐꓯ ꓥꓪ ꓕꓽ ꓓꓵꓽ ꓙ ꓞꓳ ꓬꓲ ꓝꓲ ꓥ꓿ ꓐꓯ ꓞꓲꓽ ꓟ ꓔꓯ ꓙꓵꓽˍ ꓟꓽ ꓥ꓿ ꓐꓯ ꓞꓲꓽ ꓬꓲ ꓘꓴꓽ ꓗꓪ ꓠꓬꓹ ꓢꓴ ꓟ ꓐꓯ ꓞꓲꓽ ꓕꓱ ꓟ ꓮ ꓡꓲ ꓟ ꓠꓲ ꓕꓱ ꓡꓱ ꓗꓪ ꓦ ꓬꓲ ꓘꓴꓽ ꓗꓪ ꓞꓳ ꓤ ꓟ ꓔꓯ ꓙꓵꓽ ꓫꓵ꓾ ꓬꓰ-ꓢꓴ ꓔꓯ ꓙꓵꓽ ꓫꓵ꓿ ꓖꓳ ꓡꓱ ꓟꓲ ꓬꓰ-ꓢꓴ ꓖꓽ ꓙꓬ ꓬꓲ ꓡ ꓫꓸ ꓔꓪ ꓡ ꓟꓽ ꓑꓶꓸ ꓕꓱ ꓡꓱ ꓗꓷ ꓡꓰ ꓐꓷ꓿ ꓮ ꓕꓯ ꓬꓲ ꓓꓻ ꓡꓰ ꓟ ꓬꓲ ꓚꓬꓹ ꓪ ꓡꓰ ꓪ꓿ ꓮ ꓕꓯ ꓕꓱ ꓗꓪ ꓘꓶꓸ ꓓꓵꓽ ꓙ ꓟꓶ ꓓꓴ ꓕꓲ ꓟ ꓞꓳ ꓕꓯ ꓬꓲ ꓒꓵꓽ ꓕꓲ ꓡꓰ ꓞꓳ ꓡꓯꓽ ꓘꓳ ꓓꓴ ꓟ ꓗꓪ ꓕꓲ ꓕꓶꓻ ꓬꓰ-ꓢꓴ ꓠꓬ ꓕꓲ ꓡꓰ ꓫꓱꓹ ꓗꓷ ꓕꓯ ꓬꓲ ꓓꓻ ꓬꓲ ꓓꓴ ꓟ ꓒ ꓓꓻ ꓬꓲ ꓟ ꓕꓯ ꓬꓰ-ꓢꓴ ꓕꓯ ꓕꓶꓻ ꓦ ꓬꓲ ꓢꓲ ꓠꓲ ꓦ ꓓꓰꓽ ꓓꓰꓽ ꓕꓽ ꓡꓱ ꓢꓲ ꓕꓽ ꓡꓱ ꓢꓲ ꓮ ꓡꓯ ꓥꓪ ꓔꓯ ꓫꓱꓹ ꓢꓴ ꓟ ꓡꓰ ꓟꓽ ꓥ ꓐꓯꓳ ꓕꓯ ꓬꓲ ꓛꓳꓽ ꓒꓯꓹ ꓐꓴ ꓛꓳ ꓢꓳ ꓢꓴ ꓕꓲ ꓜꓴꓻ ꓟ ꓔꓯ ꓡꓰ ꓐꓯˍ꓿ ꓬꓰ-ꓢꓴ ꓠꓬ ꓬꓲ ꓖꓳ ꓓꓱꓽ ꓗꓪ ꓐꓰ ꓪꓽ ꓠꓬꓲˍ ꓟ ꓢꓯꓼ ꓓꓳ ꓙꓰˍ ꓟ ꓔꓯ ꓞꓼ ꓐꓰ ꓚꓬꓹ ꓪ ꓡꓰ ꓠꓬꓲ꓾ ꓬꓲ ꓖꓳ ꓓꓱꓽ ꓗꓪ ꓐꓰ ꓐꓯ ꓞꓲ ꓗꓪ ꓚꓳ ꓓꓳ ꓬꓰ ꓟꓽ ꓐꓯ ꓟꓽ ꓥ꓿ ꓬꓲ ꓖꓳ ꓓꓱꓽ ꓗꓪ ꓚꓳ ꓙꓵꓻ ꓠꓲꓹ ꓗꓪ ꓐꓰ ꓐꓯ ꓞꓲ ꓟ ꓔꓯ ꓫꓱꓹ ꓪ ꓥ ꓟꓲ꓾ ꓐꓯ ꓞꓲ ꓟ ꓔꓯ ꓫꓱꓹ ꓕꓲ ꓖ ꓬꓰ-ꓢꓴ ꓖꓳ ꓓꓱꓽ ꓔꓯ ꓔ ꓛꓲ ꓝꓸ ꓪ ꓡꓰ ꓐꓷ ꓕꓱ ꓐꓯ ꓞꓲ ꓗꓪ ꓚꓳ ꓕꓲ ꓚꓪ ꓬꓲ ꓢꓯꓼ ꓓꓳ ꓬꓰ ꓟꓽ ꓐꓯ꓿ ꓥꓪ ꓖꓳ ꓓꓱꓽ ꓗꓪ ꓐꓰ ꓢꓯꓼ ꓓꓳ ꓙꓰˍ ꓟ ꓪꓽ ꓠꓬꓲˍ ꓟ ꓢꓯꓼ ꓓꓳ ꓙꓰˍ ꓟ ꓞꓼ ꓐꓰ ꓚꓬꓹ ꓪ ꓡꓰ ꓠꓬꓲ ꓞꓳ ꓜꓴ ꓗꓳ ꓡꓳ ꓗꓪ ꓔꓲ ꓒꓳꓹ ꓢꓲ ꓮꓽ ꓟ ꓡꓰ ꓥꓪ ꓐꓱ ꓞꓶꓽ ꓗꓪ ꓫꓱꓹ ꓗꓷ ꓡ ꓐꓯ ꓬꓲ ꓖꓶ ꓢꓷꓸꓳ꓿ ꓗꓳ ꓓꓵꓽ ꓔꓯ ꓫꓱꓹ ꓟꓽ ꓥ꓾ ꓡꓯꓼ ꓒꓯꓹ ꓟ ꓔꓯ ꓫꓱꓹ ꓡ ꓟꓽ ꓥ꓾ ꓛꓲ ꓒꓯꓹ ꓟ ꓔꓯ ꓫꓱꓹ ꓟ ꓖꓶ ꓟꓽ ꓥ꓿ ꓐꓯ ꓞꓲꓽ ꓟ ꓔꓯ ꓫꓱꓹ ꓢꓲ ꓠꓲ ꓢꓯꓼ ꓓꓳ ꓬꓰ ꓥ ꓐꓯ ꓓꓴ ꓟ ꓦ ꓡꓰ ꓚꓬꓹ ꓪ ꓘꓴ ꓥꓪ ꓐꓯ ꓠꓬ ꓠꓴ ꓮꓸ ꓔꓳꓸ ꓕꓲ ꓟ ꓔꓯꓹ ꓔ ꓠꓬ ꓩꓰ ꓩ ꓟ ꓥ꓿ ꓠꓴ ꓮꓸ ꓔꓳꓸ ꓚꓱꓹ ꓕꓲ ꓟ ꓔꓯ ꓠꓴ ꓔꓯ ꓗꓪ ꓕꓲ ꓟ ꓔꓯ ꓝꓲ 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 ꓐꓯ ꓢꓲ ꓚꓵꓹ ꓓꓳ ꓬꓰ ꓟ ꓖꓶ ꓙꓳ ꓗꓴ ꓥ꓿ ꓪꓴꓸ ꓐꓯ ꓠꓴ ꓚꓬꓹ ꓪ ꓥꓳ꓿ ꓪꓴꓸ ꓡꓰ ꓟꓲ ꓢꓲ ꓒꓽ ꓬꓰ-ꓢꓴ ꓠꓬ ꓩꓰ ꓩ ꓒꓱ ꓡꓰ ꓐꓰ ꓢꓪꓽ ꓦ ꓓꓰ ꓥ ꓥꓳ꓿ ꓕꓲ ꓔꓱꓹ ꓐꓯ ꓠꓬ ꓬꓲ ꓠꓬ ꓩꓰ ꓩ ꓒꓱ ꓙ ꓖꓴ ꓫꓴꓽ ꓔ ꓪꓴ-ꓢ ꓪꓽ ꓠꓬꓲ ꓟ ꓒ ꓑꓲꓸ ꓓꓯꓹ ꓟ ꓖꓳ ꓕꓲ ꓣꓳ ꓟ ꓠꓬ ꓮꓽ ꓤ ꓕꓱ ꓡꓰ ꓒ ꓠꓶꓽ ꓗꓷ ꓟ ꓔꓯ ꓜꓲ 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 ꓐꓯ ꓢꓲ ꓖꓳ ꓕꓲ ꓐꓱ ꓓꓳ ꓬꓲ ꓪ꓿ ꓮ ꓫꓵ ꓕꓲ ꓟ ꓗꓪ ꓔꓶ ꓓꓳ ꓬꓲ ꓪ ꓥꓪ ꓐꓯ ꓢꓲ ꓬꓲ ꓠꓽ ꓠꓲ ꓔꓲ ꓒꓳꓹ ꓢꓴ ꓞꓳ ꓜꓴ ꓞꓳ ꓟꓯꓼ ꓔꓯ ꓠ ꓠꓬꓲ ꓫꓵ ꓮ ꓟ ꓥꓪ ꓔꓯ ꓫꓵ ꓥ ꓐꓯ ꓫꓵ꓿ ꓛꓳꓽ ꓒꓯꓹ ꓐꓴ ꓖꓶ ꓓꓴ ꓙꓽ ꓟꓶ ꓡꓰ ꓢꓲ ꓠꓲ ꓖꓳ ꓕꓲ ꓛꓳꓽ ꓒꓯꓹ ꓐꓴ ꓡꓰ ꓬꓲ ꓔꓯ ꓞꓳ ꓜꓴ ꓞꓳ ꓟꓯꓼ ꓠꓴ ꓔꓯ ꓕꓳꓽ ꓞꓹ ꓟ ꓠꓴ ꓢꓷꓸˍ ꓡꓳ꓿ ꓕꓱ ꓘꓶꓸ ꓟꓬꓽ ꓟ ꓞꓳ ꓜꓴ ꓗꓳ ꓡꓳ ꓗꓪ ꓠꓴ ꓔꓯ ꓫꓱꓹ ꓗꓷ ꓢꓴ ꓮꓽ ꓟ ꓥ ꓟ ꓮ ꓡꓲ ꓢꓷꓸ ꓪ ꓓ ꓢꓰꓽ ꓐꓯˍ ꓡꓳ꓿ ꓟꓸ ꓒꓳ ꓕꓽ ꓟꓶ ꓐꓯꓳ ꓫꓵ ꓐꓯ ꓠ ꓠꓲ ꓥ꓿ ꓮ ꓡꓲ ꓢꓷꓸ ꓪ ꓓꓻ ꓢꓰꓽ ꓕꓱ ꓡꓯ ꓠ ꓠꓬꓲ ꓫꓵ꓿ ꓢꓲ ꓒꓳ ꓕꓲ ꓠꓬꓲ ꓕꓲ ꓒꓵꓽ ꓟ ꓗꓪ ꓠꓴ ꓔꓯ ꓫꓵꓻ ꓮ ꓡꓲ ꓟꓽ ꓢꓷꓸ ꓪ ꓓ ꓑꓯ ꓟꓸ ꓒ ꓠꓴ ꓠꓬ ꓠꓴ ꓔꓯ ꓫꓵꓻ ꓢꓴ ꓠꓽ ꓮ ꓡꓲ ꓚꓲ ꓚ ꓖꓴ ꓓꓻ ꓢꓲ꓿ ꓖꓳ ꓡꓱ ꓟꓲ ꓬꓰ-ꓢꓴ ꓢꓷꓸ ꓟ ꓠꓬ ꓕ ꓟ ꓓ ꓫꓱꓹ ꓢꓴ ꓠꓬ ꓮ ꓡꓲ ꓟꓽ ꓗꓷ ꓡꓰ ꓫꓵ꓾ ꓬꓲ ꓢꓯꓼ ꓟꓽ ꓓꓳ ꓫꓵ꓾ ꓬꓰ-ꓢꓴ ꓖꓳ ꓓꓱ ꓗꓪ ꓐꓰ ꓙꓵꓻ ꓠꓲꓹ ꓗꓪ ꓐꓰ ꓫꓱꓹ ꓢꓴ ꓟ ꓠꓬ ꓠꓲ ꓬꓲ ꓢꓯꓼ ꓓꓳ ꓬꓰ ꓫꓵ꓿ ꓙꓵꓻ ꓠꓲꓹ ꓗꓪ ꓐꓰ ꓥ ꓔꓯ ꓕꓲ ꓣꓳ ꓫꓱꓹ ꓡ ꓪ ꓐꓯ ꓓꓴ ꓟ ꓥꓪ ꓐꓯ ꓞꓲ ꓟ ꓔꓯ ꓕꓱ ꓡꓱ ꓠꓶꓽ ꓡ ꓪ ꓐꓯ ꓔꓯ ꓪꓴꓸ ꓟ ꓔꓯ ꓬꓰ-ꓢꓴ ꓚꓬꓹ ꓪ ꓐꓳ ꓫꓵ꓿ ꓠꓬꓲ ꓟꓲ ꓠꓴ ꓥ ꓟꓲ ꓥꓪ ꓥ ꓟꓲ ꓬꓰ-ꓢꓴ ꓗꓸ ꓓꓯ ꓕꓱ ꓡꓱ ꓑꓱꓹ ꓔꓬ ꓢꓴ ꓐꓴ ꓐꓯ ꓡꓯ ꓘꓴ ꓓꓽ ꓞꓳ ꓐꓴ ꓮꓽ ꓙꓵ ꓠꓬ ꓮ ꓡꓲ ꓕꓲ ꓘꓴ ꓓꓽ ꓞꓳ ꓗꓪ ꓥ ꓡꓰ ꓥ꓿ ꓠꓴ ꓠꓬ ꓙꓵꓻ ꓠꓲꓹ ꓗꓪ ꓐꓰ ꓬꓰ-ꓢꓴ ꓔꓯ ꓫꓱꓹ ꓔꓬ ꓡ꓿ ꓥꓪ ꓠꓬ ꓬꓰ-ꓢꓴ ꓒ ꓕꓲ ꓛꓳ ꓔꓬ ꓟ ꓔꓯ ꓠꓲꓹ ꓘꓪ ꓫꓵ ꓢꓲ ꓠꓲ ꓦꓬꓼ ꓠꓬꓲ ꓗꓳꓸ ꓔꓬ ꓡ꓿ ꓬꓲ ꓚꓲ ꓛꓬ ꓔꓯ ꓠ ꓠꓬꓲ ꓮ ꓠ ꓮ ꓠꓬꓲ ꓮ ꓛꓬ ꓮ ꓓꓴ ꓮ ꓛꓲ ꓮ ꓖꓶ ꓐꓴ ꓠꓴ ꓮꓽ ꓙꓵ ꓮ ꓔ ꓐꓴ ꓠꓴ ꓮꓽ ꓙꓵ ꓠꓬ ꓕꓲ ꓠꓬꓲ ꓡꓰ ꓥꓪ ꓔꓯ ꓬꓲ ꓢꓯꓼ ꓛꓲ ꓓꓳ ꓔꓬ ꓟ ꓥꓪ ꓟꓳ ꓥꓪ ꓔꓬ ꓪ꓿ ꓮ ꓒꓴ ꓮ ꓓꓶ ꓮ ꓘꓰ ꓮ ꓞꓲ ꓮ ꓔꓬ ꓙꓲ ꓟꓳ꓿ ꓮꓸ ꓖꓯ ꓚꓬ ꓑꓴꓸ ꓠꓬ ꓕꓳ ꓗꓪ ꓛꓲ ꓬꓰ-ꓢꓴ ꓔꓯ ꓫꓱꓹ ꓢꓴ ꓥꓳ ꓐꓯ ꓠꓽ ꓠꓲ ꓬꓰ-ꓢꓴ ꓚꓬ ꓪ ꓫꓵ꓿ ꓖꓳ ꓡꓱ ꓟꓲ ꓟꓽ ꓫꓱꓹ ꓐꓯ ꓥꓳ ꓐꓯ ꓠꓽ ꓠꓲ ꓬꓰ-ꓢꓴ ꓖꓶ ꓮ ꓡꓲ ꓟꓽ ꓙꓽ ꓟꓶ ꓫꓵ꓿ ꓬꓲ ꓒꓵꓽ ꓟ ꓕꓲ ꓣꓳ ꓔꓯ ꓕꓲ ꓡꓰ ꓞꓳ ꓔꓬ ꓓꓴ ꓟ ꓠꓽ ꓠꓲ ꓥꓳ꓿ ꓖꓳ ꓡꓱ ꓟꓲ ꓖꓳ ꓟ ꓠꓬ ꓠꓴ ꓐꓱ ꓡꓰ ꓮ ꓠꓬ ꓙꓲ ꓖꓴ ꓟꓽ ꓙꓳ꓿ ꓬꓰ-ꓢꓴ ꓗꓸ ꓠꓯ ꓛꓳ ꓐꓯ ꓕꓲ ꓖ ꓟꓴꓽ ꓗꓪ ꓗꓪ ꓙꓰ ꓠꓹ ꓟ ꓬꓲ ꓚꓱꓹ ꓖꓶ ꓟꓽ ꓥ꓿ ꓙꓵꓻ ꓠꓲꓹ ꓬꓲ ꓢꓶꓽ ꓓꓱꓼ ꓓꓳ ꓡ ꓟ ꓬꓰ-ꓢꓴ ꓠꓬ ꓟꓽ ꓚꓬ ꓪ ꓫꓵ꓿ ꓠꓴ ꓠꓯꓸꓼ ꓗꓪ ꓬꓲ ꓔꓯ ꓫꓱꓹ ꓔꓬ ꓓꓴ ꓟ꓾ ꓬꓲ ꓔꓯ ꓧꓪ ꓔꓬ ꓟ꓾ ꓬꓲ ꓔꓯ ꓕꓱ ꓡꓱ ꓫꓱꓹ ꓠꓹ ꓟ ꓜꓱꓽ ꓪ ꓡꓰ ꓠꓹ ꓟ ꓐꓱ ꓖꓳ ꓟ ꓔꓯ ꓬꓰ-ꓢꓴ ꓚꓬ ꓟꓶ ꓫꓵ꓿ ꓣꓳ ꓥ ꓟꓲ ꓬꓲ ꓔꓯ ꓪꓴꓸ ꓡꓰ ꓛꓳ ꓠꓹ ꓟ ꓐꓱ ꓪꓴ-ꓢ ꓠꓲꓹ ꓡꓶꓽ ꓙꓳ꓿ ꓬꓰ-ꓢꓴ ꓕꓱ ꓡꓱ ꓠ ꓠꓬꓲ ꓗꓷ ꓟ ꓕꓯ ꓤ ꓟꓶ ꓤ ꓖꓳ ꓟ ꓔꓯ ꓪ ꓛꓳ ꓒꓯꓹ ꓐꓴ ꓠꓬ ꓒꓬꓱꓼ ꓟꓽ ꓠ ꓒꓬꓱꓼ ꓡ ꓟꓽ ꓓ ꓚꓲ ꓚ ꓖꓴ ꓟꓽ ꓓ ꓐꓯ꓿ 32 ꓝꓲ ꓗꓪ ꓖꓳ ꓡꓱ ꓥ ꓟꓲ ꓬꓰ-ꓢꓴ ꓠꓽ ꓬꓲ ꓔꓯ ꓫꓱꓹ ꓢꓴ ꓔꓯ ꓢꓷꓸ ꓡꓰ ꓠꓹ ꓟ ꓚꓳ ꓡꓳ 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 ꓠꓬ ꓡꓳ꓿ ꓬꓲ ꓔꓯ ꓫꓱꓹ ꓢꓲ ꓟ ꓡꓰ ꓟ ꓥ ꓐꓯ ꓠꓴ ꓢꓪꓽ ꓠꓬꓲ ꓐꓴ ꓗꓪ ꓢꓴ ꓠꓽ ꓮꓸ ꓟꓲꓽ ꓟ ꓫꓵꓻ ꓦ ꓓꓻ ꓟ ꓗꓪ ꓔꓱꓹ ꓠꓬꓲ ꓥ ꓙꓲ-ꓣꓴ ꓦꓲ ꓗꓪ ꓙꓰ ꓔꓬ ꓫꓵ꓿ ꓢꓴ ꓠꓽ ꓬꓲ ꓢꓯꓼ ꓟ ꓞꓷꓹ ꓓꓰ ꓖꓼ ꓙꓳ ꓠꓴ ꓗꓪ ꓕꓱ ꓟ ꓕꓱ ꓡꓱ ꓖꓰ ꓔꓬ ꓟ ꓗꓪ ꓗꓷ ꓠꓯ ꓞꓹ ꓕꓱ ꓠꓲ ꓒ ꓫꓱꓹ ꓡ ꓓꓰ ꓖꓼ ꓮ ꓥ ꓔꓯ ꓫꓱꓹ ꓢꓴ ꓮ ꓡꓲ ꓟ ꓥ ꓐꓯ ꓠꓻ ꓡꓰ ꓥꓪꓽ ꓧꓶ ꓛꓲ ꓠꓽ ꓐꓶꓽ ꓬꓲ ꓗꓳ ꓠꓯ ꓥꓪꓽ ꓧꓶ ꓮꓽ ꓟ ꓠꓬ ꓠꓬꓲ ꓟꓽ ꓥ ꓗꓳ ꓠꓯ ꓪꓴꓸ ꓡꓰ ꓥ ꓟꓲ ꓪꓴꓸ ꓡꓰ ꓪꓴꓸ ꓣꓳ ꓟ ꓔꓯ ꓔꓳꓹ ꓜꓳꓽ ꓔꓬ ꓔꓯ ꓖꓳ ꓟ ꓠꓽ ꓠꓲ ꓫꓵꓽ ꓐꓶꓽ ꓕꓱ ꓬꓲ ꓢꓯꓼ ꓟ ꓞꓷꓹ ꓐꓶꓽ꓿ ꓔꓯ ꓪꓴꓽ ꓚꓲꓸ ꓕꓲ ꓚꓱꓹ ꓮꓽ ꓞꓹ ꓟ ꓗꓪ ꓕꓱ ꓗꓪ ꓠꓻ ꓡꓰ ꓥꓪꓽ ꓧꓶ ꓐꓶꓽ ꓬꓲ ꓕꓽ ꓖꓳ ꓟ ꓖꓶ ꓫꓵꓽ ꓖꓳ ꓡꓯ ꓟꓲ ꓬꓰ-ꓢꓴ ꓠꓲ ꓐꓯ ꓓꓴ ꓟ ꓟꓽ ꓛꓲ ꓟꓽ ꓛꓲ ꓬꓲꓼ ꓟꓶ ꓠꓬꓹ ꓥ ꓐꓯ ꓬꓲ ꓒꓽ ꓬꓲ ꓟꓸ ꓐꓴ ꓠꓽ ꓠꓲꓹ ꓟ ꓒ ꓙꓰ ꓟꓸ ꓒ ꓔꓯ ꓕꓽ ꓘꓶꓻ ꓡꓶꓽ ꓕꓽ ꓡ ꓝꓲ ꓢꓲ ꓐꓯ ꓣꓳ ꓫꓵꓽ ꓪꓴꓸ ꓕꓲ ꓜꓴꓻ ꓟ ꓙꓵꓻ ꓠꓲꓹ ꓮ ꓠꓬ ꓛꓲ ꓙꓳˍ ꓐꓷ ꓢꓪꓸ ꓠꓬꓲ ꓠꓯ ꓮ ꓠꓬ ꓔꓲ ꓟꓽ ꓙꓳˍ ꓐꓷ ꓟ꓿ ꓢꓯꓼ ꓦ ꓠꓬꓹ ꓕꓯ ꓕꓲ ꓙꓵꓻ ꓠꓲꓹ ꓙꓳˍ ꓫꓵ꓿ ꓢꓯꓼ ꓟ ꓞꓷꓹ ꓗꓷ ꓟ ꓠꓽ ꓖꓳ ꓡꓱ ꓖꓳ ꓡꓱ ꓟꓸ ꓒ ꓔꓯ ꓕꓽ ꓘꓶꓻ ꓡꓶ ꓕꓱ ꓬꓲ ꓢꓯꓼ ꓡꓰ ꓟꓽ ꓦ ꓠꓽ ꓣꓳ꓿ ꓟꓸ ꓒ ꓔꓯ ꓡ ꓟꓽ ꓛꓲ ꓐꓯ ꓖꓳ ꓕꓱ ꓬꓰ-ꓢꓴ ꓔꓯ ꓡꓯꓼ ꓪ ꓢꓲ ꓠꓲ ꓡꓽ ꓬꓰ ꓐꓯ ꓗꓪ ꓛꓲ ꓢꓲ ꓠꓲ ꓗꓷ ꓡꓰ ꓠꓬꓹ ꓐꓷ꓿ ꓤ ꓟꓶ ꓤ ꓕꓲ ꓣꓳ ꓟ ꓠꓽ ꓠꓲ ꓓꓰꓽ ꓢꓲ ꓡꓲ ꓟꓽ ꓓꓰꓽ ꓮ ꓡꓲ ꓟ ꓔꓯ ꓡꓰ ꓟꓽ ꓟꓸ ꓖꓴ ꓬꓲ ꓕꓲ ꓣꓳ ꓔꓬ ꓟꓽ ꓪꓴꓸ ꓤ ꓬꓰ-ꓢꓴ ꓔꓯ ꓕꓱ ꓡꓱ ꓫꓵꓻ ꓐꓯ ꓟꓴ ꓗꓪ ꓡꓯꓽ ꓘꓪ ꓞꓳ ꓜꓴ ꓞꓳ ꓒꓵꓽ ꓘꓴꓽ ꓗꓪ ꓢꓲ ꓠꓲ ꓬꓰ-ꓢꓴ ꓠꓲ ꓟꓲ ꓩꓴ ꓡ ꓪ꓿ ꓦꓰ ꓥ ꓔꓯ ꓫꓵꓻ ꓢꓴ ꓟ ꓮ ꓡꓲ ꓟ ꓥ ꓪ ꓐꓯꓳ ꓫꓵ꓿ ꓮꓸ ꓫꓵ ꓑꓶꓸ ꓓꓴ ꓬꓰ-ꓢꓴ ꓕꓱ ꓡꓱ ꓬꓰ꓿ ꓢꓴ ꓓꓻ ꓟ ꓮꓸ ꓜꓲꓽ ꓓꓻ ꓬꓲ ꓝꓲ ꓠꓯ ꓮꓸ ꓫꓵ ꓘꓶꓻ ꓮꓸ ꓫꓵ ꓓꓴ ꓕꓱ ꓡꓱ ꓐꓯ ꓛꓵ꓿ ꓞꓳ ꓜꓴ ꓟꓲꓽ ꓙꓬ ꓗꓪ ꓮꓸ ꓫꓵ ꓓꓴ ꓐꓯ ꓛꓵ ꓛꓵ꓿ ꓕꓱ ꓟ ꓠꓴ ꓪꓽ ꓡꓰ ꓓꓵꓽ ꓙ꓿ ꓮꓸ ꓫꓵ ꓑꓶꓸ ꓓꓴ ꓕꓲ ꓑꓹ ꓠꓽ ꓢꓲ ꓠꓲ ꓮꓽ ꓙꓵ ꓢꓴ ꓟꓲꓽ ꓙꓬ ꓗꓪ ꓮ ꓡꓲ ꓟ ꓥ ꓔꓯ ꓫꓵꓻ ꓥ ꓐꓯ ꓓꓴ ꓟꓲ ꓟꓽ ꓛꓵ ꓗꓳꓸ ꓠꓯꓸ ꓐꓯ ꓫꓴ ꓕꓲ ꓑꓹ ꓗꓪ ꓬꓰ-ꓢꓴ ꓕꓱ ꓗꓪ ꓬꓲ ꓔꓯ ꓠ ꓠꓬꓲ ꓓꓴ ꓟ ꓒ ꓠ ꓠꓬꓲ ꓗꓷ ꓟ ꓕꓯ ꓤ ꓟꓶ ꓤ ꓖꓳ ꓟ ꓖꓶ ꓠꓲ ꓠꓬꓲ ꓟꓲ ꓠꓲ ꓟꓽ ꓕꓳ ꓪ꓿ ꓠꓬꓲ ꓟꓲ ꓠꓽ ꓠꓲ ꓥ ꓚꓴ ꓬꓲ ꓟ ꓢꓷꓸ ꓬꓲ ꓐꓷˍ ꓮ ꓡꓲ ꓢꓲ ꓢꓷꓸ ꓠꓽ ꓬꓲ ꓖꓶ ꓐꓯ ꓟꓽ ꓐ ꓡ꓿ ꓕꓲ ꓠꓬꓲ ꓟ ꓒꓵꓽ ꓗꓪ ꓢꓷꓸ ꓢꓷꓸ ꓟꓽ ꓢꓷꓸ ꓮꓽ ꓜ ꓫꓵꓽ ꓐꓯ ꓡꓰ ꓟꓽ ꓥ ꓠꓲ ꓮ ꓡꓲ ꓟ ꓠꓲ ꓥ ꓔꓯ ꓫꓵꓽ ꓪ꓿ ꓐꓯ ꓢꓲ ꓬꓰ-ꓢꓴ ꓠꓯ ꓕꓱ ꓡꓱ ꓟꓽ ꓓꓵ ꓠꓽ ꓢꓲ ꓠꓲ ꓚꓳ ꓡꓳ ꓚꓳ ꓡꓳ ꓐꓯˍ ꓟ ꓥ꓿ ꓚꓳ ꓡꓳ ꓡꓳ ꓕꓱ ꓡꓱ ꓔꓱꓹ ꓠꓬꓲ ꓐꓯ ꓫꓵ꓿ ꓮ ꓡꓲ ꓟ ꓠꓲ ꓫꓵꓻ ꓓꓴ ꓟ ꓠꓽ ꓬꓰ-ꓢꓴ ꓟꓽ ꓢꓷꓸ ꓠꓬ ꓟꓽ ꓥ ꓓꓴ ꓥ꓿ ꓖꓳ ꓡꓱ ꓟꓲ ꓕꓲ ꓙꓳ ꓢꓴ ꓔꓯ ꓓꓰ ꓖꓴ ꓧꓪ ꓪ ꓡꓰ ꓟꓽ ꓥ ꓥ꓿ ꓬꓲ ꓚꓲ ꓛꓬ ꓡꓰ ꓐꓯ ꓓꓳ ꓡ ꓥ ꓢꓷ ꓐꓯ ꓢꓲ ꓠꓲ ꓬꓲ ꓙꓵꓻ ꓖꓴ ꓗꓴ ꓠꓯ ꓟꓽ ꓢꓷꓸ ꓗꓷ꓿ ꓚꓳ ꓡꓳ ꓡꓳ ꓔꓱꓹ ꓠꓬꓲ ꓢꓲ ꓠꓲ ꓕꓱ ꓡꓱ ꓒꓳ ꓡꓳ ꓒꓳ ꓡꓳ ꓕꓲ ꓔꓱꓹ ꓠꓬꓲ ꓛꓬ ꓮ ꓡꓲ ꓥ ꓠꓴ ꓙꓳ ꓔꓬ ꓬꓲ ꓙꓵꓻ ꓔꓯ ꓙꓵꓻ ꓖꓴ ꓟ ꓕꓱ ꓮ ꓡꓲ ꓟ ꓥ ꓔꓯ ꓫꓵꓻ ꓥ ꓦ ꓠꓴ ꓔꓯ ꓫꓵꓻ ꓢꓴ ꓠꓴ ꓮ ꓡꓲ ꓚꓬꓹ ꓪ ꓓꓻ ꓐꓯ ꓓꓴ ꓟ ꓶꓻ ꓪ ꓟꓽ ꓠ ꓠꓬꓲ ꓐꓷ꓿ ꓡꓯ ꓟꓲ ꓬꓰ-ꓢꓴ ꓠꓬ ꓢꓷꓸ ꓠꓲꓹ ꓫꓵ ꓫꓵ꓿ ꓞꓳ ꓜꓴꓻ ꓟꓲꓽ ꓙꓬ ꓗꓪ ꓐꓯ ꓟꓸ ꓠꓲꓹ ꓫꓵ ꓫꓵ꓿ ꓕꓱ ꓟ ꓑꓶꓸ ꓓꓴ ꓬꓲ ꓠꓽ ꓢꓲ ꓠꓲ ꓤ ꓟꓶ ꓤ ꓕꓱ ꓟ ꓮ ꓠꓬ ꓛꓲ ꓫꓸ ꓙꓵ ꓗꓷ ꓟ꓾ ꓮ ꓡꓲ ꓟꓶ ꓛꓲ ꓫꓸ ꓙꓵ ꓗꓷ ꓟ꓾ ꓬꓲ ꓔꓯ ꓥꓳ ꓡꓳꓸ ꓓꓴ ꓟꓽ ꓙꓳ ꓟ ꓔꓯ ꓓꓶ ꓞꓷꓹ ꓗꓷ ꓟ ꓞꓳ ꓤ ꓡꓰ ꓐꓰ ꓗꓷ ꓡꓰ ꓓꓴ ꓟ꓾ ꓮ ꓟꓶ ꓓꓻ ꓬꓲ ꓢꓲ ꓬꓲ ꓚꓲ ꓛꓬ ꓦꓲ ꓗꓪ ꓡꓽ ꓬꓲ ꓥ ꓟꓲ ꓮ ꓡꓲ ꓟ ꓠꓲ ꓬꓲ ꓐꓱ ꓢꓷꓸ ꓙ ꓟꓳ ꓙ ꓐꓯ꓿ ꓮ ꓡꓯ ꓠꓴ ꓢꓲꓽ ꓜꓲˍ ꓟ ꓥꓪ ꓔꓲ ꓠ ꓗꓳꓽ ꓠꓬꓲ ꓠꓲ ꓮ ꓡꓲ ꓟ ꓠꓲ ꓬꓰ ꓐꓯ ꓦ꓿ ꓟꓽ ꓙꓳ ꓡꓯ꓿ ꓓꓻ ꓬꓰ ꓟꓽ ꓓꓻ ꓮ ꓡꓲ ꓟ ꓬꓲ ꓟꓽ ꓢꓷꓸ꓿ ꓬꓲ ꓠꓹ ꓠꓬꓲ ꓓꓴ ꓟ ꓠꓯ ꓖꓳ ꓕꓯ ꓡꓰ ꓕꓲ ꓠꓬꓲ ꓕꓲ ꓖ ꓠꓽ ꓕꓲ ꓖ ꓕꓱ ꓡꓰ ꓠ ꓠꓬꓲ ꓚꓳ ꓬꓰ ꓟ ꓑꓶꓸ ꓓꓴ ꓢꓷꓸ ꓬꓰ ꓖꓴ ꓫꓵꓽ꓿ ꓮ ꓟꓶ ꓓꓻ ꓬꓰ ꓓꓴ ꓟ ꓠꓽ ꓠꓲ ꓮ ꓡꓲ ꓟ ꓔꓯ ꓡꓽ ꓬꓰ ꓢꓲ ꓠꓲ ꓒꓴ ꓖꓴ ꓢꓲ ꓠꓲ ꓗꓳꓽ ꓓꓴ ꓬꓰ ꓟꓽ ꓙꓳ ꓬꓲ ꓔꓯ ꓒꓴ ꓟꓽ ꓙꓳ꓿ ꓮꓽ ꓙꓵ ꓢꓴ ꓟꓲꓽ ꓙꓬ ꓗꓪ ꓕꓲ ꓕꓲ ꓣꓳ ꓟ ꓔꓯ ꓠꓽ ꓠꓲ ꓓꓻ ꓡꓰ ꓪ ꓐꓯ ꓓꓴ ꓘꓶꓽ ꓒꓴ ꓘꓶꓽ ꓢꓷꓸ ꓙ ꓟꓳ ꓙ ꓘꓶꓽ ꓡꓽ ꓞꓳ ꓑꓰ ꓗꓹ ꓗꓪ ꓙꓳ ꓐꓯ ꓩꓴ ꓟ ꓪꓴꓸ ꓙꓴ ꓕꓲ ꓟꓬ ꓟ ꓘꓹ ꓒꓬꓱꓽ ꓠꓴ ꓢꓴ ꓕꓲ ꓟ ꓘꓴꓽ ꓗꓪ ꓐꓯ ꓗꓷ ꓕꓽ ꓠꓽ ꓠꓲ ꓤ ꓟꓶ ꓤ ꓕꓱ ꓟ ꓠꓬ ꓓꓻ ꓡꓰ ꓐꓯ ꓓꓴ ꓟ ꓬꓲ ꓗꓸ ꓛꓲ ꓧꓪ ꓬꓲ ꓟꓽ ꓛꓵ꓿ ꓬꓰ-ꓢꓴ ꓣꓱꓽ ꓛꓰ ꓔꓯ ꓔꓱꓹ ꓠꓬꓲ ꓥ꓿ ꓕꓱ ꓗꓳ ꓬꓰ-ꓢꓴ ꓣꓱꓽ ꓛꓰ ꓟꓽ ꓐꓯ꓿ ꓖꓳ ꓡꓱ ꓟꓲ ꓬꓲ ꓪꓽ ꓒꓵꓹ ꓘꓴꓽ ꓗꓪ ꓮ ꓡꓲ ꓔꓳꓹ ꓜꓳꓽ ꓓꓴ ꓟ ꓕꓱ ꓟ ꓔꓯ ꓣꓳ ꓙꓽ ꓜꓲꓼ ꓥꓳ ꓐꓯ ꓠꓽ ꓠꓲ ꓤ ꓟꓶ ꓤ ꓕꓱ ꓟ ꓓꓻ ꓬꓲ ꓢꓲ ꓦꓲ ꓗꓴ ꓗꓪ ꓡꓽ ꓬꓲ ꓥ ꓟꓲ ꓠꓲꓹ ꓞ ꓠꓬ ꓬꓲ ꓕꓲ ꓦꓲ ꓢꓴ ꓬꓲ ꓕꓲ ꓘꓹ ꓢꓴ ꓬꓲ ꓕꓲ ꓚ ꓚꓵ ꓢꓴ ꓠꓬ ꓬꓲ ꓔꓯ ꓠꓬ ꓘꓳ ꓣꓴ ꓡ ꓓꓴ ꓬꓲ ꓚꓱꓼ ꓘꓶꓸ ꓟꓽ ꓙꓳ꓿ ꓤ ꓟꓶ ꓤ ꓖꓳ ꓕꓲ ꓣꓳ ꓠꓬ ꓬꓲ ꓓꓻ ꓡꓰ ꓟ ꓢꓷꓸ ꓠꓬꓲ ꓕꓱ ꓠꓬꓲ ꓧꓪ ꓐꓯꓳ꓿ ꓓꓻ ꓡꓰꓳ ꓐꓯ ꓗꓹ ꓔꓯ ꓖꓶ ꓐꓯ ꓕꓱ ꓗꓪ ꓖꓶ ꓬꓲ ꓢꓷꓸ ꓠꓬꓲ ꓢ ꓞꓲ ꓢ ꓞꓲ ꓗꓪ ꓙꓳ ꓠꓬꓲ ꓛꓱꓽ ꓠꓬꓲ ꓐꓰ ꓬꓰ-ꓢꓴ ꓟꓲꓽ ꓙꓬ ꓗꓪ ꓟꓳꓼ ꓡ ꓢꓲ ꓮꓽ ꓙꓵ ꓡꓱꓸꓼ ꓔꓱꓹ ꓔꓱꓹ ꓐꓯ ꓖꓶˍ ꓡꓳ꓿ ꓟꓸ ꓒꓽꓳ ꓥꓪ ꓥꓳ ꓠꓴ ꓔꓯ ꓫꓱꓹ ꓢꓴ ꓟ ꓗꓷ ꓕꓲ ꓠꓬꓲ ꓕꓲ ꓒꓵꓽ ꓟ ꓗꓪ ꓠꓲꓹ ꓐꓯ ꓖꓶ ꓕꓲ ꓣꓳ ꓣꓳ ꓤ ꓖꓶ ꓥ ꓖꓶ ꓠꓴ ꓔꓯ ꓫꓱꓹ ꓤ ꓣꓳ ꓐꓯ ꓐꓯ ꓡ ꓓꓴ ꓕꓲ ꓣꓳ ꓡꓰ ꓟꓽ ꓣꓷꓠꓸ ꓓꓳ ꓡ꓾ ꓕꓲ ꓣꓳ ꓡꓰ ꓟꓽ ꓐꓯ ꓓꓳ ꓡ꓿ ꓥ ꓟꓽ ꓢꓷꓸ ꓟꓽ ꓥ ꓥ ꓫꓵꓻ ꓫꓵꓻ ꓪ ꓖꓶ ꓥ ꓕꓲ ꓣꓳ ꓡꓰ ꓟꓽ ꓥ ꓗꓴꓸ ꓓꓯ ꓖꓶ ꓐꓯ ꓝꓲ ꓓꓴ ꓐꓴ ꓐꓯ ꓪ ꓡꓰ ꓐꓰ ꓠꓴ ꓬꓲ ꓥ ꓥ ꓠꓴ ꓛꓳꓽ ꓡꓯꓽ ꓘꓳ ꓕꓲ ꓛꓳꓽ ꓘꓳ ꓢꓲ ꓕꓲ ꓟꓽ ꓢꓷꓸ ꓖꓶ ꓐꓯ ꓟꓽ ꓗꓴꓸ ꓖꓶ ꓮ ꓡꓲ ꓟ ꓡꓰ ꓟꓽ ꓣꓷꓠꓸ ꓓꓳ ꓡ꓿ ꓤ ꓟꓶ ꓤ ꓬꓲ ꓠꓽ ꓠꓲ ꓬꓲ ꓓꓻ ꓡꓰ ꓓꓴ ꓟ ꓬꓲ ꓢꓷꓸ ꓟ ꓑꓶꓸ ꓓꓴ ꓥ ꓔꓯ ꓔꓲ ꓐꓯ ꓛꓶꓽ ꓪ ꓐꓯ ꓓꓴ ꓟ ꓮ ꓕꓯ ꓬꓰ-ꓢꓴ ꓠꓲ ꓕꓱ ꓗꓪ ꓟꓸ ꓟꓲ ꓟ ꓗꓪ ꓐꓯ ꓕꓯ ꓠꓽ ꓠꓲ ꓥꓪ ꓗꓳ ꓓꓱꓽ ꓗꓪ ꓐꓰ ꓢꓯꓼ ꓓꓳ ꓬꓰ ꓟ ꓥꓪ ꓚꓬꓹ ꓪ ꓥ ꓖꓶ ꓟꓽ ꓐꓯ꓿ ꓠꓻ ꓫꓬꓹ ꓓꓻ ꓡꓰ ꓟ ꓢꓯꓼ ꓓꓳ ꓬꓰ ꓥ ꓖꓶ ꓟꓽ ꓐꓯ꓿ ꓪꓴꓸ ꓡꓰ ꓠꓲ ꓤ ꓟꓶ ꓤ ꓕꓱ ꓟ ꓬꓲ ꓔꓯ ꓐꓯ ꓜꓲꓼ ꓓꓴ ꓟ ꓬꓲ ꓮ ꓡꓲ ꓢꓲ ꓢꓷꓸ꓿ ꓬꓰ-ꓢꓴ ꓠꓬ ꓬꓲ ꓔꓯ ꓧꓪ ꓔꓬ ꓟ ꓚꓳ ꓡꓳ ꓡꓳ ꓚꓳ ꓡꓰ ꓟ ꓬꓲ ꓔꓯ ꓧꓪ ꓔꓬ ꓟ ꓬꓲ ꓠꓲꓹ ꓟ ꓗꓪ ꓗꓹ ꓬꓯꓼ ꓡꓰ ꓐꓷ꓿ ꓖꓳ ꓕꓯ ꓟꓲ ꓕꓯ ꓗꓪ ꓡ ꓢꓲ ꓠꓲ ꓙꓳ ꓠꓬꓲ ꓛꓱꓽ ꓠꓬꓲ ꓐꓯˍ ꓟ ꓥ꓿ ꓠꓬꓲ ꓟꓬ ꓥ ꓔꓯ ꓠꓽ ꓠꓲ ꓕꓼ ꓛꓲ ꓟ ꓠꓴ ꓡꓰ ꓔꓳꓸ ꓙꓲ ꓕꓲ ꓣꓳ ꓟ ꓥ ꓔꓯ ꓫꓵꓽ ꓬꓰ ꓧꓪ ꓫꓵꓽ ꓥ ꓠꓴ ꓐꓯ ꓡ ꓥ ꓢꓲ ꓬꓰ-ꓢꓴ ꓔꓯ ꓙꓳˍ ꓟ ꓙꓳ ꓠꓬꓲ ꓛꓱꓽ ꓠꓬꓲ ꓮ ꓡꓲ ꓟ ꓠꓲ ꓟꓸ ꓥ ꓐꓯꓳ ꓫꓵꓽ꓿ ꓬꓰ-ꓢꓴ ꓔꓯ ꓙꓳ ꓠ ꓔ ꓐꓯ ꓮ ꓡꓲ ꓟ ꓠꓲ ꓟꓸ ꓥ ꓐꓯꓳ ꓫꓵꓽ꓿ ꓮ-ꓟꓯ-ꓘꓶ ꓕꓲ ꓗꓪ ꓟꓲ ꓓꓴ ꓙꓳˍ ꓟ ꓥ꓿ ꓮꓸ ꓫꓵ ꓑꓶꓸ ꓓꓴ ꓬꓲ ꓠꓽ ꓙꓳ ꓠꓬꓲ ꓛꓱꓽ ꓠꓬꓲ ꓬꓰ-ꓢꓴ ꓚ ꓡ ꓙꓳ ꓟꓽ ꓛꓲ ꓡꓯ꓿ ꓬꓰ-ꓢꓴ ꓠꓬ ꓫꓵꓻ ꓢꓴ ꓠꓻ ꓢꓴ ꓮꓸ ꓫꓵ ꓡ ꓞꓳ ꓥꓪ ꓔꓴ ꓔꓯ ꓖꓶ ꓙ ꓟ ꓮꓸ ꓫꓵ ꓐꓯ ꓖꓴ ꓓꓽ ꓬꓲ ꓬꓲ ꓔ ꓟ ꓐꓯ ꓙꓽ ꓫꓵ ꓡꓰ ꓥꓳ꓿ ꓬꓲ ꓢꓶꓸ ꓔ ꓫꓵ ꓡꓰ ꓥꓳ꓿ ꓡꓯ ꓟꓲ ꓬꓲ ꓔꓲ ꓛꓬ ꓠꓻ ꓓꓻ ꓡꓰ ꓓꓴ ꓟ ꓠꓽ ꓠꓲ ꓢꓴ ꓔꓯ ꓟ ꓔꓯ ꓟꓽ ꓫꓱ꓾ ꓢꓴ ꓔꓯ ꓟ ꓠꓽ ꓡꓯꓼ ꓒꓯꓹ ꓫꓬꓸ ꓡꓯꓼ ꓫꓬꓸ ꓡꓯꓼ ꓒꓯꓹ ꓟ ꓕꓱ ꓡꓱ ꓔ ꓐꓯ ꓖꓶ ꓥꓪ ꓔꓯ ꓕꓱ ꓔ ꓐꓳ ꓫꓬꓹ ꓡꓯ ꓐꓯ꓿ ꓠꓸ ꓐꓳˍ ꓙꓳ ꓠꓬ ꓛꓱꓼˍ ꓙꓳ ꓖꓳ ꓓꓱ ꓗꓪ ꓕꓲ ꓫꓵꓽ ꓖꓳ ꓫꓵꓽ ꓠ ꓐꓯ ꓠ ꓬꓲ ꓔꓯ ꓟ ꓠꓬ ꓐꓯ ꓟꓽ ꓠꓳ ꓫꓵꓽ ꓠ ꓕꓲ ꓟ ꓐꓯ ꓐꓯ ꓡꓰ ꓠꓲ ꓠ ꓠꓹ ꓡ ꓥ ꓢꓶ ꓟ ꓠ ꓠꓹ ꓡ ꓥ ꓢꓶ ꓬꓲ ꓠꓬ ꓖꓳ ꓟ ꓔꓯ ꓟꓽ ꓢꓷꓸ ꓢꓲ ꓠꓲ ꓮꓽ ꓜ ꓫꓱꓹ ꓟ ꓗꓪ ꓚꓴ ꓠꓲ ꓓꓻ ꓐꓯ ꓓꓻ ꓡ ꓝꓲ ꓐꓯ ꓓꓴ ꓟ ꓙꓵꓻ ꓠꓲꓹ ꓗꓪ ꓐꓰ ꓫꓱꓹ ꓗꓷ ꓕꓯ ꓓꓻ ꓡꓰꓳ ꓕꓱ ꓬꓲ ꓙꓵꓻ ꓠꓲꓹ ꓗꓪ ꓐꓰ ꓓꓻ ꓡꓰꓳ꓿ ꓬꓰ-ꓢꓴ ꓔꓯ ꓔꓱꓹ ꓔꓱꓹ ꓐꓯ ꓖꓶ ꓐꓷ꓾ ꓮꓽ ꓙꓵ ꓐꓯ ꓟꓸ ꓖꓶ ꓖꓶ꓾ ꓮꓽ ꓙꓵ ꓐꓯ ꓟꓸ ꓖꓶ ꓗꓷ ꓧꓪ ꓠꓲ ꓟꓽ ꓘꓳ ꓕꓱ ꓟ ꓐꓳ ꓐ ꓡꓳ ꓫꓴ ꓥꓳ ꓗꓸ ꓠꓯ ꓕꓯ ꓒꓲ-ꓕꓱ ꓐꓴ ꓐꓯ ꓙꓽ ꓬꓰ ꓗꓷ ꓕꓲ ꓗꓪ ꓒꓲ-ꓕꓱ ꓠꓬ ꓟꓽ ꓘꓳ ꓔꓯ ꓐꓯ ꓢꓲ ꓠꓲ ꓟꓽ ꓘꓳ ꓠꓬ ꓬꓲ ꓐꓳ ꓒ ꓙꓬ ꓡꓯ ꓒ ꓟꓽ ꓘꓳ ꓕꓳ ꓶ ꓕꓱ ꓟ ꓠꓬ ꓟꓲꓽ ꓟꓲ ꓠꓬ ꓒꓲ-ꓕꓱ ꓚ ꓟꓲꓽ ꓥ ꓐꓯ ꓢꓴ ꓐꓯ ꓟ ꓕꓱ ꓡꓰ ꓮꓽ ꓟꓬꓹ ꓫꓵꓽ ꓗꓪ ꓐꓯ ꓓꓴ ꓙꓳˍ꓿ ꓬꓲ ꓐꓳ ꓒ ꓠꓬ ꓟꓽ ꓘꓳ ꓕꓱ ꓑꓶꓸ ꓓꓴ ꓟꓽ ꓘꓳ ꓕꓳ ꓶ ꓐꓯ ꓫꓵ꓿ ꓟꓽ ꓘꓳ ꓕꓱ ꓟ ꓠꓬ ꓒꓳ-ꓡꓳ ꓐꓴ ꓗꓸ ꓠꓯꓸ ꓛꓳ ꓬꓰ ꓟ ꓬꓳ-ꓦ ꓟꓽ ꓘꓳ ꓮꓽ ꓘꓶꓸ ꓦ ꓡꓱ ꓟꓴꓽ ꓐꓳ ꓐꓳˍ ꓐꓯ ꓠꓲ ꓕꓲ ꓣꓳ ꓟ ꓠꓯ ꓗꓸ ꓠꓯꓸ ꓮꓽ ꓘꓶꓸ ꓦ ꓡꓱ ꓐꓳ ꓢꓲ ꓒꓳ-ꓡꓳ ꓡꓰ ꓗꓹ ꓛꓲ ꓫꓵꓽ ꓟ ꓟꓽ ꓘꓳ ꓕꓱ ꓟ ꓠꓬ ꓥ ꓤ ꓡꓰ ꓐꓰ ꓥꓪ ꓔꓯ ꓛꓳꓽ ꓒꓯꓹ ꓬꓰ ꓡ ꓥ ꓐꓯ ꓢꓲ ꓠꓲ ꓬꓲ ꓠꓲ ꓐꓳˍ ꓐꓷˍ ꓬꓲ ꓗꓳ ꓓꓱ ꓕꓱ ꓗꓪ ꓔꓬ ꓟꓽ ꓔꓬ ꓠꓬ ꓣꓳ ꓟꓽ ꓢꓷ꓿ ꓒꓲ-ꓕꓱ ꓠꓬ ꓔꓬ꓿ ꓒꓲ-ꓕꓱ ꓠꓬ ꓟꓽ ꓘꓳ ꓔꓯ ꓕꓱ ꓡꓰ ꓥꓪ ꓠꓴꓽ ꓕꓲ ꓧꓪꓹ ꓡꓰ ꓙꓬ ꓕꓽ ꓳ ꓡꓰ ꓤ ꓟꓶ ꓤ ꓕꓲ ꓣꓳ ꓔꓯ ꓠꓻ ꓓꓻ ꓡꓰ ꓟ ꓥꓪ ꓠꓴꓽ ꓡꓰ ꓬꓰ-ꓢꓴ ꓔꓯ ꓐꓯꓳ ꓡꓯ ꓗꓷ ꓟꓸ ꓒ ꓠꓴ ꓔꓯ ꓮ ꓡꓲ ꓟ ꓠꓲ ꓠꓶꓽ ꓟ ꓠꓬ ꓮ ꓡꓲ ꓟ ꓐꓯ ꓖꓴ ꓓꓻ ꓗꓷ ꓐꓯ ꓡꓰ ꓟꓽ ꓥ ꓠꓲ ꓕꓱ ꓤ ꓟꓶ ꓤ ꓕꓲ ꓟ ꓔꓷꓹ ꓩꓴ ꓡ ꓢꓲ ꓠꓲ ꓛꓲ ꓝꓲ ꓖꓶ ꓢꓲ ꓠꓲ ꓛꓱꓽ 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 ꓬꓰ-ꓢꓴ ꓟꓲꓽ ꓙꓲ ꓗꓪ ꓟꓳꓼ ꓡ ꓢꓲ ꓬꓲ ꓔꓯ ꓮ ꓡꓲ ꓠꓻ ꓙꓳ ꓗꓷ ꓟ ꓮꓽ ꓙꓵ ꓐꓯ ꓟꓸ ꓖꓶ ꓢꓲ ꓠꓲ ꓥꓪ ꓠꓴꓽ ꓖꓶ ꓢꓷꓸ ꓡꓰ ꓪ꓿ ꓮ ꓕꓯ ꓬꓰ-ꓢꓴ ꓠꓲ ꓬꓲ ꓟꓶꓽ ꓗꓪ ꓡꓰ ꓐꓯ ꓖꓶ꓿ ꓬꓰ-ꓢꓴ ꓡꓰ ꓔꓯ ꓮꓸ ꓟꓬꓱꓽ ꓠꓴ ꓙꓵꓻ ꓠꓲꓹ ꓡꓰ ꓠꓴ ꓔꓯ ꓓꓻ ꓡꓰ ꓝꓲꓳ꓿ ꓧꓪꓸ ꓧꓪꓸ ꓙꓰ ꓠꓴ ꓠꓬ ꓠꓻ ꓓꓴ ꓗꓪ ꓐꓰ ꓩꓴ ꓗꓷ ꓟꓶ ꓡꓰꓳ꓿ ꓠꓴ ꓠꓬ ꓠꓻ ꓓꓴ ꓗꓪ ꓐꓰ ꓩꓴ ꓗꓷ ꓟꓶ ꓡꓰꓳ꓿ ꓮꓽ ꓢꓳ ꓓꓻ ꓡꓰꓳ ꓡꓯ ꓗꓷ꓿ ꓝꓮꓲ ꓕꓲ ꓪꓽ ꓠꓻ ꓫꓬꓹ ꓖꓶ ꓟꓽ ꓛꓵꓳ ꓡꓯ ꓗꓷ꓿ ꓮ ꓐꓯ ꓬꓰ-ꓢꓴ ꓮꓸ ꓫꓵ ꓑꓶꓸ ꓓꓴ ꓕꓱ ꓟ ꓔꓯ ꓕꓲ ꓪꓽ ꓐꓯˍ꓾ ꓠꓴ ꓙꓵꓻ ꓠꓲꓹ ꓡꓰ ꓠꓴ ꓔꓯ ꓚꓬꓴ ꓥꓪ ꓙꓵꓻ ꓠꓲꓹ ꓠꓲ ꓟꓽ ꓐꓯˍ ꓟ ꓥ꓿ ꓥꓪ ꓙꓵꓻ ꓠꓲꓹ ꓠꓲ ꓠꓴ ꓔꓯ ꓠꓻ ꓫꓬꓹ ꓖꓪ ꓐꓯ ꓟꓽ ꓐꓯˍ꓿ ꓒꓲ-ꓕꓱ ꓦꓲ ꓢꓲ ꓟ ꓟ ꓠꓻ ꓓꓳꓽ ꓔꓬ ꓕꓯ ꓬꓰ-ꓢꓴ ꓠꓲ ꓖꓳ ꓔꓴ ꓖꓶˍ ꓥ꓿ ꓬꓰ-ꓢꓴ ꓙꓵꓻ ꓠꓲꓹ ꓗꓪ ꓐꓰ ꓥ꓿ ꓙꓵꓻ ꓣꓳ ꓮꓸ ꓟꓲꓽ ꓟ ꓫꓵꓻ ꓐꓯ ꓕꓯ ꓠꓯ ꓕꓽ ꓡꓯꓹ ꓟꓸ ꓐ ꓕꓯ ꓕꓽ ꓘꓶꓻ ꓡꓶꓽ ꓐꓯ ꓕꓯ ꓬꓰ-ꓢꓴ ꓖꓰ ꓕꓯ ꓦꓯꓼ ꓑ ꓡꓰ ꓐꓯ ꓟꓽ ꓞꓲ ꓟꓽ ꓫꓵ ꓠꓴ ꓪꓽ ꓙꓵꓻ ꓠꓲꓹ ꓟꓽ ꓙꓳ ꓕꓲ ꓐꓳ ꓟ ꓬꓲ ꓐꓽ ꓓꓳ ꓬꓲ ꓢꓲ ꓙꓵꓻ ꓠꓲꓹ ꓟꓽ ꓙꓳ ꓗꓪ ꓥꓪ ꓟꓲꓽ ꓬꓰ ꓟꓽ ꓠ ꓐꓯꓳ ꓫꓵꓽ ꓬꓰ-ꓢꓴ ꓐꓯ ꓟ ꓗꓹ ꓘꓶꓽ ꓟ ꓝꓲ ꓢꓲ ꓠꓲ ꓠꓲꓹ ꓟ ꓕꓽ ꓫꓸ ꓙꓵꓻ ꓡꓰ ꓙꓵꓻ ꓮꓸ ꓟꓲꓽ ꓔꓯ ꓡꓯꓼ ꓒꓯꓹ ꓖꓳ ꓔꓴ ꓖꓶ ꓕꓱ ꓡꓯꓼ ꓢꓯꓸ ꓬꓲꓼ ꓡꓳ ꓕꓯ ꓬꓰ-ꓢꓴ ꓙꓵꓻ ꓠꓲꓹ ꓠꓲ ꓙꓵꓻ ꓣꓳ ꓮꓸ ꓟꓲꓽ ꓔꓯ ꓢꓯꓸ ꓬꓲꓼ ꓡ ꓝꓲ ꓥ꓿ ꓤ ꓟꓶ ꓤ ꓕꓱ ꓟ ꓠꓽ ꓠꓲ ꓮꓸ ꓫꓵ ꓙꓵꓻ ꓠꓲꓹ ꓠꓲ ꓓꓻ ꓡꓰ ꓬꓲ ꓚꓲ ꓛꓬ ꓙꓵꓻ ꓠꓲꓹ ꓡꓰ ꓬꓰ-ꓢꓴ ꓠꓬ ꓥꓪ ꓔꓯ ꓠꓻ ꓫꓬꓹ ꓖꓶ ꓐ ꓡ ꓥ ꓐꓯ ꓟ ꓕꓱ ꓟ ꓔꓯ ꓕꓲ ꓔꓳ ꓓꓵꓽ ꓙ ꓞꓷꓹ ꓢꓲ ꓠꓲ ꓥꓪ ꓐꓱ ꓠꓱꓸ ꓐꓯ ꓥꓳ ꓡꓳꓸ ꓓꓴ ꓟꓽ ꓙꓳ꓾ ꓥꓪ ꓐꓱ ꓩꓴ-ꓛꓴ ꓟ ꓟꓽ ꓙꓳ꓾ ꓥꓪ ꓐꓱ ꓦꓳꓸ ꓖꓶ ꓟꓽ ꓙꓳ꓿ ꓖꓳ ꓡꓱ ꓟꓲ ꓬꓰ-ꓢꓴ ꓡꓰ ꓬꓲ ꓔꓯ ꓥꓳ ꓡꓳꓸ ꓓꓴ ꓐꓰ ꓟꓲꓽ ꓕꓯꓽ ꓢꓲ ꓐꓱ ꓠꓴ ꓐꓱ ꓬꓲ ꓙꓵꓹ ꓙꓳ ꓢꓲꓽ ꓥ꓾ ꓠꓴ ꓐꓱ ꓬꓲ ꓜꓶꓻ ꓙꓳ ꓢꓲꓽ ꓥ꓾ ꓠꓴ ꓠꓲꓹ ꓟ ꓕꓽ ꓙꓬ ꓐꓯ ꓕꓽ ꓬꓲ ꓔꓯ ꓬꓲ ꓟꓶ ꓕꓲ ꓘꓶꓽ ꓗꓪ ꓡꓰ ꓐꓯ꓾ ꓠꓴ ꓠꓬ ꓠꓻ ꓓꓴ ꓗꓪ ꓐꓰ ꓩꓴ ꓗꓷ ꓟꓶ ꓡꓰꓳ ꓐꓯ ꓕꓯ ꓠꓬ ꓞꓳ ꓜꓴꓻ ꓮꓽ ꓙꓵ ꓐꓯ ꓓꓵꓽ ꓡꓰ ꓕꓯ ꓠꓽ ꓠꓲ ꓕꓲ ꓣꓳ ꓟ ꓔꓯ ꓠꓽ ꓠꓲ ꓓꓻ ꓬꓲ ꓐꓷˍ ꓟ ꓦꓯꓸ ꓑ ꓦꓲ ꓘꓴ ꓡ ꓬꓲ ꓕꓽ ꓬꓰ-ꓢꓴ ꓠꓲ ꓠꓻ ꓫꓬꓹ ꓖꓶ ꓗꓷ ꓙꓳ꓿ ꓬꓰ-ꓢꓴ ꓠꓲ ꓐꓯ ꓕꓯ ꓬꓲ ꓠꓻ ꓟ ꓟꓽ ꓙꓳ ꓣꓳ ꓙꓳ ꓐꓯ ꓢꓲ ꓕꓱ ꓡꓯ ꓖꓴ ꓡꓰꓳ ꓬꓲ ꓐꓱ ꓛꓳ ꓒꓯꓹ ꓐꓴ ꓠꓬꓲꓸ ꓟꓲ ꓕꓱ ꓟ ꓔꓲ ꓣꓳ ꓓꓵꓽ ꓙ ꓠꓬꓲ ꓕꓯ ꓤ ꓟꓶ ꓤ ꓕꓱ ꓕꓲ ꓣꓳ ꓟ ꓠꓬ ꓠꓴ ꓐꓰ ꓥꓪ ꓣꓳ ꓕꓲ ꓜꓶꓻ ꓗꓪ ꓥ ꓟꓲ ꓕꓱ ꓟ ꓡꓰ ꓐꓰ ꓢꓴ ꓟꓽ ꓢꓷꓸ ꓫꓵꓽ ꓠꓲꓹ ꓟ ꓫꓸ ꓓꓴ ꓮꓸ ꓙꓬ ꓔꓷꓹ ꓫꓵ ꓓꓴ ꓥ ꓢꓶ꓾ ꓢꓲ ꓜꓲꓼ ꓓꓵ ꓙꓳ ꓔꓷꓹ ꓞꓰꓻ ꓓꓴ ꓥ ꓢꓶ꓾ ꓠꓯ ꓞꓲꓼ ꓜꓽ ꓓꓳ ꓫꓵ ꓓꓴ ꓥ ꓢꓶ꓾ ꓮ ꓟꓶ ꓟ ꓦꓬꓼ ꓠꓬꓲ ꓗꓪ ꓕꓱ ꓡꓱ ꓫꓵ ꓮꓽ ꓘꓶꓸ ꓙꓳ꓿ ꓮꓽ ꓙꓵ ꓢꓴ ꓔꓯ ꓪꓴꓸ ꓠꓲꓹ ꓫꓵ ꓓꓴ ꓟ ꓠꓬ ꓕꓱ ꓕꓲ ꓛꓱꓽ ꓗꓪ ꓕꓽ ꓙꓰ ꓐꓯꓳ ꓫꓵ꓿ ꓤ ꓟꓶ ꓤ ꓕꓱ ꓕꓲ ꓣꓳ ꓠꓬ ꓪꓴꓸ ꓫꓵ ꓗꓪ ꓔꓷꓹ ꓐꓯ ꓔꓷꓹ ꓠ ꓔꓳ ꓫꓵ ꓠꓴ ꓠꓬꓲ ꓡꓰ ꓟꓽ ꓞꓲ ꓠꓲꓹ ꓟ ꓒ ꓙꓬ ꓞꓲ ꓠꓬꓲꓽ ꓘꓳ ꓟ ꓠꓽ ꓠꓻ ꓫꓬꓹ ꓫꓬꓹ ꓟꓽ ꓓ ꓟ ꓠꓬ ꓒꓴ ꓡꓰ ꓒꓴ ꓖꓴ ꓡꓰ ꓕꓲ ꓦꓲ ꓡ ꓞꓳ ꓡꓰ ꓣꓳ ꓔꓯ ꓓꓶ ꓞꓷꓹ ꓗꓷ ꓪꓽ ꓘꓴ ꓦꓬꓼ ꓡꓰ ꓙꓰ ꓟꓽ ꓪ꓿ ꓕꓱ ꓡꓱ ꓔꓳꓸ ꓫꓵꓽ ꓕꓲ ꓣꓳ ꓟ ꓡꓰ ꓠꓲꓹ ꓟ ꓟ ꓟꓽ ꓙꓰ ꓕꓯ ꓠꓴ ꓮꓸ ꓫꓵ ꓠꓲꓹ ꓟ ꓙꓰ ꓐꓯꓳ ꓫꓵ꓾ ꓥꓪ ꓮꓸ ꓫꓵ ꓑꓶꓸ ꓓꓴ ꓠꓲꓹ ꓟ ꓙꓰ ꓐꓯꓳ ꓫꓵ꓿ ꓬꓰ-ꓢꓴ ꓔꓯ ꓥꓪ ꓫꓱꓹ ꓟꓶ ꓡꓰ ꓠꓬ ꓥꓪ ꓓꓻ ꓡꓰ ꓥꓪ ꓐꓱ ꓥꓳ ꓡꓳꓸ ꓓꓴ ꓙꓳ ꓐꓯ ꓟ ꓬꓰ-ꓢꓴ ꓠꓯꓸꓼ ꓗꓪ ꓬꓲ ꓙꓵꓻ ꓠꓲꓹ ꓕꓱ ꓟ ꓖꓴ ꓗꓷ ꓔ ꓟ ꓔꓯ ꓣꓳ ꓕꓽ ꓟꓲ ꓡꓰ ꓝꓲ ꓡꓯ꓿ ꓠꓬꓲꓸ ꓟꓲ ꓬꓰ-ꓢꓴ ꓔꓯ ꓟꓽ ꓢꓷꓸ ꓢꓴ꓾ ꓬꓰ-ꓢꓴ ꓔꓯ ꓟꓽ ꓙꓵꓻ ꓢꓴ꓾ ꓥꓪ ꓠꓬ ꓬꓰ-ꓢꓴ ꓔꓯ ꓟꓽ ꓘꓳ ꓣꓴ ꓔ ꓢꓰꓽ ꓐꓱ ꓫꓵꓽ꓿ ꓟꓸ ꓟꓲ ꓕꓱ ꓟ ꓔꓯ ꓠꓴ ꓑ ꓙꓽ ꓟꓶ ꓥꓳ ꓐꓯ ꓠꓬ ꓠꓴ ꓐꓱ ꓶ ꓥꓳ꓿ ꓬꓳ-ꓦ ꓕꓳ ꓕꓲ ꓕꓱ ꓗꓪ ꓟꓸ ꓟꓲ ꓕꓲ ꓟ ꓙꓳˍ꓿ ꓖꓳ ꓡꓱ ꓟꓲ ꓕꓲ ꓐꓱ ꓐꓯ ꓠꓬ ꓮ ꓕꓱ ꓟ ꓠꓬ ꓬꓲ ꓪꓽ ꓐꓱ ꓶ ꓡꓯ꓾ ꓬꓲ ꓪꓽ ꓠꓬ ꓬꓴ-ꓔ ꓡ ꓞꓳ ꓡꓯ꓾ ꓬꓲ ꓪꓽ ꓠꓬ ꓖꓳ ꓫꓵꓽ ꓡꓯ꓾ ꓬꓲ ꓪꓽ ꓠꓬ ꓠꓬꓲ ꓫꓵꓽ ꓡꓯ꓾ ꓥꓪ ꓠꓬ ꓬꓲ ꓪꓽ ꓡꓰ ꓐꓰ ꓖꓼ ꓟꓽ ꓟꓶ꓾ ꓥꓪ ꓠꓬ ꓬꓲ ꓪꓽ ꓡꓰ ꓐꓰ ꓟꓽ ꓒꓵꓽ꓿ ꓥꓪ ꓠꓬ ꓠꓴ ꓪꓽ ꓡꓰ ꓐꓰ ꓟꓽ ꓒꓵꓽ꓿ ꓢꓴ ꓡꓰ ꓐꓰ ꓥꓪ ꓠꓬ ꓟꓽ ꓥ꓿ ꓥꓪ ꓥꓪ ꓝꓴꓲ ꓪꓴ-ꓢ ꓡꓰꓳ꓿ ꓥꓪ ꓬꓰˍ ꓟ ꓟꓬꓽ ꓜꓲ ꓡꓰꓳ꓿ ꓪꓴ-ꓢ ꓠꓬ ꓥꓪ ꓔꓯ ꓠꓵ ꓡ ꓓꓴ ꓠꓬ ꓟꓽ ꓥ ꓳ꓿ ꓤ ꓟꓶ ꓤ ꓕꓱ ꓟ ꓖꓶ ꓠꓲ ꓬꓰ-ꓢꓴ ꓖꓶ ꓥꓪ ꓔꓯ ꓪꓴꓸ ꓡꓰ ꓔꓲ ꓗ ꓡ ꓗꓴꓸ ꓠꓲ ꓬꓰ-ꓢꓴ ꓟꓲ ꓥꓪ ꓔꓯ ꓡꓳ ꓩꓴ ꓡ ꓗꓴꓸ ꓠꓯꓸ ꓐꓰ ꓓꓵꓽ ꓙꓽ ꓓꓴ ꓣꓳ ꓬꓲ ꓐꓬꓱꓽ꓿ ꓕꓱ ꓟ ꓑꓶꓸ ꓓꓴ ꓙꓳ ꓙꓳ ꓛꓱꓽ ꓛꓱꓽ ꓓꓻ ꓠꓽ ꓓꓻ ꓡꓰ ꓐꓯ ꓟꓽ ꓘꓪ꓿ ꓬꓰ-ꓢꓴ ꓟꓲꓽ ꓙꓬ ꓗꓪ ꓙꓳ ꓙꓳ ꓛꓱꓽ ꓛꓱꓽ ꓔꓷꓹ ꓩꓴ ꓡ ꓐꓯˍ ꓕꓯ ꓥꓪ ꓥꓳ ꓢꓲ ꓒꓽ ꓳ ꓐꓯꓳ꓿ ꓬꓲ ꓣꓷꓠꓸ ꓓꓳ ꓡ ꓟ ꓑꓶꓸ ꓓꓴ ꓠꓬꓲꓸ ꓟꓲ ꓣꓳ ꓕꓱ ꓟ ꓵ ꓐ ꓡ ꓥ꓿ ꓬꓲ ꓟꓽ ꓔꓷꓹ ꓓꓳ ꓡ ꓐꓯ ꓠꓬꓲꓸ ꓟꓲ ꓣꓳ ꓕꓱ ꓟ ꓔꓯ ꓬꓲ ꓟꓶꓽ ꓢꓰꓼ ꓟꓽ ꓠ꓿ ꓬꓲ ꓞꓳ ꓜꓴꓻ ꓟꓲꓽ ꓙꓰ ꓗꓪ ꓚ ꓟꓸ ꓡ ꓟ ꓑꓶꓸ ꓓꓴ ꓒꓲ-ꓕꓱ ꓖꓶ ꓐꓯ ꓙꓽ ꓡꓰ ꓢꓲ ꓐꓳ ꓪ ꓡꓰ ꓟ ꓑꓶꓸ ꓓꓴ ꓣꓱꓽ ꓠꓬꓲꓸ ꓟꓲ ꓣꓳ ꓐꓱ ꓢꓴ ꓟꓶ ꓓꓴ ꓙꓳˍ꓿ ꓠꓴ ꓔꓯ ꓔꓳꓹ ꓜꓳꓽˍ ꓟ ꓠꓬ ꓢꓴ ꓐꓱ ꓢꓴ ꓔꓯ ꓗꓷ ꓚꓬꓴ ꓠꓹ ꓟ ꓠꓴ ꓔꓳꓹ ꓜꓳꓽˍ ꓟ ꓗꓪ ꓚꓳ ꓠꓲ ꓢꓲ ꓙ ꓟꓳ ꓙ ꓘꓶ ꓮꓽ ꓘꓶꓸ ꓙꓲ ꓖꓴ ꓙꓳˍ꓿ ꓕꓱ ꓟ ꓑꓶꓸ ꓓꓴ ꓣꓳ ꓢꓴ ꓣꓳ ꓘꓶꓽ ꓘꓹ ꓟꓸ ꓖꓶˍ ꓟ ꓟꓽ ꓥ꓿ ꓕꓱ ꓕꓱ ꓠꓬ ꓥꓪ ꓕꓲ ꓘꓶꓸ ꓧꓹ ꓟ ꓪꓴ-ꓢ ꓥꓪ ꓔꓯ ꓕꓲ ꓘꓶꓸ ꓬꓲ ꓙˍ ꓟ ꓕꓲ ꓫꓵꓽ ꓐꓱ ꓫꓵꓽ ꓟꓽ ꓥ ꓛꓳ ꓒꓯꓹ ꓪꓴ꓿ ꓢꓷꓸ ꓙ ꓟꓳ ꓙ ꓟ ꓐꓯ ꓘꓶ ꓠꓬ ꓢꓴ ꓙꓵꓻ ꓠꓲꓹ ꓢꓯꓼ ꓐꓽ ꓢꓴ ꓙꓵꓻ ꓠꓲꓹ ꓪꓴꓽ ꓡ ꓠꓹ ꓟ ꓐꓱ ꓪꓴ-ꓢ ꓥꓪ ꓔꓯ ꓥꓪ ꓖꓶ ꓪꓽ ꓘꓴ ꓕꓯ ꓪꓴ-ꓢ ꓥꓪ ꓔꓯ ꓕꓱ ꓡꓱ ꓬꓲꓻ ꓙ ꓡ ꓟ ꓑꓶꓸ ꓓꓴ ꓪꓴ-ꓢ ꓔꓯ ꓫꓸ ꓟꓳ ꓐꓯˍ ꓟ ꓢꓷꓸ ꓙ ꓟꓳ ꓙ ꓘꓶ ꓕꓱ ꓟ ꓘꓶꓸ ꓒꓵꓽˍ꓿ ꓥꓪ ꓐꓱ ꓠꓬ ꓢꓲꓽ ꓫꓬ ꓕꓳ ꓕꓲ ꓑꓶꓽ ꓡꓱꓸꓼ ꓗꓪ ꓔꓱꓹ ꓠꓬꓲ ꓠꓬ ꓮ-ꓐ-ꓡ-ꓦ ꓐꓴ ꓦꓬꓼ ꓠꓬꓲ ꓗꓪ ꓚꓴ ꓕ ꓑꓳꓸ ꓕ ꓑꓳꓸ ꓵ ꓠꓬꓲ ꓕꓯ ꓬꓲ ꓪꓽ ꓢꓷꓸ ꓙ ꓟꓳ ꓙ ꓟ ꓬꓲ ꓪꓽ ꓔꓯ ꓔꓳꓹ ꓜꓳꓽ ꓓꓴ ꓟ ꓣꓳ ꓐꓱ ꓶ ꓠꓲꓹ ꓟ ꓗꓴꓸ ꓖꓶ ꓓꓴ ꓣꓳ ꓔꓯ ꓖꓶ ꓢꓯꓼ ꓪꓽ ꓡꓴꓽ ꓗꓷ ꓖꓶ ꓓꓴ ꓮ ꓟꓬ ꓕꓲ ꓒꓵꓽ ꓙꓳ ꓟ ꓔꓯ ꓢꓪꓽ ꓠꓬꓲ ꓔꓯ ꓮꓽ ꓘꓶꓸ ꓗ ꓛꓲ ꓟꓸ ꓟꓲ ꓢꓴ ꓔꓳꓹ ꓜꓳꓽ ꓟ ꓔꓯ ꓮꓽ ꓘꓶꓸ ꓢꓳ ꓙ ꓡꓯꓽ ꓘꓳ ꓠꓲꓹ ꓫꓵ꓿ ꓠꓬꓲ ꓟꓲ ꓕꓱ ꓟ ꓑꓶꓸ ꓓꓴ ꓟꓸ ꓟꓲ ꓕꓱ ꓟ ꓔꓯ ꓢꓳ ꓙ ꓡꓯꓽ ꓘꓳ ꓟ ꓠꓬ ꓞꓳ ꓤ ꓔꓯ ꓔꓳꓹ ꓜꓳꓽ ꓟ ꓠꓬ ꓣꓳ ꓔꓯ ꓔꓳꓹ ꓜꓳꓽ ꓟ ꓡꓰ ꓐꓰ ꓫꓱꓸ ꓥ꓿ ꓮ ꓧꓪ ꓠꓴ ꓐꓱ ꓶ ꓟꓲ ꓕꓱ ꓟ ꓡꓰ ꓐꓰ ꓗꓷ ꓡꓰ ꓟꓽ ꓢꓷ꓿ ꓞꓲ ꓠꓬꓲꓽ ꓘꓳ ꓠꓹ ꓫꓬꓹ ꓟꓲ ꓟꓽ ꓓ ꓡꓰ ꓖꓶ ꓠꓲꓹ ꓟ ꓕꓽ ꓙꓬ꓿ ꓠꓴ ꓐꓱ ꓪꓴ-ꓢ ꓙꓽ ꓖꓶ ꓔ ꓟ ꓬꓲ ꓙꓵꓹ ꓕꓲ ꓟ ꓙꓳˍ ꓥꓳ꓿ ꓪꓴ-ꓢ ꓬꓲ ꓙꓵꓹ ꓖꓴ ꓡꓰ ꓢꓲ ꓠꓲ ꓠꓴ ꓜꓶꓻ ꓖꓴ ꓡꓰ ꓥꓳ ꓐꓯ ꓠꓽ ꓠꓲ ꓠꓬ ꓖꓰ ꓠꓹ ꓟ ꓐꓱ ꓠꓬ ꓠꓴ ꓐꓱ ꓪ ꓜꓲ ꓪꓴꓽˍ ꓟ ꓥꓳ ꓡꓳꓸ ꓓꓴ ꓗꓪ ꓑꓲ ꓓꓴ ꓥꓳ꓿ ꓖꓳ ꓡꓱ ꓟꓲ ꓠꓻ ꓐ ꓕꓲ ꓠꓬ ꓬꓰ-ꓢꓴ ꓔꓯ ꓘꓳ ꓣꓴ ꓠꓹ ꓔ꓿ ꓬꓰ-ꓢꓴ ꓠꓬ ꓠꓴ ꓚꓬꓴ ꓢꓲ ꓒꓽ ꓚꓵ ꓚꓵ ꓥ ꓟꓽ ꓥ ꓕꓲ ꓕꓲ ꓘꓶꓽ ꓗꓪ ꓖꓴ ꓡꓰ ꓥ꓿ ꓬꓳ-ꓦ ꓕꓳ ꓕꓲ ꓕꓱ ꓞꓲ ꓠꓬꓲ ꓝꓲ ꓗꓪ ꓟꓸ ꓟꓲ ꓕꓱ ꓡꓰ ꓕꓲ ꓟ ꓙꓳ ꓠꓴ ꓪꓽ ꓐꓯ ꓙ ꓝꓳ ꓥꓳ꓿ ꓟꓸ ꓟꓲ ꓠꓬꓲ ꓟꓲ ꓣꓳ ꓢꓳ ꓔ ꓟ ꓥ ꓟꓲ ꓠꓴ ꓪꓽ ꓟꓽ ꓐꓯ ꓙ ꓟ ꓟꓽ ꓥ ꓖꓴ ꓡꓰ ꓥ ꓟꓲ ꓡ ꓢꓲ ꓣꓳ ꓢꓯꓼ ꓖꓶ ꓡꓯꓽ ꓘꓳ ꓟ ꓐꓱ ꓶ ꓥ ꓪ꓿ ꓬꓳ-ꓦ ꓕꓳ ꓕꓲ ꓕꓱ ꓞꓲ ꓠꓬꓲ ꓝꓲ ꓗꓪ ꓥꓪ ꓗꓸ ꓠꓯꓸ ꓖꓼ ꓡꓯ ꓖꓳ ꓡꓱ ꓥ ꓟꓲ ꓬꓲ ꓟꓬꓱ ꓔꓯ ꓙꓵꓻ ꓢꓲ ꓬꓲ ꓔꓯ ꓘꓳ ꓣꓴ ꓢꓴ ꓥ ꓕ ꓑꓳꓸ ꓠꓬ ꓪꓴ-ꓢ ꓤ ꓠꓱ ꓒꓬꓱꓼ ꓡ ꓓꓻˍ ꓟ ꓙꓵꓽ ꓪ ꓬꓲ ꓡꓰ ꓬꓲ ꓪꓽ ꓔꓯ ꓖꓶˍ ꓡꓳ꓿ ꓬꓲ ꓔꓯ ꓙꓵꓻ ꓬꓲ ꓔꓯ ꓘꓳ ꓣꓴ ꓢꓴ ꓮ ꓡꓲ ꓕꓲ ꓣꓳ ꓥ ꓕ ꓑꓳꓸ ꓐꓯ ꓕꓯ ꓟꓲ ꓠꓯ ꓡ ꓞꓳ ꓮꓽ ꓙꓵ ꓔꓯ ꓐꓯꓳ ꓫꓵ꓿ ꓥ ꓕ ꓑꓳꓸ ꓠꓬ ꓪꓴ-ꓢ ꓤ ꓠꓱ ꓒꓬꓱꓼ ꓡ ꓓꓻ ꓐꓯˍ ꓟ ꓙꓵꓽ ꓪ ꓠꓬ ꓮ ꓡꓲ ꓟ ꓡꓯꓼ ꓚꓳ ꓗꓪ ꓓꓻ ꓠꓴ ꓐꓯ꓿ ꓦ ꓟꓬꓲ ꓛꓬ ꓬꓲ ꓖꓶ ꓢꓴ ꓠꓬ ꓬꓲ ꓖꓶˍ ꓐꓯ ꓙꓵꓽ ꓪ ꓠꓬ ꓮ ꓡꓲ ꓟ ꓡꓯꓼ ꓚꓳ ꓓꓻ ꓠꓴ ꓡꓯꓼ ꓚꓳ ꓗꓪ ꓓꓻ ꓫꓵ꓿ ꓕꓱ ꓟ ꓔꓯ ꓣꓳ ꓠꓬꓲ ꓘꓳ ꓙꓰ ꓢꓲ ꓫꓬ ꓗꓷ ꓛꓬ ꓟꓵ ꓗꓪ ꓙꓰ ꓠ ꓗꓷ ꓡꓰ ꓔꓯ ꓪꓴ-ꓢ ꓥꓪ ꓔꓯ ꓠꓴ ꓛꓬ ꓟꓵ ꓖ ꓩ ꓥꓪ ꓠꓴ ꓐꓯ ꓠꓲ ꓪꓴ-ꓢ ꓔꓯ ꓙꓵꓻ ꓟ ꓟꓽ ꓠ ꓥꓪ ꓠꓴ ꓔꓯ ꓙꓵꓽ ꓪ ꓖꓶ ꓔ ꓡꓯ ꓠꓴ ꓟꓽ ꓘꓳ ꓣꓴ ꓠꓴ ꓔꓯ ꓛꓬ ꓕꓲ ꓟ ꓐꓳ ꓖꓶ ꓕꓲ ꓔꓴ ꓡ ꓠꓴ ꓔꓯ ꓖꓶ ꓔ ꓠꓴ ꓙꓰ ꓐꓶꓼ ꓬꓲ ꓐꓯ ꓔ ꓠꓴ ꓐꓶꓼ ꓟꓽ ꓫꓳ ꓟ ꓙꓵꓽ ꓪ ꓠꓬ ꓠꓴ ꓟꓲ ꓕꓴ ꓢꓲ ꓐꓶꓼ ꓬꓲ ꓟꓽ ꓐꓯ ꓔ ꓠꓴ ꓐꓶꓼ ꓟꓽ ꓫꓳ ꓟ ꓠꓴ ꓔꓯ ꓛꓬ ꓥ ꓐꓯ ꓫꓵ ꓥꓪ ꓔꓯ ꓛꓬ ꓥ ꓐꓯ ꓡ ꓓꓴ ꓣꓳ ꓫꓵ ꓟꓽ ꓥ ꓡ꓿ ꓪꓴ-ꓢ ꓔꓯ ꓕꓽ ꓙꓵꓻ ꓟꓳ ꓟ ꓙꓵꓽ ꓪ ꓠꓬ ꓠꓴ ꓔꓯ ꓥꓪ ꓔꓯ ꓖꓶ ꓔ ꓥ ꓠꓬꓲ ꓟꓲ ꓑ ꓙꓽ ꓢꓴ ꓮ ꓡꓲ ꓕꓲ ꓣꓳ ꓥ ꓟꓲ ꓠꓴ ꓬꓰ-ꓢꓴ ꓔꓯ ꓟꓽ ꓢꓷꓸ ꓢꓰꓽ ꓥꓳ ꓐꓯ ꓠꓬ ꓠꓴ ꓬꓲ ꓔꓯ ꓘꓳ ꓣꓴ ꓬꓲ ꓔꓯ ꓙꓵꓻ ꓪꓴ-ꓢ ꓤ ꓠꓱ ꓒꓬꓱꓼ ꓡ ꓓꓻ ꓟ ꓙꓵꓽ ꓪ ꓠꓬ ꓠꓴ ꓡꓯꓼ ꓚꓳ ꓗꓪ ꓓꓻ ꓠꓴ ꓠꓲꓹ ꓡꓶꓽ ꓗꓪ ꓓꓻ ꓬꓲ ꓔꓯ ꓘꓳ ꓣꓴ ꓐꓯ꓿ ꓠꓬꓲ ꓟꓲ ꓣꓳ ꓔꓯ ꓗꓪ ꓔꓬ ꓢꓴ ꓐꓴ ꓠ ꓠꓹ ꓢꓴ ꓟ ꓮꓽ ꓙꓵ ꓠꓬ ꓖꓳ ꓡꓱ ꓥꓳ ꓐꓰ ꓥꓪ ꓠꓬ ꓙꓲˍ ꓡꓳ꓿ ꓖꓳ ꓡꓱ ꓟꓲ ꓟꓽ ꓢꓷꓸ ꓢꓴ ꓮꓽ ꓟꓬ ꓙꓳˍ ꓢꓰ ꓥꓳ ꓡꓳꓸ ꓓꓴ ꓟꓽ ꓙꓳˍ꓿ ꓠꓲꓹ ꓟ ꓫꓸ ꓦ ꓡꓱ ꓢꓴ ꓒꓵꓽ ꓗꓴꓽ ꓗꓪ ꓟꓲ ꓠꓲꓹ ꓟ ꓙꓬ ꓢꓴ ꓖꓽ ꓟꓬ ꓙꓳ ꓠ ꓕꓱ ꓟ ꓔꓯ ꓣꓳ ꓓꓵꓽ ꓙꓽ ꓢꓲ ꓠꓲ ꓕꓲ ꓣꓳ ꓡꓰ ꓕꓲ ꓣꓳ ꓢꓯꓼ ꓖꓶ ꓡꓯꓽ ꓘꓳ ꓠꓹ ꓟ ꓗꓪ ꓕꓽ ꓢꓯꓼ ꓐꓽ ꓡꓰ ꓝꓲ ꓤ ꓟꓶ ꓤ ꓕꓲ ꓣꓳ ꓥ ꓟꓲ ꓬꓲ ꓐꓱ ꓶ ꓥꓳ ꓡꓳꓸ ꓓꓴ ꓙꓳˍ ꓥ꓿ ꓠꓴ ꓐꓱ ꓶ ꓥꓳ ꓡꓳꓸ ꓓꓴ ꓙꓳˍ ꓥ꓿ ꓥꓪ ꓐꓱ ꓶ ꓙꓳˍ ꓥ꓿ ꓬꓰ-ꓢꓴ ꓐꓯ ꓠꓬ ꓠꓴ ꓙꓵꓻ ꓠꓲꓹ ꓡꓰ ꓠꓴ ꓔꓯ ꓚꓬꓴ ꓗꓴ ꓐꓯ ꓬꓰ-ꓢꓴ ꓙꓵꓻ ꓠꓲꓹ ꓔꓯ ꓕꓲ ꓕꓽ ꓧꓪ ꓔꓬ ꓠꓴ ꓙꓵꓻ ꓠꓲꓹ ꓖꓶ ꓜꓲꓼ ꓜꓯꓼ ꓥ ꓐꓯ ꓫꓵ꓿ ꓢꓲ ꓒꓽ ꓟꓸ ꓒ ꓟꓸ ꓒ ꓪꓽ ꓘꓴ ꓖꓶ ꓡꓯ ꓠꓴ ꓠꓴ ꓪꓽ ꓘꓴ ꓡꓯ ꓟꓸ ꓒ ꓔꓯ ꓖꓶ ꓪꓽ ꓘꓴ ꓧꓪ ꓡꓰ ꓡꓰ ꓖꓶ ꓠꓴ ꓖꓶ ꓙꓵꓻ ꓠ ꓔ ꓐꓯ ꓫꓵ꓿ ꓠꓴ ꓙꓵꓻ ꓠꓲꓹ ꓡꓰ ꓠꓴ ꓔꓯ ꓚꓬꓴ ꓗꓴ ꓐꓯ ꓟ ꓟꓸ ꓒ ꓙꓵꓻ ꓠꓲꓹ ꓡꓰ ꓓꓻ ꓡꓰ ꓝꓲ ꓐꓯ ꓫꓵ ꓥꓪ ꓘꓶ ꓟꓽ ꓟꓳꓻ ꓞꓲ ꓫꓬ ꓔꓳ ꓗꓪ ꓢꓲ ꓒꓽ ꓬꓰ-ꓢꓴ ꓐꓴ ꓠꓲꓹ ꓬꓰ ꓝꓲ ꓓꓴ ꓐꓴ ꓠꓲꓹ ꓬꓰ ꓥꓳ꓿ ꓖꓳ ꓡꓱ ꓟꓲ ꓟꓸ ꓒ ꓔꓯ ꓡꓰ ꓦ ꓡꓱ ꓐꓳ ꓪꓽ ꓪꓴꓽ ꓘꓳˍ ꓟ ꓕꓱ ꓟ ꓡꓰ ꓗꓷ ꓟꓽ ꓥ꓿ ꓣꓳ ꓥ ꓟꓲ ꓙꓵꓻ ꓠꓲꓹ ꓙꓳ ꓠꓽ ꓔ꓿ ꓤ ꓟꓶ ꓤ ꓕꓱ ꓟ ꓬꓰ-ꓢꓴ ꓔꓯ ꓓꓰꓽ ꓬꓲ ꓟꓽ ꓓꓰꓽ꓿ ꓟꓽ ꓓ ꓡꓰ ꓗꓷ ꓕꓯ ꓥꓪ ꓔꓯ ꓠꓻ ꓫꓬꓹ ꓡꓯ ꓬꓲ ꓓꓰꓽ ꓪ꓿ ꓟꓽ ꓓꓰꓽ ꓥ ꓟꓲ ꓬꓲ ꓪ ꓡꓰ ꓕꓱ ꓮꓸ ꓫꓵ ꓑꓶꓸ ꓓꓴ ꓬꓲ ꓙꓵꓻ ꓠꓲꓹ ꓙꓳˍ ꓟ ꓑꓶꓸ ꓓꓴ ꓠꓲ ꓟꓽ ꓓꓰꓽ ꓓꓰꓽ ꓡꓰ ꓪꓸ ꓢꓲꓽ ꓐꓷ꓿ ꓥꓪ ꓐꓯ ꓥꓪ ꓡꓯꓼ ꓢꓲꓽ ꓫꓬ ꓕꓳ ꓗꓪ ꓥꓪ ꓟꓳꓻ ꓟ ꓠꓬ ꓟꓽ ꓓꓰꓽ ꓓꓰꓽ ꓪꓸ ꓟ ꓠꓬ ꓕꓲ ꓣꓳ ꓟ ꓠꓬ ꓘꓶꓽ ꓫꓵꓽ ꓫꓵꓽ ꓗꓪ ꓠꓬ ꓕꓲ ꓕꓲ ꓣꓳ ꓔꓯ ꓡꓰ ꓟꓳꓻ ꓐꓯ ꓫꓵ꓿ ꓕꓱ ꓟ ꓡꓰ ꓔꓳꓸ ꓫꓵꓽ ꓠꓲꓹ ꓐꓯ ꓖꓶ ꓙꓳˍ ꓐꓷˍ ꓥꓳ꓿ ꓖꓳ ꓡꓱ ꓥ ꓟꓲ ꓟꓬꓽ ꓠꓬꓲ ꓠꓬ ꓓꓰꓽ ꓢꓲ ꓟꓶˍ ꓫꓵ꓾ ꓧꓪ ꓢꓲ ꓟꓶˍ ꓫꓵ꓾ ꓮꓸ ꓘꓶꓽ ꓲ ꓢꓲ ꓗꓸ ꓘꓶꓽ ꓒꓴ ꓖꓶˍ ꓟ ꓟꓶˍ ꓫꓵ꓿ ꓕꓲ ꓣꓳ ꓟ ꓠꓬ ꓬꓲ ꓚꓲ ꓛꓲ ꓠꓲꓹ ꓡꓶꓽ ꓗꓪ ꓓꓵꓽ ꓙ ꓞꓷꓹ ꓢꓲ ꓠꓲ ꓥꓪ ꓬꓰ-ꓢꓴ ꓔꓯ ꓫꓱꓹ ꓪ ꓚꓰꓼ ꓐꓯ ꓠꓽ ꓥꓪ ꓖꓶ ꓚꓬꓴ ꓟꓶˍ ꓥꓳ ꓓꓵꓽ ꓙ꓿ ꓠꓴ ꓥ ꓟꓲ ꓬꓰ-ꓢꓴ ꓔꓯ ꓫꓱꓹ ꓟꓶˍ ꓠꓬ ꓠꓴ ꓠꓬ ꓮꓸ ꓫꓵ ꓡꓰ ꓟꓽ ꓥ꓾ ꓬꓲ ꓟꓬꓱ ꓡꓰ ꓟꓽ ꓙꓳ ꓔꓯ ꓗꓪ ꓠꓴ ꓖꓶ ꓠꓴ ꓟꓬꓱ ꓮꓽ ꓟ ꓡꓰ ꓟꓽ ꓢꓷꓸ ꓐꓯ ꓠꓲꓹ ꓟ ꓕꓽ ꓣꓳ ꓐꓯ ꓫꓵ꓿ ꓬꓰ-ꓢꓴ ꓠꓴ ꓔꓯ ꓢꓷꓸ ꓔ꓿ ꓠꓴ ꓔꓯ ꓒ ꓫꓱꓹ ꓟꓶ ꓟꓶ ꓕꓱ ꓠꓽ ꓠꓲ ꓠꓴ ꓔꓯ ꓛꓳꓽ ꓢꓲ ꓠꓲ ꓮ ꓡꓯꓼ ꓥ ꓔꓯ ꓧꓪ ꓢꓴ ꓟ ꓥ ꓔꓯ ꓥꓪ ꓔꓯ ꓫꓱꓹ ꓡ ꓢꓴ ꓟ ꓡꓰ ꓟ ꓥ ꓐꓯ ꓠꓴ ꓔꓯ ꓐꓯ ꓡ ꓥꓳ꓿ ꓪ ꓔꓯ ꓢꓲ ꓒꓽ ꓥꓪ ꓥꓳ꓿ ꓠꓴ ꓔꓯ ꓫꓱꓹ ꓢꓴ ꓟ ꓥꓪ ꓥꓳ ꓢꓲ ꓒꓽꓳ꓿ ꓫꓸ ꓟꓳ ꓪ꓾ ꓥꓪ ꓠꓻ ꓓꓻ ꓡꓰꓳ꓿ ꓠꓻ ꓓꓻ ꓡꓰ ꓟ ꓡꓰ ꓟꓽ ꓞꓲ ꓦ ꓠꓻ ꓓꓻ ꓡꓰ ꓟ ꓝꓴꓲ ꓖꓽ ꓖꓶ ꓟꓶˍ ꓟ ꓠꓬ ꓕꓲ ꓞꓲꓼ ꓕꓲ ꓑ ꓢꓯꓼ ꓟꓬ ꓟꓶ ꓠꓹ ꓟ ꓗꓪ ꓛꓲ ꓣꓳ ꓐꓱ ꓙꓽ ꓖꓶ ꓔ ꓡꓳ꓿ ꓐꓯˍ ꓟ ꓕꓱ ꓟ ꓔꓯ ꓕꓽ ꓟꓲ ꓡꓰ ꓝꓲ ꓡꓯ꓿ ꓮ ꓡꓲ ꓐꓯ ꓡꓲ ꓘꓶꓽ ꓥ꓿ ꓬꓲ ꓪꓴꓸ ꓓꓵ ꓠꓬ ꓤ ꓟꓶ ꓤ ꓕꓱ ꓟ ꓫꓵꓽ ꓪꓴ ꓓꓽ ꓟ ꓬꓲ ꓐꓱ ꓙꓳˍ꓿ ꓠꓬꓲ ꓤ ꓟꓶ ꓤ ꓕꓱ ꓟ ꓐꓱ ꓬꓲ ꓗꓯ ꓘꓹ ꓬꓲ ꓚꓱꓹ ꓕꓲ ꓟ ꓡꓰ ꓟꓽ ꓙꓳˍ ꓬꓲ ꓖꓴ ꓪ꓿ ꓞꓳ ꓤ ꓮꓽ ꓙꓵ ꓔꓯ ꓓꓶ ꓞꓷꓹ ꓗꓷ ꓪ꓿ ꓤ ꓟꓶ ꓤ ꓕꓱ ꓕꓲ ꓣꓳ ꓟ ꓠꓬ ꓦ ꓕꓲ ꓒꓳꓹ ꓗꓪ ꓚꓳ ꓓꓶ ꓞꓷꓹ ꓗꓷ ꓟ ꓪꓽ ꓘꓴ ꓡꓰ ꓟꓽ ꓘꓴ ꓣꓳ ꓬꓲ ꓔꓯ ꓟꓽ ꓡ ꓝꓲ꓾ ꓮ ꓡꓲ ꓟ ꓡꓰ ꓕꓲ ꓒ ꓕꓲ ꓟꓽ ꓡ ꓝꓲ꓾ ꓬꓲ ꓤ ꓖꓴ ꓙꓳˍ ꓟꓽ ꓙꓳˍ ꓡꓰ ꓟꓽ ꓢꓷ꓾ ꓬꓲ ꓔꓯ ꓡꓰ ꓟꓽ ꓠꓵ꓿ ꓬꓲ ꓙꓳ ꓙꓳ ꓤ ꓠꓬꓲ ꓣꓳ ꓫꓵꓽ ꓤ ꓟꓶ ꓤ ꓕꓲ ꓣꓳ ꓥ ꓐꓷ꓾ ꓬꓲ ꓙꓳ ꓙꓳ ꓤ ꓗꓷ ꓡꓰ ꓣꓳ ꓫꓵꓽ ꓠꓴ ꓔꓯ ꓫꓱꓸ ꓡꓰ ꓟꓽ ꓢꓷ ꓕꓱ ꓟ ꓖꓶ꓿ ꓡꓲ ꓘꓶꓽ ꓕꓲ ꓘꓶꓽ ꓠꓬ ꓤ ꓟꓶ ꓤ ꓕꓱ ꓟ ꓬꓰ-ꓢꓴ ꓔꓯ ꓫꓱ ꓟꓶ ꓡꓰ ꓕꓯ ꓓꓻ ꓡꓰ ꓟ ꓡꓰ ꓟꓽ ꓞꓲ ꓬꓲ ꓔꓯ ꓫꓬꓹ ꓜꓶ ꓖꓶ ꓢꓲ ꓠꓲ ꓞꓳ ꓜꓴ ꓟꓲꓽ ꓙꓰ ꓗꓪ ꓕꓲ ꓣꓳ ꓟ ꓠꓽ ꓓꓻ ꓡꓰ ꓟ ꓥ꓿ ꓬꓲ ꓔꓯ ꓕꓱ ꓡꓱ ꓗꓳ ꓑꓳ ꓓꓰ ꓖꓴ ꓕꓽ ꓧꓪ ꓟꓽ ꓥ꓿ ꓕꓽ ꓓꓶ ꓞꓷꓹ ꓟꓽ ꓥ꓿ ꓪꓽ ꓘꓴ ꓬꓰ ꓡ ꓓ ꓡ ꓝꓲ ꓦꓲ ꓕꓴ ꓗꓪ ꓔꓲ ꓠꓹ ꓔ ꓖꓶ ꓗꓪ ꓔꓲ ꓝꓲ ꓮꓽ ꓙꓵ ꓬꓲ ꓠꓬ ꓕ ꓟ ꓓ ꓗꓪ ꓑꓮꓲ ꓡꓳ ꓓꓻ ꓡꓰꓳ ꓐꓯˍ ꓟ ꓕꓱ ꓟ ꓬꓲ ꓔꓯ ꓫꓬꓹ ꓜꓶ ꓖꓶ ꓗꓷꓳ꓿ ꓬꓰ-ꓢꓴ ꓠꓬ ꓣꓳ ꓔꓯ ꓫꓬꓹ ꓜꓶ ꓢꓴ ꓥꓳ꓿ ꓤ ꓟꓶ ꓤ ꓕꓱ ꓟ ꓔꓯ ꓫꓬꓹ ꓜꓶ ꓗꓷ ꓟ ꓡꓰ ꓐꓰ ꓠꓴ ꓐꓬꓱꓽ ꓥꓪ ꓐꓬꓱꓽ ꓶ ꓟꓲ ꓫꓬꓹ ꓜꓶ ꓢꓴ ꓥ ꓟ ꓔꓯ ꓕꓽ ꓟꓲ ꓡꓰ ꓞꓲ ꓡꓯ꓿ ꓣꓳ ꓠꓬ ꓬꓰ-ꓢꓴ ꓔꓯ ꓙꓵꓻ ꓟ ꓙꓵꓻ ꓠꓲ ꓗꓪ ꓐꓰ ꓪꓴꓸ ꓔꓴ ꓢꓲ ꓠꓲ ꓮ ꓕꓯ ꓥ ꓟꓲ ꓢꓲ ꓒꓽ ꓠꓯꓸꓼ ꓗꓪ ꓣꓳ ꓕꓶꓻ ꓕꓶꓻ ꓔꓬ ꓪ ꓠꓹ ꓟ ꓕꓽ ꓟꓲ ꓡꓰ ꓞꓲ ꓡꓯ ꓐꓰ ꓢꓯꓼ ꓖꓶ ꓠꓲꓹ ꓫꓵ ꓟ ꓕꓲ ꓗꓪ ꓛꓲ ꓥꓳ ꓥ꓿ ꓪ ꓕꓲ ꓘꓶꓽ ꓘꓴ ꓠꓲ ꓥ꓿ ꓐꓹ ꓐ ꓪꓴ-ꓢ ꓠꓴ ꓔꓯ ꓫꓸ ꓟꓳ꓿ ꓠꓬꓲꓸ ꓟꓲ ꓥꓪ ꓠꓴꓽ ꓠꓴ ꓐꓯ ꓘꓶ ꓑ ꓙꓽ ꓟꓶˍ ꓟ ꓐꓰ ꓕꓲ ꓡꓰ ꓕꓲ ꓟ ꓠꓬ ꓥꓪ ꓠꓴꓽ ꓓꓵꓽ ꓙ ꓚꓱꓹ ꓗꓪ ꓐꓯ ꓞꓳ ꓡꓰ ꓟ ꓙꓳˍ ꓠꓬ ꓟꓹ ꓐ ꓖꓶ ꓖꓶ ꓡꓯ꓿ ꓖꓳ ꓡꓱ ꓟꓲ ꓟꓸ ꓟꓲ ꓕꓱ ꓟ ꓔꓯ ꓔꓱꓹ ꓠꓬꓲ ꓠꓬ ꓠꓴ ꓠꓬ ꓞꓳ ꓤ ꓒꓵꓹ ꓘꓴꓽ ꓗꓪ ꓡ ꓢꓲ ꓠꓲ ꓞꓳ ꓤ ꓔꓳꓹ ꓜꓳꓽˍ ꓟ ꓫꓵꓽ ꓪꓴ ꓕꓱ ꓟ ꓔꓯ ꓡꓯꓼ ꓫꓵ ꓫꓬꓹ ꓔꓱꓹ ꓖꓶ꓾ ꓡꓯꓼ ꓫꓵ ꓫꓬꓹ ꓜꓶ ꓖꓶ꓾ ꓡꓯꓼ ꓫꓵ ꓑꓱꓺ ꓖꓶ꓾ ꓡꓯꓼ ꓫꓵ ꓡꓯꓼ ꓒꓯꓹ ꓖꓳ ꓔꓴ ꓖꓶ ꓬꓰˍ ꓟ ꓕꓱ ꓟ ꓟꓳꓻˍ ꓟ ꓘꓴꓽ ꓗꓪ ꓤ ꓟꓶ ꓤ ꓕꓱ ꓕꓲ ꓣꓳ ꓥ ꓟꓲ ꓬꓲ ꓙꓵꓻ ꓠꓲꓹ ꓡꓰ ꓬꓲ ꓔꓯ ꓚꓬꓴ ꓗꓴ ꓐꓯˍ ꓟ ꓠꓴ ꓠꓬ ꓪꓽ ꓠꓬꓲˍ ꓟ ꓢꓯꓼ ꓓꓳ ꓢꓴ꓾ ꓪꓴꓸ ꓡꓰ ꓟꓲ ꓠꓴ ꓔꓯ ꓪꓽ ꓠꓬꓲˍ ꓟ ꓠꓴ ꓢꓯꓼ ꓔꓯ ꓧꓪ ꓝꓸ ꓡ ꓟ ꓠꓬ ꓬꓲ ꓥ ꓟꓲ ꓓꓵꓽ ꓙ ꓞꓷꓹ ꓢꓲ ꓠꓲ ꓙꓵꓻ ꓠꓲ ꓗꓪ ꓐꓰ ꓠꓴ ꓔꓯ ꓡꓯꓼ ꓒꓯꓹ ꓫꓱꓹ ꓖꓶ ꓕꓯ ꓠꓬ ꓠꓴ ꓠꓬ ꓬꓲ ꓔꓯ ꓓꓽ ꓔꓳꓹ ꓖꓶˍ ꓡꓳ꓿ ꓐꓹ ꓐ ꓠꓬꓲꓸ ꓟꓲ ꓥꓪ ꓠꓴꓽ ꓥ ꓟꓲ ꓕꓱ ꓟ ꓔꓯ ꓕꓽ ꓟꓲ ꓡꓰ ꓝꓲ꓾ ꓥꓪ ꓠꓴꓽ ꓕꓲ ꓣꓳ ꓡꓰ ꓕꓲ ꓣꓳ ꓮꓸ ꓫꓵ ꓟꓵꓽ ꓗꓪ ꓔꓬ ꓥ ꓟꓲ ꓮ ꓡꓲ ꓕꓲ ꓔꓳꓸ ꓗꓪ ꓔꓬ ꓥ ꓟꓲ ꓟꓽ ꓟꓲ ꓡꓰ ꓡꓰ ꓠꓴ ꓔꓯ ꓙꓻ ꓡꓯꓽ ꓘꓳ ꓝꓸ ꓡꓯꓽ ꓘꓳ ꓐ ꓡ ꓠꓹ ꓟ ꓐꓱ ꓠꓲꓹ ꓟ ꓟꓽ ꓙꓬ ꓡꓰ ꓧꓪꓽ ꓗꓳ ꓓꓱ ꓕꓱ ꓟ ꓔꓯ ꓐꓬ ꓡꓰ ꓝꓲˍ ꓟ ꓮꓽ ꓟ ꓟꓲ ꓟꓽ ꓬꓰ ꓠꓹ ꓟ ꓐꓱ ꓪꓴꓽ ꓐꓹ ꓐꓽꓳ꓿ ꓕꓲ ꓣꓳ ꓡꓰ ꓕꓲ ꓣꓳ ꓠꓯꓸꓼ ꓗꓪ ꓠꓴ ꓢꓲꓽ ꓫꓬ ꓟ ꓦ ꓡꓰ ꓠꓲꓹ ꓟ ꓗꓴꓸ ꓖꓶ ꓓꓴ ꓬꓰ ꓡꓯ꓾ ꓚꓬꓴ ꓙ ꓖꓶ ꓓꓴ ꓬꓰ ꓡꓯ ꓐꓰ ꓶꓼ ꓓꓰ ꓪꓽ ꓘꓴˍ ꓟ ꓬꓰ-ꓢꓴ ꓟꓬꓱ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿